ꓮꓽ ꓙꓵ ꓢꓴ ꓧꓪ ꓧꓪ꓿ ꓠꓲꓹ ꓟꓲ ꓥ ꓟꓲ ꓮ ꓡꓲ ꓟ ꓠꓲ ꓚꓰꓼ ꓔꓳꓸ ꓫꓵꓽ ꓕꓲ ꓠꓬꓲ ꓜꓱꓽ ꓪ ꓥ ꓟꓽ ꓢꓷ꓾ ꓮꓽ ꓘꓶꓸ ꓙꓵꓹ ꓫꓵꓽ ꓕꓲ ꓠꓬꓲ ꓔꓲ ꓥꓳ ꓐꓰ ꓥ ꓠꓯ ꓕꓱ ꓡꓰ ꓦ ꓡꓱ ꓐꓳ ꓠꓬꓹ ꓥꓳ꓿ ꓪꓴ-ꓢ ꓐꓯ ꓘꓶꓽ ꓗꓪ ꓐꓰ ꓐꓯˍ ꓟ ꓠꓬ ꓟꓳꓸ ꓕꓱ ꓕꓲ ꓠꓬꓲ ꓠꓯꓸꓼ ꓗꓪ ꓣꓳ ꓗꓹ ꓛꓲ ꓓꓴ ꓬꓲ ꓡꓯ꓿ ꓢꓲ ꓒꓽ ꓡꓰ ꓚꓰꓼ ꓔ ꓟ ꓕꓲ ꓠꓬꓲ ꓔꓯ ꓘꓳ ꓣꓴ ꓡꓯ ꓙꓳ꓿ ꓟꓽ ꓞꓲ ꓙꓵꓹ ꓕꓱ ꓕꓲ ꓟ ꓟ ꓗꓪ ꓥ ꓟꓲ ꓣꓳ ꓕꓱ ꓡꓱ ꓜꓲ ꓡꓯꓽ ꓘꓳ ꓓꓴ ꓟ ꓪꓴ-ꓢ ꓐꓯ ꓘꓶꓽ ꓗꓪ ꓐꓰ ꓬꓲꓼ ꓠꓬꓲꓸ ꓖꓶ ꓡꓯꓽ ꓘꓳ ꓥꓳ꓿ ꓗꓴ ꓡꓯ ꓟꓲ ꓪꓴ-ꓢ ꓡꓰ ꓮꓽ ꓣꓳ ꓔꓯ ꓪꓴꓸ ꓠꓶꓸ ꓥ ꓟꓲ ꓚꓰꓼ ꓔ ꓐꓷ ꓡꓰ꓿ ꓪꓴꓸ ꓠꓬꓲ ꓪꓴꓸ ꓠꓶꓸ ꓟ ꓗꓹ ꓔꓯ ꓤ ꓜꓱꓽ ꓓꓴ ꓬꓰ ꓡꓯ ꓐꓰ ꓥꓪ ꓕꓱ ꓡꓱ ꓢꓯꓼ ꓖꓶ ꓠꓲꓹ ꓫꓵˍ꓿ ꓓꓳ ꓙꓰ ꯊꓳ ꓶ 20 ꓕꓱ 4 ꓝꓲꓸ 5 ꓝꓲꓸ ꓗꓪ ꓐꓯˍ ꓟ ꓔꓯ ꓕꓲ ꓘꓶꓽ ꓤ ꓓꓵꓽ ꓙꓽ ꓓꓴ ꓬꓰ ꓡꓯ꓿ ꓓꓳ ꓙꓰ ꯊꓳ ꓶ 20 ꓕꓱ 4 ꓝꓲꓸ 5 ꓝꓲꓸ꓿ ꓠꓴ ꓚꓲ ꓛꓬ ꓐꓱ ꓶ ꓮꓸ ꓫꓵ ꓢꓲ ꓐꓬꓱꓽˍ ꓟꓲ ꓜꓰꓻ ꓟꓽ ꓓ꓿ ꓕꓱ ꓟ ꓪꓴ-ꓢ ꓠꓲ ꓐꓯ ꓔꓳ ꓫꓵꓽ꓾ ꓪꓴ-ꓢ ꓠꓲ ꓬꓲ-ꓢꓷ-ꓡꓰ ꓡ ꓞꓳ ꓐꓴ ꓔꓯ ꓙꓵꓽ ꓗ ꓞꓲ ꓚꓳꓽ ꓐꓯˍ ꓟ ꓣꓳ ꓮ ꓔꓯ ꓟꓲ ꓑ ꓙꓽ ꓝꓳˍ ꓥꓳ ꓥ꓿ ꓖꓳ ꓕꓯ ꓓꓳ ꓙꓰ ꯊꓳ ꓶ ꓗꓪ ꓖꓳ ꓡꓱ ꓐꓳ ꓢꓲ ꓠꓬꓲ ꓟꓳ-ꓫꓲ ꓔꓯ ꓥ ꓟꓲ ꓖ ꓒꓬꓸ ꓠꓬꓲꓽ ꓒꓬꓸ ꓗꓪ ꓖꓳ ꓡꓱ ꓘꓶꓻ ꓔ ꓐꓷ꓿ ꓠꓴ ꓚꓲ ꓛꓬ ꓐꓱ ꓶ ꓮꓸ ꓫꓵ ꓢꓲ ꓐꓬꓱꓽ ꓜꓰꓻ ꓟꓽ ꓓ꓿ ꓟꓴꓽ ꓗꓪ ꓕꓯꓽ ꓢꓲ ꓗꓪ ꓥ ꓠꓬ ꓟꓴꓽ ꓗꓪ ꓠꓯꓸ ꓘꓪ ꓥ ꓠꓬ ꓟꓲ ꓠꓯ ꓠꓯꓸ ꓘꓪ ꓥ ꓠꓬ ꓬꓲꓻ ꓙꓬ ꓠꓯꓸ ꓗꓪ ꓙꓳˍ ꓟ ꓬꓲ ꓶꓻ ꓒꓬꓱꓽ ꓬꓲ ꓛꓱꓽ ꓡꓰ ꓐꓰ ꓮꓸ ꓫꓵ ꓐꓬꓱꓽˍ ꓟꓲ ꓫꓬꓹ ꓟꓽ ꓓ꓿ ꓪꓴ-ꓢ ꓒꓬꓱꓽ ꓠꓬ ꓪꓴ-ꓢ ꓒꓬꓱꓽ꓾ ꓠꓴ ꓥ ꓒꓬꓱꓽ ꓟ ꓔꓯ ꓮꓽ ꓔꓳ ꓔꓳ ꓜꓰꓻ ꓢꓲ ꓠꓬꓲ ꓕꓱ ꓟ ꓪꓴ-ꓢ ꓥꓳ ꓐꓯ ꓟꓽ ꓓ ꓐꓱ ꓫꓵꓽ꓿ ꓠꓴ ꓪꓽ ꓠꓬ ꓖꓳ ꓡꓱ ꓫꓵꓽ ꓢꓲ ꓐꓬꓱꓽ ꓟꓲꓽ ꓙꓬ ꓗꓪ ꓟꓳꓼ ꓡꓰ ꓟꓽ ꓓ꓿ ꓪꓴꓸ ꓓꓵ ꓖꓶ ꓕꓽ ꓕꓱꓼ ꓐꓱ ꓫꓵꓽ꓿ ꓣꓱꓽˍ ꓟꓲ ꓣꓱꓽ ꓙ ꓟꓽ ꓓ꓿ ꓮ ꓡꓲꓳ ꓐꓯ ꓠꓬ ꓬꓰ ꓧꓳ ꓧꓪ ꓠꓴ ꓪꓽ ꓪꓴ-ꓢ ꓥꓪ ꓠꓽ ꓟꓬ ꓔꓳꓹˍ ꓟ ꓪꓴ-ꓢ ꓥ ꓡꓳ꓿ ꓮꓽ ꓒꓬꓹ ꓮ ꓑ ꓟꓽ ꓙꓲ ꓟꓽ ꓜꓳꓽ ꓟ ꓠꓬ ꓥꓪ ꓔꓯ ꓠꓲꓹ ꓜꓳ ꓢꓴ ꓤ ꓠꓱ ꓐꓴ ꓔꓯ ꓬꓯꓼ ꓡ ꓝꓲ ꓢꓲ ꓠꓲ ꓬꓲ ꓪꓽ ꓢ ꓡꓲ ꓜꓶꓻ ꓗꓪ ꓛꓲˍ ꓟꓲ ꓟꓸ ꓙꓽˍ ꓥꓳ꓿ ꓟꓸ ꓙꓽˍ ꓥꓳ ꓐꓱ ꓫꓵꓽ ꓮꓽ ꓟꓯꓹ ꓘꓶꓽ ꓠꓽ ꓟꓽ ꓙꓳˍ ꓚꓬꓼ ꓟ ꓠꓴ ꓛ ꓡꓰ ꓕꓽ ꓕꓱ ꓕꓲ ꓘꓶꓽ ꓟ ꓠꓽ ꓢ ꓜꓶꓻ ꓡꓲ ꓜꓶꓻ ꓗꓪ ꓛꓲ ꓥꓳ ꓟꓸ ꓙꓽˍ ꓥꓳ ꓙꓳ꓿ ꓪꓽ ꓕꓲ ꓟ ꓘꓴ ꓢꓲ ꓡꓯ꓿ ꓟꓳꓻ ꓡꓳ ꓬꓲ ꓟ ꓪꓴ-ꓢ ꓫꓸ ꓟꓳ꓿ ꓮ ꓕꓯ ꓟꓲ ꓠꓴ ꓟꓵ ꓕꓯ ꓗꓪ ꓥ ꓠꓴ ꓠꓽ ꓠꓲ ꓪꓴ-ꓢ ꓠꓽ ꓠꓵ ꓠꓲꓹ ꓥꓳ꓿ ꓮꓸ ꓫꓵ ꓖꓶ ꓬꓲ ꓓꓻ ꓮꓸ ꓫꓵ ꓖꓶ ꓪꓴ-ꓢ ꓠꓽ ꓫꓱꓸ ꓤ ꓠꓲꓹ ꓙꓳ ꓢꓴ ꓥꓳ ꓕꓱ ꓡꓱ ꓐꓯˍ꓿ ꓖꓳ ꓡꓱˍ ꓟꓲ ꓐꓹ ꓐꓽꓳ ꓟꓴꓽ ꓗꓪ ꓟꓲ ꓠꓯ ꓚꓰꓼˍ ꓕꓯ ꓦ ꓐ ꓔꓯ ꓥ ꓟꓲ ꓟꓲꓽ ꓟꓲ ꓔꓯ ꓥ ꓟꓲ ꓟꓲ ꓠꓯ ꓔꓯ ꓥ ꓟꓲ ꓝꓮꓲ ꓟꓲ ꓠꓯ ꓗꓪ ꓙꓳ ꓫꓵꓽ ꓮꓽ ꓙꓵ ꓔꓯ ꓥ ꓟꓲ ꓬꓲ ꓡꓲꓽ ꓬꓲ ꓒꓲꓽ ꓬꓲ ꓚꓱꓹ ꓕꓱ ꓡꓱ ꓠꓴ ꓝꓲꓽ ꓔ ꓢꓲ ꓠꓬꓲ ꓬꓲ ꓔꓴ ꓘꓳꓼ ꓡꓳꓼ ꓥ ꓟꓲ ꓟꓽ ꓐꓬ ꓡꓰ ꓡꓰ ꓕꓱ ꓡꓱ ꓚꓳ ꓔꓬ ꓢꓰꓽ ꓡꓳ꓾ ꓢꓯꓸ ꓔꓬ ꓢꓰꓽ ꓡꓳ꓿ ꓠꓴ ꓠꓵꓻ ꓠꓲꓹ ꓓꓽ ꓟ ꓬꓲ ꓢꓲ ꓒꓽ ꓥꓳ꓿ ꓖꓳ ꓡꓱˍ ꓟꓲ ꓠꓴ ꓙꓵꓽ ꓗ ꓥ ꓟꓲ ꓙꓳˍ ꓐꓷ ꓐꓰ ꓥꓪ ꓠꓴꓽ ꓡꓯꓼ ꓫꓵ ꓧꓪꓸ ꓛꓲ ꓓꓴ ꓙꓳˍ ꓡꓳ꓿ ꓓꓻˍ ꓟ ꓟꓲ ꓙꓳˍ꓾ ꓟꓽ ꓓꓻˍ ꓟ ꓟꓲ ꓙꓳˍ꓿ ꓟꓽ ꓞꓲ ꓥꓪ ꓠꓴꓽ ꓔꓯ ꓟꓲ ꓠꓯ ꓞꓳ ꓤ ꓔꓯ ꓠꓽ ꓠꓲ ꓠꓴ ꓒꓬꓱꓽ ꓔꓯ ꓛꓳ ꓢꓲ ꓠꓴ ꓫꓱꓹ ꓔꓯ ꓔꓲ ꓔꓲ ꓤ ꓧꓪꓸ ꓛꓲ ꓗꓪ ꓟ ꓠꓲꓹ ꓟ ꓖꓶ ꓡ ꓢꓲ ꓠꓬꓲ ꓥꓪ ꓠꓴꓽ ꓔꓯ ꓙꓵꓽ ꓪ ꓥ ꓟꓲ ꓖꓶ ꓔ ꓐꓷ꓿ ꓢꓲ ꓢꓲ ꓠꓬꓲ ꓬꓰ ꓥꓳ ꓐꓯˍ ꓟ ꓙꓵꓽ ꓪ ꓟꓲ ꓙꓳˍ꓿ ꓥ ꓪꓴ-ꓢ ꓔꓯ ꓔꓳꓹ ꓗꓹ ꓪꓳ ꓟꓽ ꓛꓳ ꓐꓯˍ ꓟ ꓥ ꓟꓲ ꓠꓲꓹ ꓟ ꓪꓴ-ꓢ ꓠꓴ ꓖꓶ ꓔ ꓐꓷ꓿ ꓬꓲ ꓟꓶˍ ꓠꓽ ꓐꓹ ꓐꓽꓳ ꓥꓪ ꓠꓴꓽ ꓔꓯ ꓔꓲ ꓬꓯꓼ ꓡ ꓥꓳ꓿ ꓪꓴ-ꓢ ꓠꓴ ꓐꓯ ꓔ ꓟ ꓙꓳˍ ꓐꓷ꓿ ꓟꓽ ꓛꓳ ꓢꓴ ꓐꓴ ꓔꓯ ꓠꓽ ꓟꓸ ꓙꓽ ꓥꓳ ꓕꓱ ꓡꓱ ꓐꓯˍ꓿ ꓠꓲꓹ ꓟꓲ ꓐꓹ ꓐꓽꓳ ꓠꓴ ꓐꓯ ꓘꓶꓽ ꓗꓪ ꓐꓯ ꓔ ꓟ ꓥ ꓠꓴꓽ ꓬꓲꓼ ꓠꓬꓲꓸ ꓶ ꓡꓯꓽ ꓘꓳˍ ꓟ ꓬꓲ ꓙꓵꓹ ꓕꓱ ꓡꓱ ꓘꓳ ꓣꓴ ꓟꓶˍ ꓠꓬꓲ ꓮꓽ ꓘꓶꓻ ꓫꓸ ꓟꓳ꓿ ꓠꓲꓹ ꓟ ꓔꓯ ꓧꓪꓸ ꓛꓲ ꓗꓴꓸ ꓝꓲ ꓐꓰ ꓬꓰ-ꓢꓴ ꓟꓲ ꓗꓪ ꓐꓰ ꓡꓲꓽˍ ꓥꓳ ꓕꓱ ꓡꓱ ꓒꓬꓱꓼ ꓡ ꓝꓲ꓿ ꓪꓴ-ꓢ ꓠꓲ ꓐꓯ ꓔ ꓟ ꓟꓯꓹ ꓫꓵꓽ ꓙꓳˍ꓾ ꓙꓵꓽ ꓗ ꓟꓯꓹ ꓟ ꓙꓳˍ꓿ ꓖꓳ ꓕꓲ ꓠꓬꓲ ꓖꓶ ꓠꓱꓸ ꓐꓯꓼ ꓦ ꓡꓱ ꓚꓱꓹ ꓗꓪ ꓦ ꓡꓱ ꓢꓴ ꓕꓲ ꓣꓳ ꓔꓯ ꓕꓱ ꓡꓯꓽ ꓘꓳ ꓕꓽ ꓬꓲ ꓪꓽ ꓔꓯ ꓛꓳꓼ ꓦ ꓮ ꓠꓬ ꓚꓱꓹ ꓥ ꓢꓴ ꓙꓳˍ ꓙꓳ ꓬꓲ ꓙꓵꓽ ꓗ ꓤ꓿ ꓖꓳ ꓢꓲ ꓕꓲ ꓟ ꓗꓪ ꓐꓯ ꓬꓲ ꓕꓳꓼ ꓥꓪꓽ ꓕꓳꓼ ꓕꓱ ꓡꓱ ꓙꓳˍ ꓢꓴ ꓗꓪ ꓕꓲ ꓟ ꓡꓰ ꓕꓲ ꓟ ꓕꓱ ꓡꓱ ꓙꓳˍ ꓙꓳ꓿ ꓥ ꓕꓽ ꓠꓴ ꓪꓽ ꓔꓯ ꓡꓯꓸ ꓫꓵꓽ ꓙꓳˍ ꓐꓯ ꓕꓽ ꓥ ꓠꓴ ꓔꓯ 10 ꓟ ꓙꓳˍ ꓐꓯ ꓖꓳ꓿ ꓡꓯꓼ ꓠꓬꓲ 10 ꓠꓬꓲ ꓟ ꓗꓪ ꓕꓲ ꓫꓵꓽ ꓕꓲ ꓟ ꓟ ꓡꓰ ꓠꓽ ꓖꓴ ꓟꓽ ꓓ ꓐꓷˍ꓿ ꓠꓴ ꓪꓽ ꓔꓯ ꓛꓳꓼ ꓦ ꓟ ꓡꓰ ꓢꓲ ꓠꓬꓲ ꓠꓹ ꓤ ꓥ ꓐꓯ ꓕꓽ ꓮꓽ ꓙꓵ ꓔꓯ ꓟꓽ ꓓ꓿ ꓕꓲ ꓟ ꓠꓬꓲ ꓟ ꓔꓯ ꓪꓴꓸ ꓡꓰ ꓢꓲ ꓢꓲ ꓪꓴꓸ ꓟ ꓔꓯ ꓛꓳꓸ ꓕꓽ ꓓꓻꓳ ꓐꓯ ꓠꓲꓹ ꓐꓯ ꓫꓵ꓿ ꓪꓴ-ꓢ ꓠꓲ ꓪꓴꓸ ꓡꓰ ꓟꓽ ꓐꓯ ꓔ꓿ ꓓꓻ ꓐꓯ ꓓꓴ ꓟ ꓠꓬ ꓓꓻ꓾ ꓟꓽ ꓓ ꓐꓯ ꓟ ꓠꓬ ꓕꓲ ꓟꓽ ꓓ ꓔꓶ ꓕꓱ ꓡꓱ ꓐꓯ ꓐꓷ꓿ ꓖꓳ ꓡꓱ ꓟꓲ ꓣꓳ ꓟꓲ ꓠꓯ ꓗꓪ ꓔꓬ ꓕꓯ ꓠꓱꓸ ꓐꓯꓼ ꓞꓳ ꓫꓵꓽ ꓐꓰ ꓠꓱꓸ ꓐꓯꓼ ꓦ ꓡꓱ ꓚꓱꓹ ꓘꓴꓽ ꓗꓪ ꓣꓳ ꓡꓯꓼ ꓫꓵ ꓙ ꓡꓯꓽ ꓘꓳ ꓟ ꓗꓪ ꓠꓴ ꓪꓽ ꓔꓯ ꓮ ꓡꓲ ꓔ ꓢꓷ ꓔꓯ ꓥꓳ ꓕꓲ ꓟ ꓐꓯ ꓠꓲ ꓥ꓿ ꓮ ꓟꓲ ꓫꓵ ꓟꓲ ꓙꓳ ꓢꓯꓸ ꓕꓳ ꓗꓪ ꓚꓳ ꓓꓳ ꓡ ꓕꓽ ꓒ ꓓꓳ ꓡ ꓟ ꓕꓱ ꓟꓳ ꓓꓳ ꓠꓽ ꓔꓶꓸ ꓟ ꓗꓪ ꓟꓳꓻ ꓠꓽ ꓟꓽ ꓟꓳꓻ ꓗꓷ ꓬꓰ ꓢꓲ ꓡꓲ ꓐꓱ ꓥ ꓪꓴꓸ ꓡꓰ ꓞꓲ ꓠꓬ ꓠꓴ ꓔꓯ ꓡꓰ ꓗꓷ ꓞꓳ ꓬꓲ ꓒ ꓬꓲ ꓒ ꓦꓯꓸ ꓕꓲ ꓗꓪ ꓛꓳ ꓐꓯ ꓖꓳ ꓢꓲ ꓕꓴꓽ ꓕꓴꓽ ꓩꓴ ꓗꓹ ꓠꓬꓲ ꓐꓷˍ꓿ ꓬꓳ-ꓠ ꓕꓽ ꓟꓶ ꓕꓽ ꓬꓰ-ꓢꓴ ꓡꓰ ꓬꓲ ꓛꓵꓼ ꓢꓴ ꓟꓽ ꓥ ꓕꓽ ꓪꓴꓸ ꓟ ꓬꓲ ꓘꓴꓽ ꓗꓪ ꓟꓽ ꓠꓬꓹ ꓕꓽ ꓮ ꓔꓲꓸ ꓞꓲꓽ ꓠꓵ ꓡ ꓖꓶ ꓔ ꓛꓲ ꓢꓷꓸ ꓡꓳ ꓫꓵꓽ꓿ ꓧꓶꓸ ꓕꓯ ꓥꓪ ꓧꓪꓽ ꓒꓴ ꓟꓵꓽ ꓗꓪ ꓡꓳꓽ ꓟꓲꓽ ꓟꓵꓽ ꓗꓪ ꓚꓴꓸ ꓓꓳ ꓬꓰ ꓢꓲ ꓠꓬꓲ ꓧꓪꓽ ꓒꓴ ꓟꓵꓽ ꓠꓬꓲꓽ ꓢ ꓘꓳꓼ ꓟꓲꓽ ꓬꓰ ꓢꓲ ꓖꓳ ꓡꓱ ꓬꓰ ꓔꓬ ꓕꓯ ꓗ-ꓑ-ꓠꓲ ꓕꓲ ꓟ ꓗꓪ ꓥꓪ ꓖꓳ ꓡꓱ ꓟꓲꓽ ꓬꓰ ꓢꓴ ꓕꓲ ꓟ ꓥ꓿ ꓖꓳ ꓟ ꓠꓯꓸ ꓗꓪ ꓠꓽ ꓠꓲ ꓮ ꓡꓲ ꓫꓵꓽ ꓥ ꓟꓽ ꓢꓲ ꓬꓲ ꓗꓳꓹ ꓘꓴꓽ ꓗꓪ ꓟꓴꓽ ꓘꓴꓽ ꓟ ꓖꓳ ꓕꓲ ꓞꓲꓼ ꓗꓪ 1972 ꓘꓳꓼ 73 ꓘꓳꓼ ꓗꓪ ꓥ ꓕꓯ ꓦꓲ ꓘꓴꓽ ꓖꓶ ꓟꓴꓽ ꓘꓴꓽ ꓘꓶꓸ ꓛꓲ ꓣꓳ ꓫꓵꓽ ꓮ ꓟꓶ ꓠꓯꓼ ꓪꓴꓸ ꓡꓰ ꓬꓰ ꓟꓽ ꓓ꓿ ꓖꓳ ꓕꓲ ꓘꓴꓽ ꓖꓰ ꓕꓽ ꓠꓲ ꓕꓱ ꓡꓱ ꓛꓳꓽ ꓖꓶ ꓠꓲ ꓖꓳ ꓢꓲ ꓕꓲ ꓛꓱꓼ ꓮꓽ ꓡ ꓡ ꓟꓽ ꓟꓳꓻ ꓠ ꓛꓲ ꓛꓲ ꓣꓳ ꓫꓵꓽ ꓔꓯ ꓐꓯˍ ꓟ ꓮ ꓠꓬꓲ ꓕꓲ ꓛꓲ ꓣꓳ ꓫꓵꓽ ꓥ ꓟꓽ ꓢꓲ ꓖꓳ ꓕꓲ ꓜꓴꓻ ꓟ ꓥ ꓠꓯꓼ ꓪꓴꓸ ꓗꓪ ꓖꓰ ꓢꓲ ꓪꓽ ꓠꓲ ꓮꓽ ꓗꓽ ꓢ ꓬꓰ ꓓꓽ ꓟ ꓔꓯ ꓬꓲ ꓙꓱꓽ ꓗꓯ-ꓟ-ꓣ ꓓꓽ ꓟ ꓗꓪ ꓚꓳ ꓕꓱ ꓡꓱ ꓓꓱꓽ ꓢꓲ ꓙꓳ ꓗ-ꓑ-ꓠꓲ ꓗꓪ ꓔꓯ ꓩꓲ-ꓡꓲ-ꓟ ꓞꓲꓽ ꓦꓯꓸ ꓐꓯ ꓔꓯ ꓡꓲ ꓡ ꓪꓴꓸ ꓫꓵꓽ ꓟꓲꓽ ꓬꓰ ꓠꓬꓲ ꓪꓴꓸ ꓫꓵꓽ ꓦꓲ ꓘꓴꓻ ꓛꓲ ꓕꓽ ꓠꓽ ꓠꓲ ꓛꓳꓽ ꓒꓯꓹ ꓐꓴ ꓥ ꓔꓱꓹ ꓥ ꓡꓰ ꓐꓯ ꓞꓲꓽ ꓟ ꓞꓲꓽ ꓠꓱ ꓕꓽ ꓠꓽ ꓬꓰ ꓐꓵ ꓥ ꓔ ꓟ ꓪꓴꓸ ꓗꓪ ꓦ ꓑ ꓢ ꓟ ꓬꓰ ꓕꓽ ꓠꓽ ꓬꓰ ꓐꓵ ꓟ ꓟꓽ ꓞꓲ ꓠꓱ ꓣꓳ ꓐꓳ꓿ ꓮ ꓡꓲ ꓗꓷ ꓥ ꓟꓽ ꓢꓷ ꓔꓯ ꓣꓳ ꓥ ꓔꓯ ꓪꓴꓸ ꓡꓰ ꓗꓷ ꓝꓳ ꓫꓬ ꓠꓯ ꓪ ꓕꓽ ꓗꓪ ꓛꓳ ꓥ ꓕꓲ ꓟ ꓧꓪ ꓛꓲ ꓡ ꓠꓯ ꓣꓳ ꓖꓶ ꓟꓽ ꓬꓰ ꓟꓴ ꓐꓯ ꓠꓲ ꓟꓽ ꓜꓳꓽ ꓟꓽ ꓜꓳꓽ ꓔ ꓓꓴ ꓟ ꓗꓷ ꓔꓯꓹ ꓔꓯꓹ ꓬꓰ ꓠꓹ ꓐꓷ ꓝꓳ ꓬꓰ ꓠꓹ ꓐꓷ ꓪꓴꓸ ꓡꓰ ꓔꓳ ꓫꓵꓽ ꓣꓳ ꓛꓳꓽ ꓒꓯꓹ ꓕꓲ ꓣꓳ ꓣꓳ ꓟ ꓖꓶ ꓮꓽ ꓘꓶꓸ ꓙꓲ ꓠ ꓫꓸ ꓪ ꓕꓱ ꓮ ꓐꓯ ꓟꓽ ꓫꓬ ꓥꓳ ꓕꓲ ꓘꓶꓽ ꓘꓶꓽ ꓓꓳ ꓡ ꓪ꓿ ꓮ ꓐꓯ ꓮꓽ ꓘꓶꓸ ꓟꓽ ꓙꓲ ꓫꓵꓽ ꓖꓶ ꓓꓳ ꓡ ꓪ꓿ ꓬꓲ ꓪꓴꓸ ꓕꓲ ꓧꓪꓸ ꓑ ꓙꓽ ꓕꓽ ꓮ ꓡꓲ ꓔ ꓪꓴꓸ ꓕꓽ ꓐꓯ ꓟ ꓕꓲ ꓝꓲꓸ ꓡꓳ ꓕꓽ ꓐꓯ ꓓꓴ ꓟ ꓡꓰ ꓟꓽ ꓚ ꓪ ꓪ ꓡꓰ ꓗꓳꓸ ꓬꓰ ꓚꓬ ꓟ ꓟꓽ ꓔ ꓢꓲ ꓔꓯꓹ ꓬꓰ ꓐꓱ ꓫꓵꓽ ꓡꓳ ꓟꓲ ꓟꓯꓼ ꓛꓳ ꓒ ꓓꓳ ꓡ ꓟ ꓕꓱ 1972 ꓘꓳꓼ 7 ꓦ ꓟ ꓔꓯ ꓥꓳ꓿ ꓬꓰ ꓖꓪ ꓙꓱ ꓦꓲ ꓟ ꓬꓲ ꓪꓽ ꓠꓲ ꓪꓴꓸ ꓡꓰ ꓗꓷ ꓩꓴ ꓡ ꓢꓴ ꓠꓬꓲ ꓪ ꓐꓯ ꓗꓹ ꓗꓪ ꓛꓲ ꓕꓽ ꓡꓳ ꓒꓱ ꓛꓳ ꓥ ꓔꓯ ꓬꓲ ꓪꓴꓸ ꓠꓬꓲꓽ ꓫꓵꓽ ꓮꓽ ꓘꓶꓸ ꓘꓶꓻ ꓡꓶꓽ ꓫꓵꓽ ꓙꓳ ꓟꓽ ꓝꓳ ꓬꓲ ꓟ ꓑꓶꓸ ꓓꓴ ꓬꓲ ꓪꓴꓸ ꓕꓲ ꓫꓵꓽ ꓞꓳ ꓑ ꓤ ꓪꓴꓸ ꓞꓱꓻ ꓟ ꓕꓲ ꓫꓵꓽ ꓥ ꓐꓯ ꓪꓴꓸ ꓞꓱꓻ ꓟ ꓔꓯ ꓐꓱ ꓫꓵꓽ ꓠꓽ ꓟꓽ ꓥ ꓢꓲ ꓟꓽ ꓝꓳ ꓬꓲ ꓕꓽ ꓘꓶꓸ ꓠꓽ ꓫꓸ ꓔ ꓐꓱ ꓫꓵꓽ꓿ ꓕꓱ ꓡꓱ ꓖꓰ ꓠꓬ ꓕꓽ ꓤ ꓟꓶ ꓤ ꓥ ꓟꓲ ꓢꓲ ꓞꓳ ꓑ ꓤ ꓥ ꓟꓲ ꓢꓲ ꓕ ꓒꓳꓹ ꓒꓳꓹ ꓡ ꓐꓯ ꓐꓯ ꓠꓲꓹ ꓢꓯꓼ ꓟ ꓙꓰ ꓙꓰ ꓟꓶ ꓔ ꓢꓲ ꓳ ꓐꓱ ꓫꓵ꓿ ꓳ ꓘꓰ ꓟꓽ ꓚꓳ ꓬꓲ ꓗꓸ ꓠꓯꓸ ꓕꓲ ꓠꓬꓲ ꓘꓳꓼ ꓕꓽ ꓠꓬꓲ ꓢꓲ ꓟꓽ ꓟꓳꓻ ꓡꓰ ꓟꓽ ꓟꓳꓻ ꓠꓴ ꓕꓱ ꓡꓱ ꓟꓽ ꓔꓯ ꓠꓬꓲ ꓫꓵꓻ ꓕꓲ ꓫꓵꓽ ꓥ ꓕꓯ ꓘꓶꓸ ꓘꓶꓻ ꓡꓶꓽ ꓠꓴ ꓟ ꓪꓴꓸ ꓟ ꓠꓽ ꓡꓰ ꓚꓳ ꓬꓲ ꓟꓽ ꓠ ꓙꓳ ꓟꓵꓽ ꓢ ꓟꓵꓽ ꓗꓪ ꓮ ꓡꓲ ꓔ ꓠꓲ ꓤ ꓟꓶ ꓤ ꓪꓴ ꓕꓴ ꓬꓯꓼ ꓗꓪ ꓟ ꓕꓲ ꓔꓴ ꓖꓪ ꓙꓳ ꓐꓯ ꓥꓳ ꓡꓰ ꓪꓴꓸ ꓡꓰ ꓔꓳ ꓫꓵꓽ ꓒ ꓛꓲ ꓡ ꓕꓽ ꓠꓯ ꓛꓳꓽ ꓬꓲ ꓛꓳꓽ ꓟꓽ ꓑꓶꓸ ꓔ ꓟ ꓟꓽ ꓗꓶꓸ ꓗꓶꓸ ꓕꓱ ꓡꓱ ꓐꓱ ꓫꓵꓽ ꓥꓳ ꓥ꓿ ꓕꓲ ꓘꓳꓼ ꓠꓬꓲ ꓘꓳꓼ ꓠꓬꓲ ꓕꓽ ꓐꓯ ꓞꓲꓼ ꓮ ꓡꓲ ꓖꓪ ꓡꓰ ꓟꓽ ꓢꓷ ꓣꓳ ꓪꓴꓸ ꓡꓰ ꓟꓽ ꓛꓳꓽ ꓚꓬꓹ ꓦꓲ ꓟ ꓑꓶꓸ ꓓꓴ ꓠꓴ ꓪꓽ ꓔꓯ ꓡꓰ ꓔ ꓢꓯꓼ ꓟꓽ ꓔ ꓢꓯꓼ ꓜꓽ ꓜꓽ ꓖꓶ ꓠꓲ ꓡ ꓜꓶꓽ ꓟꓽ ꓐꓹ ꓓꓴ ꓟꓽ ꓜꓽ ꓠꓬꓲ ꓪꓴꓸ ꓟ ꓜꓽ ꓫꓱꓹ ꓚꓬꓹ ꓬꓲ ꓪꓽ ꓕꓲ ꓜꓽ ꓜꓽ ꓕꓲ ꓗ ꓐꓲ ꓜꓽ ꓡ ꓜꓶꓽ ꓐꓹ ꓓꓴ ꓟꓽ ꓜꓽ ꓕꓽ ꓠꓽ ꓮ ꓠꓯ ꓐꓹ ꓟꓽ ꓐꓱ ꓫꓵ ꓕꓲ ꓝꓲꓸ ꓜꓽ ꓕꓽ ꓐꓹ ꓡꓰ ꓟꓽ ꓔ ꓡꓯꓼ ꓧꓪ ꓠꓲ ꓟꓽ ꓐꓹ ꓐꓯ ꓜꓽ ꓟꓽ ꓙꓲ ꓐꓯ ꓢ ꓟꓽ ꓥ ꓥꓳ ꓡꓰ ꓫꓱꓹ ꓚꓬꓹ ꓝꓳ ꓬꓰ ꓟ ꓕꓱ ꓟ ꓠꓬ ꓪꓴ-ꓢ ꓠꓲ ꓣꓳ ꓔꓯ ꓖꓶ ꓔꓳ ꓫꓵ ꓕꓲ ꓫꓵ ꓥꓳ꓿ ꓮꓸ ꓫꓵ ꓑꓶꓸ ꓓꓴ ꓐꓯ ꓕꓽ ꓡ ꓞꓳ ꓛꓳꓽ ꓡ ꓞꓳ ꓕꓱ ꓡꓱ ꓔꓬ ꓠ ꓔ ꓟ ꓗꓪ ꓕꓲ ꓣꓳ ꓟ ꓕꓱ ꓡꓱ ꓔ ꓕꓲ ꓣꓳ ꓟ ꓡꓱ ꓔ ꓐꓯ ꓕꓽ ꓕꓲ ꓝꓲꓸ ꓡꓳꓹ ꓕꓽ ꓠꓲ ꓠꓴ ꓥ ꓟꓽ ꓟꓽ ꓕꓲ ꓡꓯꓽ ꓘꓳ ꓠꓹ ꓟ ꓟꓽ ꓞꓪ ꓡꓯꓽ ꓘꓳ ꓠꓹ ꓟ ꓪꓴ-ꓢ ꓠꓲ ꓪꓴꓸ ꓡꓰ ꓠꓲꓹ ꓟ ꓫꓵꓻ ꓙ ꓠꓹ ꓟ ꓐꓱ ꓚꓰꓼ ꓦꓳ ꓫꓬꓼ ꓐꓷˍ꓿ ꓤ ꓠꓱ ꓖꓶ ꓬꓲ ꓒꓽ ꓬꓲ ꓟ ꓖꓶ ꓬꓲ ꓪꓴꓸ ꓕꓽ ꓕꓲ ꓔ ꓠꓬꓲ ꓔ ꓪꓴꓸ ꓡꓰ ꓖꓶ ꓕꓲ ꓝꓲꓸ ꓡꓳꓹ ꓣꓳ ꓤ ꓠꓱ ꓕꓱ ꓡꓱ ꓥꓳ꓿ ꓮꓸ ꓠꓽ ꓕꓲ ꓟ ꓙꓳˍ ꓖꓶ ꓕꓱ ꓡꓱ ꓥꓳ꓿ ꓮꓸ ꓠꓽ ꓕꓲ ꓟ ꓟ ꓕꓲ ꓔ ꓐꓱ ꓫꓵ ꓪꓴꓸ ꓡꓰ ꓗꓷ ꓦꓯꓸ ꓑꓹ ꓣꓳ ꓮꓸ ꓠꓽ ꓥꓳ ꓫꓬꓼ ꓠꓲ ꓐꓯ ꓢꓴ ꓡꓰ ꓘꓳ ꓣꓴ ꓗꓹ ꓗꓸ ꓠꓯꓸ ꓠꓽ ꓪꓴꓸ ꓡꓰ ꓔꓳ ꓫꓵꓽ ꓟꓽ ꓢꓷ ꓬꓲ ꓫꓱꓹ ꓟ ꓐꓯ ꓠꓲꓹ ꓫꓸ ꓓꓴ ꓟ ꓠꓬ ꓫꓱꓹ ꓚꓬꓹ ꓓꓴ ꓟ ꓪꓴ-ꓢ ꓠꓲ ꓚꓰꓼ ꓔꓳ ꓫꓵꓽ ꓬꓲ ꓠꓲꓹ ꓕꓲ ꓟꓽ ꓥ ꓐꓷ꓿ ꓖꓳ ꓡꓱ ꓥ ꓟꓲ ꓟꓽ ꓥ ꓕꓲ ꓒꓳꓹ ꓖꓶ ꓖꓲ ꓠꓹ ꓐꓱ ꓫꓵꓽ ꓫꓸ ꓪ ꓕꓱ ꓓꓴ ꓟ ꓖꓶ ꓪꓴ-ꓢ ꓣꓳ ꓔꓯ ꓖꓶ ꓔ ꓥ꓿ ꓖꓳ ꓡꓱ ꓟꓲ ꓟꓽ ꓥ ꓫꓵꓽ ꓕꓱ ꓩꓴ ꓡ ꓕꓽ ꓖꓳ ꓟ ꓖꓶ ꓪꓴ-ꓢ ꓔꓯ ꓟꓲ ꓓꓳꓽ ꓟꓽ ꓖꓶ ꓕꓱ ꓠꓽ ꓟꓽ ꓔ꓿ ꓕꓲ ꓧꓪꓹ ꓧꓪ ꓣꓳ ꓟꓲ ꓠꓯ ꓗꓪ ꓠꓬꓹ ꓕꓽ ꓠꓽ ꓠꓲꓹ ꓟꓳ ꓟꓲꓽ ꓖꓶ ꓧꓪ ꓤ ꓠꓽ ꓔ ꓧꓶꓸ ꓕꓯ ꓠꓽ ꓠꓲ ꓣꓳ ꓞꓳ ꓘꓹ ꓘꓴꓽ ꓗꓪ ꓠꓬꓹ ꓕꓽ ꓕꓲ ꓫꓵꓽ ꓔ ꓥꓳ꓿ ꓮ ꓟꓶ ꓠꓽ ꓠꓲ ꓠꓱꓸ ꓐꓯ ꓞꓳ ꓫꓵꓽ ꓐꓰ ꓠꓱꓸ ꓐꓯ ꓦ ꓡꓱ ꓚꓱꓹ ꓘꓴꓽ ꓐꓰ ꓠꓱꓸ ꓐꓯ ꓥꓳꓽ ꓫꓵꓽ ꓥꓳꓽ ꓙꓰ ꓮꓽ ꓙꓵ ꓘꓴꓽ ꓗꓪ ꓕꓱ ꓡꓱ ꓡꓺꓳ꓿ ꓮꓽ ꓘꓶꓸ ꓓꓵꓽ ꓙ ꓟꓶˍ ꓥ꓿ ꓖꓳ ꓕꓲ ꓠꓬꓲ ꓟ ꓠꓯꓹ ꓑꓶ ꓢ ꓟ ꓗꓪ ꓟꓲꓽ ꓬꓰ ꓖꓴ ꓗꓪ ꓥꓪ ꓖꓶ ꓕꓱ ꓡꓱ ꓕꓲ ꓧꓪꓹ ꓚꓳ ꓬꓰ ꓠꓯ ꓪꓴꓸ ꓕꓽ ꓣꓳ ꓔꓴ ꓗꓪ ꓘꓴ ꓜꓲ ꓢꓴ ꓞꓳ ꓕꓲ ꓬꓲ ꓟꓲ ꓟ ꓟꓽ ꓢꓷ ꓣꓳ ꓪꓴꓸ ꓡꓰ ꓐꓯ ꓡꓯꓼ ꓐꓯ ꓡꓯꓼ ꓩꓴ ꓥ ꓟꓽ ꓪꓴꓸ ꓔꓯ ꓡꓰ ꓛꓳꓽ ꓠꓬꓹ ꓔ ꓬꓲ-ꓢꓷ-ꓡꓰ ꓥꓳꓽ ꓟ ꓕꓱ ꓐꓷˍ ꓡꓳ꓿ ꓮ ꓗꓪ ꓛꓲ ꓠꓴ ꓬꓲ-ꓢꓷ-ꓡꓰ ꓥꓳꓽ ꓟ ꓢꓷꓸ ꓥ ꓐꓱ ꓫꓵ꓿ ꓳ ꓖꓯ ꓪ ꓔꓲ ꓡ ꓕꓽ ꓔꓲ ꓗ ꓕꓲ ꓘꓶꓽ ꓓꓻ ꓠꓯ ꓐꓱ ꓫꓵ꓿ ꓖꓳ ꓢ ꓐꓯ ꓙ ꓑ ꓥꓳꓽ ꓟ ꓩꓴ ꓐꓷ꓿ ꓪꓴꓸ ꓔ ꓧꓶꓽ ꓥꓳꓽ ꓟ ꓐꓯ ꓟꓽ ꓛꓵ꓿ ꓮ ꓐꓯ ꓠꓴ ꓮꓽ ꓙꓳ ꓧꓶꓽ ꓥꓳꓽ ꓗꓪ ꓚꓳ ꓢꓷꓸ ꓐꓯ꓿ ꓖꓯ ꓜꓴꓽ ꓜꓰꓽ ꓕꓽ ꓕꓱ ꓡꓰ ꓢꓷꓸ ꓡ ꓐꓷˍ ꓐꓱ ꓫꓵ꓿ ꓫꓵꓻ ꓚꓬꓹ ꓬꓰ ꓥ ꓠꓬ ꓜꓴꓽ ꓜꓰꓽ ꓕꓽ ꓣꓳ ꓖꓶ ꓕꓱ ꓡꓰ ꓡꓶꓸ ꓗꓴꓸ ꓔ ꓐꓷˍ꓿ ꓖꓳ ꓡꓱ ꓥ ꓟꓲ ꓕꓲ ꓘꓶꓽ ꓠꓲꓹ ꓟꓲ ꓐꓯ ꓠꓲꓹ ꓫꓵˍ ꓕꓱ ꓟ ꓠꓲ ꓙꓲˍ ꓟ ꓘꓳ ꓣꓴ ꓟꓶˍ ꓟ ꓬꓲ ꓘꓴꓽ ꓗꓪ ꓠꓱꓸ ꓐꓯꓼ ꓡꓰ ꓮꓸ ꓫꓵ ꓕꓱ ꓞꓹ ꓐꓷˍ ꓪꓴꓸ ꓟ ꓬꓲ ꓘꓴꓽ ꓗꓪ ꓢꓷꓸ ꓠꓲꓹ ꓢꓳ ꓬꓰ ꓐꓯ꓿ ꓖꓳ ꓡꓱ ꓟꓲ ꓧꓪꓽ ꓒꓴ ꓟꓵꓽ ꓗꓪ ꓘꓶꓸ ꓪꓽ ꓮꓽ ꓐꓽ ꓟ ꓐꓴ ꓙꓬꓽ ꓫꓸ ꓔ ꓓꓴ ꓟ ꓠꓲ ꓢꓷꓸ ꓠꓲꓹ ꓐꓯ ꓢꓷꓸ ꓠꓲꓹ ꓟ ꓬꓲ ꓘꓴꓽ ꓗꓪ ꓗꓷ ꓕꓯ ꓟꓽ ꓥ ꓪ ꓫꓵꓽ ꓖꓶ ꓕꓱ ꓔ ꓪ ꓫꓬꓼ ꓠꓯ ꓗꓸ ꓠꓯ ꓢꓷꓸ ꓠꓲꓹ ꓟ ꓢꓳ ꓓꓳ ꓣꓳ ꓐꓯ ꓕꓽ ꓪꓴ-ꓢ ꓟꓽ ꓠꓬꓲ ꓐꓱ ꓫꓵꓽ꓿ ꓮ ꓟꓶ ꓥ ꓢꓷꓸ ꓣꓳ ꓢꓴ ꓐꓱ ꓫꓵꓽ꓿ ꓢꓷꓸ ꓠꓲꓹ ꓠꓽ ꓐꓯ ꓪꓴꓸ ꓡꓰ ꓖꓳ ꓟ ꓬꓲ ꓘꓴꓽ ꓗꓪ ꓬꓲ ꓓꓵꓽ ꓙꓽ ꓚꓱꓹ ꓐꓰ ꓟꓸ ꓢꓴ ꓟ ꓖꓶ ꓙꓲ ꓙꓳˍ ꓠꓯ ꓟꓳ꓿ ꓖꓳ ꓡꓱ ꓟꓲ ꓘꓳ ꓣꓴ ꓢꓴ ꓕꓲ ꓛꓱꓽ ꓗꓪ ꓖꓶ ꓧꓪꓸ ꓛꓲ ꓗꓳꓸ ꓠꓽ ꓔ꓿ ꓪꓴ-ꓢ ꓠꓲ ꓐꓯ ꓦ ꓓꓴ ꓟ ꓠꓲ ꓕꓲ ꓞꓲꓼ ꓟꓽ ꓡꓶꓸ ꓙꓳ꓾ ꓟꓽ ꓑ ꓙꓰ ꓙꓳ꓿ ꓟꓵꓽ ꓚꓰꓼ ꓟꓲ ꓚꓰꓼ ꓐꓰ ꓡꓳꓹ ꓬꓰˍ ꓟ ꓦꓬꓼ ꓠꓬꓲ꓾ ꓜꓶꓻ ꓖꓴ ꓡꓰ ꓦꓬꓼ ꓠꓬꓲ꓾ ꓙꓵꓻ ꓖꓴ ꓡꓰˍ ꓟ ꓝꓲꓸ ꓗꓪ ꓮꓽ ꓙꓵ ꓠꓽ ꓠꓲ ꓪꓴ-ꓢ ꓠꓽ ꓬꓲ ꓕꓲ ꓡꓰ ꓥꓳ ꓙꓳ꓿ ꓖꓳ ꓡꓱ ꓟꓲ ꓣꓳ ꓟꓲ ꓠꓯ ꓗꓪ ꓔꓬ ꓕꓯ ꓮꓽ ꓢꓳ ꓐꓯˍ ꓡꓰ ꓟꓽ ꓓ ꓟꓽ ꓢ ꓔꓬ ꓠ ꓔ ꓟ ꓝꓲꓸ ꓗꓪ ꓠꓬ ꓗꓳ ꓐꓳ ꓕ ꓑꓳꓸ ꓣꓳ ꓖꓶ ꓟꓳ꓿ ꓟꓽ ꓮ ꓔꓯ ꓤ ꓔꓲ ꓟꓽ ꓜꓲꓽ ꓡꓯꓽ ꓘꓳˍ ꓐꓯ ꓕꓲ ꓠꓬꓲ ꓟꓽ ꓙꓳ ꓢꓰꓼ ꓮꓽ ꓧꓳ ꓠ ꓔ ꓥꓪ ꓟꓽ ꓥ꓿ ꓮ ꓕꓽ ꓖꓶ ꓠꓴ ꓕꓱ ꓡꓰ ꓔ ꓢꓴ ꓠꓴ ꓕꓲ ꓔ ꓥꓳ꓿ ꓖꓴ ꓢꓲ ꓟ ꓖꓶ ꓖꓴ ꓢꓲ ꓕꓲ ꓫꓵꓻ ꓔꓲ ꓐꓯ ꓠꓯꓼ ꓙꓳˍ ꓥꓳ꓿ ꓖꓳ ꓡꓱ ꓠꓬꓲ ꓪꓴ-ꓢ ꓡꓰ ꓐꓯ ꓔ ꓓꓴ ꓟ ꓮꓽ ꓟꓬ ꓫꓵꓽ ꓕꓽ ꓡꓶꓸ ꓐꓯˍ ꓪꓴꓸ ꓟꓽ ꓢꓲ ꓠꓬꓲ ꓠꓹ ꓢꓲꓽ ꓡꓯ꓿ ꓪꓴ-ꓢ ꓠꓲ ꓕꓳ ꓟ ꓠꓯꓼ ꓠꓲ ꓚꓬꓹ ꓟ ꓥꓳ ꓐꓯ ꓓꓴ ꓟ ꓮꓽ ꓠꓬ ꓫꓵꓽ ꓥ꓿ ꓮ ꓡꓲ ꓔ ꓠꓲ ꓣꓳ ꓟ ꓔꓯ ꓛꓳꓽ ꓠꓽ ꓔ꓿ ꓠꓴ ꓮ ꓡꓲ ꓟ ꓜꓽ ꓥ꓾ ꓮ ꓡꓲ ꓟ ꓜꓽ ꓟꓶ ꓥ ꓐꓱ ꓫꓵꓽ꓿ ꓠꓴ ꓒ ꓖꓯ ꓟꓶꓽ ꓡ ꓫꓵꓸ ꓓꓰ ꓢꓴ ꓮ ꓡꓲ ꓐꓯ ꓕꓽ꓾ ꓪꓴꓸ ꓐꓯ ꓟꓶꓽ ꓡ ꓫꓵꓸ ꓓꓰ ꓢꓴ ꓔꓯ ꓢꓷꓸ ꓔ ꓕꓽ꓾ ꓟꓶꓽ ꓡ ꓫꓵꓸ ꓓꓰ ꓬꓲ ꓫꓵꓽ ꓟ ꓡꓰ ꓔ ꓓꓴ ꓟ ꓢꓷꓸ ꓔ ꓥꓳ ꓠꓲ꓿ ꓠꓴ ꓠꓽ ꓠꓬ ꓧꓶꓽ ꓒ ꓫꓵꓽ ꓟ ꓢꓲ ꓙꓳ꓾ ꓠꓴ ꓠꓽ ꓠꓲ ꓡꓴꓽ ꓟꓲꓽ ꓫꓵꓽ ꓟ ꓢꓲ ꓙꓳ ꓐꓷ ꓐꓯ ꓡꓳ ꓫꓵꓽ꓿ ꓠꓴ ꓒ ꓟꓶꓽ ꓡ ꓫꓵꓸ ꓓꓰ ꓢꓴ ꓟꓽ ꓥ ꓛꓱꓹ ꓐꓱ ꓫꓵꓽ꓿ ꓮ ꓟꓶ ꓥ ꓠꓴ ꓔꓯ ꓧꓪ ꓒꓴ ꓟꓬ ꓬꓲ ꓪꓽ ꓠꓲ ꓛꓳꓽ ꓔ ꓧꓪ ꓒꓴ ꓞꓳ ꓤ ꓥꓳ ꓐꓱ ꓫꓬ ꓠꓯ ꓜꓲꓼ ꓓꓴ ꓕꓲ ꓐ ꓟ ꓗꓪ ꓖꓰ ꓢꓲ ꓫꓸ ꓪ ꓕꓱ ꓔ꓾ ꓠꓴ ꓫꓸ ꓪ ꓕꓱ ꓓꓴ ꓟ ꓔꓯ ꓠꓴ ꓐꓯ ꓓꓴ ꓟ ꓧꓪ ꓒꓴ ꓔꓯ ꓟꓽ ꓪ ꓠꓴ ꓗꓳ ꓫꓵꓽ ꓞꓳ ꓤ ꓥ ꓢꓲ ꓐꓯ ꓚꓬ ꓟ ꓢꓷꓸ ꓢꓴ ꓟ ꓪꓴꓸ ꓡꓰ ꓔꓳ ꓫꓵꓽ꓿ ꓥ ꓫꓸ ꓪ ꓕꓱ ꓓꓴ ꓟ ꓡꓰ ꓬꓲ ꓪꓽ ꓔꓯ ꓥꓳꓽ ꓫꓵꓽ ꓥꓳꓽ ꓙꓰ ꓕꓱ ꓢꓴ ꓕꓲ ꓜꓴ ꓟ ꓠꓲ ꓠ ꓠꓹ ꓔ ꓕꓽ ꓠꓴ ꓠꓽ ꓪꓴꓸ ꓫꓵꓽ ꓗꓪ ꓚꓳ ꓥ꓾ ꓠꓴ ꓠꓲ ꓒ ꓔꓯ ꓢꓴ ꓥ꓾ ꓒ ꓠꓱꓽ ꓢꓴ ꓥ꓾ ꓣꓳ ꓟꓶ ꓕꓯ ꓠꓱ ꓠꓬꓲ ꓟꓵ ꓟꓳ ꓕꓱ ꓟ ꓧꓶꓽ ꓒ ꓬꓲ ꓢꓯꓼ ꓓꓳ ꓐꓱ ꓫꓬ ꓠꓯ ꓥꓳ ꓡꓰ꓿ ꓕꓱ ꓟ ꓠꓯ ꓠꓲ ꓖꓳ ꓫꓵꓽ ꓖꓳ ꓫꓵꓽ ꓢꓯꓼ ꓓꓳ ꓥ ꓐꓱ ꓫꓵꓽ꓿ ꓠ ꓠꓹ ꓐꓯ ꓐꓶ ꓬꓲ ꓚꓽ ꓚꓽ ꓟꓽ ꓥ ꓛꓱꓽ ꓕꓱ ꓟ ꓠꓱꓸ ꓐꓯ ꓞꓳ ꓫꓵꓽ ꓢꓷꓸ ꓐꓷˍ ꓐꓯ ꓣꓳ ꓖꓶ ꓮ ꓜ ꓜ ꓠ ꓠꓹ ꓗꓴꓸ ꓔꓳ꓿ ꓬꓲ ꓪꓽ ꓡꓰ ꓠ ꓠꓹ ꓠꓬꓹ ꓕꓽ ꓥ ꓔꓯ ꓮ ꓡꓲ ꓐꓯˍ ꓠꓴ ꓮ ꓗꓪ ꓚꓳ ꓡ ꓕꓱ ꓟ ꓮ ꓡꓲ ꓡꓰ ꓟꓽ ꓓꓵꓽ ꓙ ꓓꓳ ꓡ ꓙꓳ꓿ ꓳ ꓡꓱ ꓐꓱ ꓠꓴ ꓐꓯ ꓠꓬꓲ ꓠꓬ ꓐꓯ ꓠ ꓠꓹ ꓥꓳ ꓐꓯ ꓕꓲ ꓘꓶꓽ ꓘꓶꓽ ꓟ ꓐꓯ ꓲ-ꓖꓷ-ꓡꓲ ꓢꓯꓼ ꓓꓳ꓾ ꓕꓲ ꓘꓶꓽ ꓘꓶꓽ ꓟ ꓐꓯ ꓧꓪꓽ ꓒꓴ ꓟꓵꓽ ꓟ ꓬꓲ ꓢꓯꓼ ꓓꓳ꓾ ꓕꓲ ꓘꓶꓽ ꓘꓶꓽ ꓟ ꓠꓽ ꓬꓲ ꓔꓱꓹ ꓕꓲ ꓫꓵꓽ ꓖꓰ ꓐꓷˍ ꓚ ꓟꓽ ꓠ ꓙꓳ꓿ ꓪ ꓕꓽ ꓢꓷꓸ ꓡꓰ ꓟꓽ ꓧꓳ ꓥ ꓪꓴꓽ ꓡ ꓖꓴ ꓠꓬ ꓮꓽ ꓖ ꓟꓵꓽ ꓐꓯ ꓓꓻ ꓥꓳ ꓥ ꓖꓽ ꓟꓽ ꓓꓰ ꓟꓵꓽ ꓪꓴꓽ ꓡ ꓥꓳꓽ ꓟ ꓠꓽ ꓠꓲ ꓡꓲ ꓢꓴ ꓥꓳꓽ ꓫꓱꓹ ꓤ ꓕꓲ ꓫꓵꓽ ꓫꓵꓽ ꓟꓽ ꓖꓳ ꓡꓰ ꓥꓳꓽ꓿ ꓠ ꓠꓹ ꓓꓴ ꓟ ꓠꓲ ꓥ ꓠꓴ ꓬꓲ ꓗꓴꓷ ꓡꓯꓼ ꓗꓷ ꓟ ꓑꓶꓸ ꓓꓴ ꓣꓱ-ꓓꓲ-ꓳ ꓗꓪ ꓚꓳ ꓠꓲ ꓮꓴ-ꓢꓴ-ꓔꓷ-ꓡꓰ ꓖꓶ ꓠ ꓠꓹ ꓥ꓾ BBC ꓖꓶ ꓠ ꓠꓹ ꓥ꓾ ꓮ-ꓟꓷ-ꓣꓲ-ꓗ ꓗꓪ ꓚꓳ ꓖꓶ ꓠ ꓠꓹ ꓔ ꓥ꓿ ꓥꓳ ꓡꓰ ꓪꓴꓸ ꓕꓽ ꓥ ꓠꓴ ꓕꓳ ꓶ ꓢꓳꓸ ꓟ ꓦꓬꓼ ꓠꓬꓲ ꓗꓪ ꓖꓣ-ꓟ ꓢꓳꓸ ꓓꓴ ꓟ ꓠꓲ ꓗ ꓡ ꓟꓵ ꓚꓳ ꓟ ꓠ ꓠꓹ ꓠꓬꓲ ꓫꓵꓽ ꓗ ꓡ ꓬꓲ ꓢꓯꓼ ꓖꓶ ꓔꓲ ꓔꓲ ꓓꓳ꓿ ꓧꓪꓽ ꓒꓴ ꓟꓵ ꓛꓲ ꓕꓽ ꓮ ꓗꓪ ꓢꓴ ꓥ ꓐꓯ ꓕꓽ ꓬꓰ ꓠ ꓠꓹ ꓟꓽ ꓗꓳ ꓣꓳ ꓡꓰ꓿ ꓮ ꓡꓲ ꓟꓽ ꓐꓯ ꓠꓴ ꓮ ꓡꓲ ꓔꓳꓸ ꓫꓬꓼ ꓥ ꓕꓯ ꓟꓽ ꓟꓳꓻ ꓠꓬꓲ ꓐꓯ ꓓꓴ ꓟ ꓡꓰ꓿ ꓪ ꓕꓽ ꓫꓱꓹ ꓟ ꓗ ꓔꓲ ꓔꓲ ꓟꓽ ꓫꓱꓸ ꓔ ꓠꓯ ꓟꓳ꓿ ꓧꓪꓽ ꓒꓴ ꓫꓱꓹ ꓗ ꓔꓲ ꓔꓲ ꓠꓴ ꓕꓲ ꓫꓵꓽ ꓥ ꓕꓲ ꓫꓵꓽ꓿ ꓣꓳ ꓮ ꓗꓪ ꓠꓬꓹ ꓠꓬ ꓖꓳ ꓟ ꓬꓲ ꓫꓱꓹ ꓟ ꓕꓱ ꓡꓱ ꓣꓳ ꓬꓰ ꓐꓷˍ꓿ ꓣꓳ ꓠꓬ ꓟꓲ ꓠꓯ ꓗꓪ ꓔꓬ ꓡꓳ ꓛꓳ ꓒꓯꓹ ꓐꓴ꓾ ꓟꓲ ꓠꓯ ꓗꓪ ꓔꓬ ꓢꓴ ꓥꓳ꓿ ꓟꓽ ꓔꓬ ꓖꓶ ꓠꓬꓲ ꓟꓽ ꓠ ꓢꓯꓼ ꓦ ꓖꓶ ꓟꓲ ꓠꓯ ꓬꓲ ꓢꓯꓼ ꓟ ꓔꓲ ꓦ ꓠꓽ ꓔ꓿ ꓖꓳ ꓡꓱ ꓥ ꓟꓲ ꓟꓲ ꓠꓯ ꓠꓲꓹ ꓟ ꓟ ꓣꓳ ꓔꓯ ꓜꓽ ꓬꓰ ꓟꓽ ꓜꓽ ꓬꓰ꓿ ꓣꓳ ꓮ ꓗꓪ ꓔꓬ ꓠꓬ ꓖꓳ ꓟ ꓞꓳ ꓤ ꓬꓲ ꓢꓯꓼ ꓟ ꓜꓽ ꓬꓰ ꓟ ꓡꓰ ꓐꓰ ꓟꓲ ꓠꓯ ꓬꓲ ꓢꓯꓼ ꓟ ꓥ ꓟꓶ ꓐꓯ ꓠꓬꓲ ꓟ ꓦ ꓕꓲ ꓚꓱꓹ ꓗꓪ ꓐꓯ ꓠꓬꓲ ꓪꓴꓸ ꓫꓬꓼ ꓠꓯ ꓟꓽ ꓥ꓿ ꓥ ꓠꓴ ꓕꓲ ꓫꓵꓽ ꓒ ꓡꓰ ꓫꓸ ꓕꓱ ꓖꓳ ꓫꓵꓽ ꓒ ꓡꓰ ꓫꓸ ꓕꓱ ꓪꓴꓸ ꓟ ꓢꓯꓼ ꓟꓬ ꓙ ꓖꓳ ꓗꓪ ꓟꓽ ꓥ ꓐꓯ ꓪꓴꓸ ꓫꓬꓼ ꓠꓯ꓿ ꓮ ꓟꓶ ꓐꓯ ꓠꓲꓹ ꓫꓵ ꓟ ꓡꓰ ꓠꓲ ꓒꓵꓽ ꓙꓲꓽ ꓙꓳˍ ꓟ ꓣꓳ ꓕꓱ ꓟ ꓠꓬ ꓡꓶꓸ ꓟꓽ ꓓ꓾ ꓕꓱ ꓟ ꓠꓬ ꓧꓳꓺ ꓬꓰ ꓟꓽ ꓠ ꓐꓯ ꓓꓴ ꓕꓲ ꓫꓵꓽ ꓟ ꓮ ꓟꓬ ꓫꓵꓽ ꓙꓳˍ ꓣꓳ ꓘꓴꓽ ꓗꓪ ꓪꓴ-ꓢ ꓡꓰ ꓮ ꓟꓬ ꓫꓵꓽ ꓐꓯˍ꓿ ꓪꓴ-ꓢ ꓠꓽ ꓠꓲ ꓮꓽ ꓢꓳ ꓖꓶ ꓐꓯˍ꓾ ꓬꓰ-ꓧꓳ-ꓧꓪ ꓠꓴ ꓪꓽ ꓪꓴ-ꓢ ꓥꓪ ꓠꓽ ꓟꓬ ꓔꓳꓹˍ ꓟ ꓪꓴ-ꓢ ꓥ ꓡꓳ ꓙꓳ꓿ ꓮꓸ ꓫꓵ ꓑꓶꓸ ꓓꓴ ꓟꓬ ꓔꓳꓹ ꓔ ꓐꓯ ꓫꓵ ꓪꓴꓸ ꓟ ꓕꓲ ꓘꓶꓽ ꓢꓪꓽ ꓢꓲ ꓡꓯ꓿ ꓦꓲ ꓢꓲ ꓒꓽ ꓕꓲ ꓣꓳ ꓟ ꓠꓲꓹ ꓟ ꓟ ꓟꓬ ꓔꓳꓹ ꓡ ꓢꓲ ꓟꓵˍ ꓐꓯ ꓕꓽ ꓮꓸ ꓫꓵ ꓑꓶꓸ ꓓꓴ ꓢꓲ ꓟꓵˍ꓿ ꓪꓴ-ꓢ ꓠꓲ ꓔꓯ ꓥꓳꓽ ꓗꓪ ꓚꓳ ꓔꓯ ꓐꓬꓱꓽ ꓗꓪ ꓚꓳ ꓬꓰˍ ꓟꓽ ꓥ꓿ ꓮ ꓡꓲ ꓬꓰˍ ꓕꓲ ꓠꓬꓲ ꓙꓳˍ ꓕꓽ ꓪ ꓕꓲ ꓒ ꓕꓲ ꓣꓳ ꓠꓬ ꓬꓲ ꓤ ꓐꓱ ꓶ ꓐꓰ ꓫꓳ ꓑꓯꓽ ꓕꓱ ꓡꓱ ꓬꓰˍ ꓥ ꓙꓳ꓿ ꓥꓳ ꓡꓰ ꓮ ꓕꓯ ꓬꓲ ꓔꓯ ꓟꓽ ꓒꓵꓽ ꓟꓽ ꓒꓵꓽ ꓬꓰ ꓡ ꓕꓽ ꓠꓽ ꓠꓲ ꓠꓲꓹ ꓢꓲꓼ ꓡ ꓢꓲ ꓠꓲ ꓟꓽ ꓘꓴ ꓔꓳꓸ ꓫꓵꓽ ꓐꓰ ꓤ ꓟ ꓢꓲ ꓮꓽ ꓙꓵ ꓘꓴ ꓢꓲ ꓠꓲ ꓮꓽ ꓙꓵ ꓐꓲ ꓠꓹ ꓪꓴ-ꓢ ꓬꓲ ꓔꓯ ꓐꓬꓱꓼ ꓖꓳ ꓡꓯ ꓟꓲ ꓜꓲꓼ ꓓꓴ ꓖꓳ ꓟ ꓠꓽ ꓠꓲ ꓟꓳ ꓦ ꓕꓲ ꓒꓳꓹ ꓗꓪ ꓐꓯ ꓠꓬ ꓣꓳ ꓪꓴ-ꓢ ꓐꓰ ꓕꓲ ꓪꓺꓼ ꓢ ꓖꓶ ꓦꓬꓼ ꓠꓬꓲ ꓠꓬ ꓕꓲ ꓖꓼ ꓗꓪ ꓜꓽ ꓜꓽ ꓪꓽ ꓥꓳ ꓐꓯ ꓓꓴ ꓟ ꓔꓯ ꓐꓬꓱꓼ ꓗꓪ ꓚꓳ ꓐꓯ ꓔ ꓥꓳ꓿ ꓒꓲꓼ ꓬꓰˍ ꓟ ꓜꓽ ꓣꓳ ꓪꓴ-ꓢ ꓠꓵꓻ ꓠꓲꓹ ꓠꓽ ꓕꓯ ꓡꓰ ꓟꓽ ꓒꓲꓼ ꓬꓰ ꓐꓹ ꓐ ꓬꓲ ꓤ ꓦꓲ ꓢꓲ ꓒꓽ ꓦꓲ ꓢꓲ ꓟ ꓕꓲ ꓦꓲ ꓡ ꓞꓳ ꓮ ꓡꓲ ꓥ ꓪꓰ ꓫꓳ ꓗꓷ ꓤ ꓟꓶ ꓡꓯꓸ ꓞꓲ ꓣꓳ ꓟꓸ ꓟꓲ ꓟꓽ ꓖꓶ ꓕꓱ ꓡꓱ ꓔꓲ ꓥꓳ ꓡꓯ꓿ ꓮ ꓡꓲ ꓟ ꓔꓯ ꓡꓳꓸ ꓠꓬꓲ ꓔ ꓙꓳ ꓐꓯ ꓤ ꓟꓶ ꓡꓯꓸ ꓞꓲ ꓣꓳ ꓟ ꓟꓯꓼ ꓡꓯꓸ ꓒ ꓟ ꓔꓯ ꓡꓳꓸ ꓠꓬꓲ ꓣꓳ ꓫꓵ ꓢꓲ ꓒꓽ ꓬꓰ-ꓢꓴ ꓔꓯ ꓔꓯꓹ ꓔ ꓥꓳ꓿ ꓪꓴ-ꓢ ꓠꓲ ꓠꓲ ꓣꓳ ꓙꓽ ꓜꓲꓼ ꓐ ꓡ ꓟ ꓕꓲ ꓫꓵꓽ ꓔꓯ ꓣꓴ ꓢꓲ ꓠꓲ ꓔꓯ ꓐꓬꓱꓼ ꓗꓪ ꓚꓳ ꓟꓸ ꓔꓳ ꓫꓵꓽ ꓮꓽ ꓟꓯꓹ ꓫꓵꓽ ꓙꓳˍ ꓐꓷ꓿ ꓖꓳ ꓕꓯ ꓣꓳ ꓖꓳ ꓟ ꓔꓯ ꓠꓬꓲ ꓠꓹ ꓥꓳ ꓐꓯ ꓪꓴ-ꓢ ꓕꓲ ꓘꓳ ꓥꓪ ꓠꓬ ꓟꓬ ꓔꓳꓹ ꓢꓴ ꓕꓲ ꓣꓳ ꓥ ꓐꓯ ꓕꓽ ꓮ ꓡꓲ ꓔ ꓠꓲ ꓟꓬ ꓔꓳꓹ ꓔ ꓐꓯ ꓣꓳ ꓙꓽ ꓜꓲꓼ ꓐ ꓡ ꓕꓲ ꓔꓱꓹ ꓟ ꓔꓯ ꓔꓯ ꓐꓬꓱꓼ ꓬꓰ ꓔꓳ ꓫꓵꓽ꓿ ꓦꓲ ꓢꓲ ꓒꓽ ꓕꓲ ꓣꓳ ꓟ ꓦꓲ ꓢꓲ ꓟ ꓟ ꓔꓯ ꓠꓬꓲ ꓠꓹ ꓢꓲ ꓦꓲ ꓢꓲ ꓟ ꓟ ꓠꓱꓸ ꓐꓯꓼ ꓗꓪ ꓢꓲ ꓛꓳꓽ ꓠꓬꓹ ꓐꓷˍ ꓐꓯ ꓥꓳ ꓐꓯ ꓠꓲ ꓮ ꓡꓲ ꓖꓶ ꓢꓲ ꓟꓬ ꓥꓳ ꓡꓯ꓿ ꓤ ꓟꓶ ꓕꓲ ꓟ ꓟ ꓖꓶ ꓬꓲ ꓢꓲ ꓒꓽ ꓟ ꓔꓯ ꓮ ꓔꓯ ꓠꓲꓹ ꓘꓪ ꓟꓽ ꓫꓵˍ ꓥꓳ ꓐꓯ ꓮꓸ ꓫꓵ ꓑꓶꓸ ꓓꓴˍ ꓥ ꓔꓯ ꓟꓽ ꓛꓳ ꓠꓱꓸ ꓐꓯꓼ ꓢꓲ ꓠꓱꓸ ꓐꓯꓼ ꓢꓲ ꓛꓳꓽ ꓬꓰ ꓐꓷˍ꓿ ꓬꓲ ꓠꓬ ꓢꓶꓽ ꓟ ꓠꓱꓸ ꓐꓯꓼ ꓢꓲ ꓖꓰ ꓪ ꓬꓲ ꓠꓲꓹ ꓟ ꓟ ꓠꓱꓸ ꓐꓯꓼ ꓖꓰ ꓣꓳ ꓐꓯ ꓕꓽ ꓕꓽ ꓢꓲ ꓕꓲ ꓣꓳ ꓟ ꓠꓽ ꓠꓲꓹ ꓘꓪ ꓟꓽ ꓫꓵˍ꓿ ꓪꓴ-ꓢ ꓖꓶ ꓪꓴꓸ ꓡꓰ ꓐꓯˍ ꓐꓱ ꓫꓵꓽ ꓠꓴ ꓪꓽ ꓔꓯ ꓖꓶ ꓬꓲ ꓠꓲꓹ ꓟ ꓟ ꓗꓷ ꓦ ꓡꓯ꓾ ꓠꓴ ꓪꓽ ꓔꓯ ꓪꓴꓸ ꓡꓰ ꓔ ꓟ ꓡꓰ ꓐꓰ ꓥ ꓔꓯ ꓖꓶ ꓕꓲ ꓔ ꓥ꓿ ꓠꓴ ꓪꓽ ꓠꓱꓸ ꓐꓯꓼ ꓢꓲ ꓔꓯ ꓖꓼ ꓬꓲ ꓠꓱꓸ ꓐꓯꓼ ꓚꓱꓹ ꓗꓪ ꓖꓼ ꓬꓲ ꓥ ꓠꓲ ꓟꓸ ꓔ ꓟ ꓬꓲ ꓚꓱꓹ ꓗꓪ ꓠꓴ ꓪꓽ ꓐꓱ ꓠꓽ ꓐ ꓕꓲ ꓢꓪꓽ ꓢꓲ ꓠꓲ ꓦꓲ ꓢꓲ ꓒꓽ ꓠꓲ ꓕꓲ ꓦꓲ ꓐꓱ ꓪꓽ ꓘꓶꓸ ꓙꓵꓻ ꓠ ꓙꓽ ꓖꓶ ꓦ ꓟ ꓡꓰ ꓐꓰ ꓢꓪꓽ ꓢꓲ ꓠꓴ ꓪꓽ ꓔꓯ ꓖꓶ ꓔ ꓓꓴ ꓟ꓿ ꓠꓴ ꓪꓽ ꓟꓽ ꓘꓳ ꓣꓴ ꓢꓲ ꓠꓱꓸ ꓐꓯꓼ ꓢꓲ ꓖꓼ ꓧꓪ ꓬꓰ ꓕꓯ ꓠꓲ ꓥ ꓮꓽ ꓘꓶꓸ ꓟꓽ ꓗꓹ ꓛꓲ ꓐꓱ ꓫꓵꓽ ꓪꓴ-ꓢ ꓠꓲ ꓐꓯ ꓓꓴ ꓟ꓿ ꓙꓵꓽ ꓗ ꓞꓲ ꓛꓳꓽ ꓗꓷ ꓔ ꓓꓴ ꓟ ꓖꓼ ꓔꓳ ꓔꓳ ꓐꓰ ꓔꓳ ꓫꓵꓽ ꓟꓽ ꓥ꓿ ꓣꓳ ꓐꓱ ꓶ ꓙꓽ ꓖꓶ ꓔꓳ ꓫꓵꓽ ꓐꓷˍ ꓮꓽ ꓚꓲ ꓐꓲ ꓢꓪꓽ ꓕꓽ ꓕꓽ ꓬꓰ ꓐꓯ ꓕꓽ ꓕꓲ ꓔ ꓧꓪꓽ ꓠꓲ ꓕꓽ ꓬꓰ ꓐꓱ ꓫꓵꓽ ꓠꓯ ꓤ ꓠꓱ ꓟ ꓔꓯ ꓠꓴ ꓮꓸ ꓕꓽ ꓟꓴ ꓛꓳ ꓟ ꓔꓳ ꓔꓳ ꓕꓽ ꓔꓯꓹ ꓥ ꓠꓴ ꓔꓯ ꓠꓻ ꓡ ꓐꓯ ꓦꓯꓸ ꓑ ꓡꓱꓸ ꓣꓳ ꓪ ꓡꓱꓸ ꓐꓯ ꓬꓲ ꓡꓯꓼ ꓑꓯ ꓧꓶꓽ ꓣꓳ ꓪ ꓕꓱ ꓬꓲ ꓢꓶꓽ ꓕꓶꓽ ꓕꓶꓽ ꓕꓱ ꓕꓽ ꓠꓶꓽ ꓐꓯ ꓥꓳ ꓡꓯꓼ ꓐꓱ ꓫꓵꓽ꓿ ꓳ ꓫꓸ ꓠꓬꓲ ꓤ ꓠꓬ ꓟꓽ ꓐꓯ ꓟꓽ ꓪꓴꓸ ꓑꓮ ꓕꓼ ꓮꓳ ꓟꓽ ꓠꓴ ꓠꓸ ꓑꓳ ꓟꓽ ꓙꓳ ꓢꓲ ꓐꓱ ꓟꓽ ꓙꓳ ꓐꓯ ꓮ ꓕꓽ ꓟ ꓠꓬꓲ ꓕꓲ ꓕꓳ ꓶꓻ ꓩꓴ ꓡꓯ ꓐꓯ ꓐꓱ ꓫꓵꓽ꓿ ꓙꓵꓻ ꓫꓵꓽ ꓟꓽ ꓐꓯ ꓟꓽ ꓬꓲ ꓒꓽ ꓬꓲ ꓟ ꓠꓬ ꓪꓴꓸ ꓑꓮ ꓟ ꓠꓽ ꓬꓲ ꓚꓬꓹ ꓟꓽ ꓬꓰ ꓠꓯ ꓪꓴꓸ ꓡꓰ ꓖꓶ ꓟꓸ ꓙꓽ ꓐꓯ ꓐꓯ ꓕꓲ ꓘꓶꓽ ꓟ ꓠꓯ꓿ ꓖꓳ ꓡꓱ ꓠꓬꓲ ꓪꓴ-ꓢ ꓖꓶ ꓣꓳ ꓔꓯ ꓮꓽ ꓟꓯꓹ ꓫꓵꓽ ꓐꓯ ꓔ ꓐꓷ꓿ ꓪꓴ-ꓢ ꓠꓲ ꓣꓳ ꓐꓱ ꓕꓲ ꓫꓵꓽ ꓫꓵꓽ ꓐꓯ ꓔ ꓟ ꓠꓽ ꓠꓲ ꓕꓲ ꓦꓲ ꓡ ꓞꓳ ꓦꓲ ꓢꓲ ꓒꓽ ꓦꓲ ꓢꓲ ꓟ ꓙ ꓡꓯꓽ ꓧꓪ ꓟ ꓐꓰ ꓕꓲ ꓦꓲ ꓡ ꓞꓳ ꓙꓲ-ꓢꓴ ꓢꓲ ꓤ ꓦꓲ ꓘꓳꓼ ꓐꓯ ꓛꓬ ꓥꓳ ꓥ꓿ ꓕꓱ ꓟ ꓮ ꓟꓶ ꓦꓬꓼ ꓠꓬꓲ ꓗꓪ ꓡꓰ ꓮ ꓡꓲ ꓔ ꓠꓱꓸ ꓐꓯꓼ ꓟ ꓔꓯ ꓔꓯꓹ ꓬꓰ ꓟ ꓡꓰ ꓐꓰ ꓣꓳ ꓕꓲ ꓦꓲ ꓡ ꓞꓳ ꓞꓳ ꓙꓳ ꓟ ꓔꓯꓹ ꓬꓰ ꓡ ꓟꓽ ꓔꓯꓹ ꓬꓰ ꓡ꓿ ꓬꓲ ꓣꓳ ꓔꓶ ꓔꓶ ꓖꓶ ꓥꓳ꓾ ꓬꓲ ꓦꓲ ꓔꓶ ꓔꓶ ꓖꓶ ꓥꓳ꓿ ꓘꓴ ꓜꓲ ꓞꓳ ꓔꓶ ꓔꓶ ꓖꓶ ꓙꓳ ꓢ ꓟ ꓪꓴꓸ ꓟ ꓒ ꓕꓯ ꓠꓲ ꓗꓴꓷꓼ ꓗꓴꓷꓼ ꓔꓶ ꓔꓶ ꓗꓪ ꓖꓶ ꓡ ꓧꓪ ꓒꓴ ꓟꓵ ꓟ ꓔꓯ ꓠꓬꓲ ꓠꓹ ꓐꓰ ꓬꓲ ꓦꓲ ꓟ ꓔꓯ ꓙꓽ ꓬꓲ ꓢꓲ ꓠꓬꓲ ꓮ ꓟꓶ ꓠꓬ ꓗꓴꓷꓼ ꓟ ꓗꓪ ꓛꓲ ꓬꓲ ꓐꓷ ꓟꓽ ꓚ ꓟꓽ ꓒꓵꓽ꓿ ꓮ ꓕꓽ ꓪꓴꓸ ꓡꓰ ꓔ ꓥꓳ ꓐꓯ ꓠꓲ ꓪꓴ-ꓢ ꓠꓲ ꓮ ꓡꓲ ꓐꓯ ꓠꓴ ꓪꓽ ꓚꓲ ꓛꓬ ꓟ ꓖꓳ ꓟ ꓔꓯ ꓢꓲ ꓓꓵꓽ ꓙꓽ ꓬꓲ ꓢꓲ ꓠꓲ ꓥꓪ ꓔꓯ ꓟꓲ ꓝꓲ ꓥꓳ ꓐꓯ ꓠꓯ ꓠꓲ ꓥꓪ ꓮꓽ ꓘꓶꓸ ꓠꓱꓸ ꓐꓯ ꓕꓲ ꓗꓪ ꓗꓪ ꓐꓯ ꓟ ꓥꓪ ꓢꓲ ꓟꓬ ꓟ ꓪꓴ-ꓢ ꓥꓳ ꓐꓱ ꓫꓵ꓿ ꓪꓴꓸ ꓟ ꓐꓯ ꓡ ꓕꓽ ꓗꓹ ꓢꓷ ꓔ ꓮꓽ ꓔꓳ ꓔꓳ ꓠꓲꓹ ꓟ ꓟꓽ ꓢ ꓟꓽ ꓐꓯ ꓟꓬ ꓔꓳꓹ ꓖꓶ ꓟꓽ ꓐꓯ ꓟꓬ ꓔꓳꓹ ꓐꓯ ꓟꓳ ꓠꓴ ꓠꓽ ꓙꓳ ꓥ ꓟꓽ ꓙꓳ ꓔ ꓪꓽ ꓡꓰ ꓕꓲ ꓫꓵꓽ ꓔ ꓢꓲ ꓟꓵ ꓐꓯ ꓕꓲ ꓘꓶꓽ ꓟ ꓠꓲ ꓬꓲ ꓟꓸ ꓟꓲ ꓕꓲ ꓟꓽ ꓖꓶ ꓣꓳ ꓟ ꓬꓲ ꓚꓬ ꓠꓲꓹ ꓗꓪ ꓟꓽ ꓫꓵ ꓫꓵ ꓢꓷꓸ ꓢꓴ ꓠꓽ ꓕꓱ ꓟ ꓬꓰ ꓓꓴ ꓟꓽ ꓥ ꓐꓯ ꓓꓴ ꓟ ꓔ ꓛꓲ ꓢꓷꓸ ꓬꓰ꓿ ꓖꓳ ꓡꓱ ꓠꓬꓲ ꓪꓴ-ꓢ ꓠꓲ ꓣꓳ ꓐꓱ ꓶ ꓙꓽ ꓖꓶ ꓔ ꓟ ꓮꓽ ꓟꓯꓹ ꓫꓵꓽ ꓙꓳ ꓐꓷ꓿ ꓬꓲ ꓪꓴꓸ ꓕꓲ ꓫꓵꓽ ꓪꓴ-ꓢ ꓔ ꓕꓲ ꓙꓻ ꓡꓯꓽ ꓘꓳ ꓡꓯ ꓙꓳ꓿ ꓮ ꓓꓯ ꓐꓰ ꓬꓲ ꓪꓽ ꓔꓯ ꓚꓰꓼ ꓗꓷ ꓕꓽ ꓕꓲ ꓟꓶ ꓘꓶꓽ ꓡꓰ ꓕꓲ ꓟꓶ ꓘꓶꓽ ꓪꓴ-ꓢ ꓫꓵꓽ ꓬꓰ꓿ ꓦꓰꓼ ꓠꓸ ꓠꓬꓲ ꓟ ꓐꓯ ꓮ ꓡꓲ ꓐꓯ ꓟꓶꓽ ꓘꓶꓽ ꓝꓲꓸ ꓗꓪ ꓟꓲꓽ ꓟꓲ ꓟ ꓖꓴ ꓣꓳ ꓐꓯ ꓕꓽ ꓕꓲ ꓟꓶꓽ ꓘꓶꓽ ꓡꓰ ꓕꓲ ꓟꓶꓽ ꓘꓶꓽ ꓛꓲ ꓛꓲ ꓔ ꓟ ꓗꓪ ꓡ ꓢꓲ ꓬꓲ ꓪꓽ ꓐꓰ ꓫꓸ ꓕꓱ ꓡꓯꓽ ꓗꓪ ꓙꓳ꓿ ꓳ ꓘꓰ ꓪꓴ-ꓢ ꓡꓰ ꓣꓳ ꓔꓯ ꓚꓰꓼ ꓔ ꓟ ꓠꓬ ꓪꓴ-ꓢ ꓠꓬꓲꓽ ꓗꓴꓸ ꓚ ꓗꓪ ꓙꓻ ꓡꓯꓽ ꓘꓳ ꓠꓹ ꓟ ꓐꓱ ꓚꓰꓼ ꓔ ꓐꓷ ꓐꓯ ꓟ ꓡꓳꓸ ꓠꓬꓲ ꓓꓴ ꓕꓲ ꓟ ꓙꓳ꓿ ꓠꓬꓲ ꓫꓵꓽ ꓕꓲ ꓫꓵꓽ ꓓꓻ ꓟ ꓙꓳ ꓟꓽ ꓓꓻ ꓟ ꓙꓳ꓿ ꓮ ꓕꓽ ꓕꓽ ꓬꓰ ꓐꓯ ꓟ ꓬꓰ ꓗꓷ ꓐꓯ ꓕꓲ ꓓꓶ ꓩꓴ ꓡ ꓪ꓿ ꓟꓽ ꓠ ꓡꓳ ꓟ ꓔꓯ ꓪꓴ-ꓢ ꓚ ꓮ ꓡꓲ ꓡꓰ ꓖꓰ ꓟꓽ ꓠ꓿ ꓔꓳꓹ ꓟ ꓠꓬ ꓮ ꓡꓲ ꓖꓶ ꓪꓴ-ꓢ ꓟꓵꓽ ꓕꓯ ꓗꓪ ꓦꓰꓼ ꓞꓹ ꓟꓽ ꓠ꓿ ꓖꓳ ꓕꓲ ꓠꓬꓲ ꓟ ꓥꓪ ꓠꓴꓽ ꓤ ꓠꓱ ꓟ ꓦꓲ ꓘꓴꓽ ꓗꓪ ꓠꓬꓹ ꓢꓲ ꓕꓽ ꓮ ꓓꓶꓸ ꓟ ꓔꓯ ꓪꓴꓸ ꓡꓰ ꓐꓱ ꓫꓬꓼ ꓠꓯ ꓮ ꓓꓶꓸ ꓕꓱ ꓡꓱ ꓥꓳ꓿ ꓠꓴ ꓟꓳꓻ ꓓꓳ ꓢ ꓫꓱꓸ ꓐꓯ ꓖꓰ ꓖꓽ ꓥꓳ꓿ ꓙꓳ ꓟꓶ ꓮ ꓘꓴꓽ ꓗꓪ ꓖꓰ ꓖꓽ ꓥꓳ꓿ ꓪꓴꓸ ꓡꓰ ꓖꓶ ꓕꓲ ꓠꓬꓲ ꓙꓵꓻ ꓕꓲ ꓠꓬꓲ ꓙꓵꓻ ꓕꓯ ꓡ ꓛꓲ ꓡ ꓠꓴ ꓔ ꓥ꓿ ꓮ ꓕꓯ ꓦꓯꓸ ꓠꓽ ꓗꓴ ꓙꓵꓻ ꓞꓲ ꓙꓵꓻ ꓟ ꓬꓲ ꓘꓴꓽ ꓠꓴ ꓬꓲ ꓡ ꓠꓴ ꓔ ꓐꓯ꓿ ꓮ ꓕꓯ ꓦꓯꓸ ꓠꓽ ꓟꓽ ꓬꓲ ꓡꓳꓸ ꓟꓽ ꓢ ꓘꓪ꓿ ꓮ ꓕꓯ ꓣꓳ ꓮ ꓘꓶꓸ ꓙꓬ ꓫꓬꓹ ꓔ ꓠꓯ ꓮ ꓐꓶ ꓬꓲ ꓟꓳꓻ ꓓꓳ ꓫꓱꓸ ꓔ ꓠꓴ ꓟꓽ ꓬꓲ ꓬꓹ ꓟꓳ ꓥꓳ ꓡꓰ ꓖꓶ ꓠꓱꓸ ꓐꓯ ꓢꓴ ꓠꓲ ꓟꓽ ꓬꓹ ꓟꓳ ꓢꓲ ꓙꓵꓽ ꓝꓮꓲ ꓥ ꓢꓲ ꓐꓯ ꓢꓲ ꓦꓯꓸ ꓙꓬ ꓫꓬꓹ ꓔꓴ ꓙꓬ ꓫꓬꓹ ꓔꓴ ꓡꓳ꓿ ꓬꓲ ꓟꓹ ꓟ ꓐꓯ ꓖꓬ ꓟꓳꓻ ꓓꓳ ꓟ ꓠꓲ ꓖꓼ ꓧꓪ ꓬꓲ ꓡꓯ ꓐꓯ ꓐꓯꓳ꓿ ꓕꓯ ꓢꓲ ꓕꓯ ꓢꓲ ꓞꓲ ꓕꓲ ꓙꓵꓹ ꓕꓲ ꓐꓶꓽ ꓕꓽ ꓢꓲ ꓠꓲ ꓡ ꓬꓲ ꓠꓴ ꓪꓽ ꓬꓲ ꓒꓽ ꓬꓲ ꓟꓹ ꓟ ꓥ ꓚꓬꓼ ꓐꓯ ꓠꓴ ꓪꓽ ꓡꓯꓸ ꓡꓰ ꓠꓬꓲ ꓔ ꓪꓴꓸ ꓑꓽ ꓟ ꓠꓴ ꓬꓲ ꓡ ꓟꓽ ꓗꓴꓸ ꓔ ꓠꓴ ꓦꓲ ꓟ ꓟꓽ ꓙꓳ ꓐꓯ ꓙꓳ ꓬꓲ ꓐꓽ ꓢꓲ ꓬꓲ ꓔ ꓦꓬꓼ ꓕꓳ ꓘꓳꓼ ꓡꓰ ꓘꓳꓼ ꓐꓯ ꓟ ꓟꓽ ꓐꓯ ꓡꓰ ꓐꓯ ꓠꓽ ꓐꓯ ꓗꓷ ꓗꓹ ꓠꓽ ꓗꓹ ꓫꓵ ꓗꓷ ꓫꓸ ꓠꓯ ꓕꓱ ꓧꓳ ꓠꓽ ꓔ ꓐꓯ ꓢꓲ ꓡꓰ ꓠꓽ ꓦ ꓫꓸ ꓠꓯ ꓪꓴꓸ ꓡꓰ ꓕꓱ ꓧꓳ ꓠꓴ ꓕꓱ ꓡꓰ ꓖꓰ ꓕꓽ ꓠꓴ ꓠꓽ ꓠꓴ ꓐꓱ ꓶ ꓓꓰꓽ ꓙꓳ ꓙ ꓪꓴꓸ ꓡꓰ ꓠꓴ ꓒ ꓠꓴ ꓟ ꓐꓱ ꓶ ꓡꓰ ꓮ ꓔ ꓠꓲ ꓟꓽ ꓙ ꓦ ꓮ ꓫꓵ ꓐꓯ ꓐꓱ ꓗꓷ ꓥ ꓖꓪ ꓖꓬ ꓡꓯ ꓠꓴ ꓪꓽ ꓖꓬ ꓫꓵ ꓕꓲ ꓕꓲ ꓔ ꓡꓰ ꓐꓯ ꓕꓽ ꓢꓲ ꓦꓯꓸ ꓑ ꓦꓯꓸ ꓑ ꓠꓽ ꓳ ꓐꓯ ꓮ ꓟꓶ ꓠꓽ ꓬꓲ ꓤ ꓕꓲ ꓖ ꓖ ꓖꓰ ꓛꓳ ꓕꓽ ꓙꓳ ꓦꓬ ꓛꓳ ꓬꓲ ꓡꓳ ꓐꓯ ꓕꓽ ꓟꓳꓻ ꓓꓳ ꓟ ꓘꓶ ꓢꓳ ꓕꓽ ꓥ ꓖꓰ ꓬꓰ ꓐꓯ ꓚꓬ ꓟ ꓬꓲ ꓕꓱ ꓕꓱ ꓬꓲ ꓡ ꓝꓲ ꓟꓽ ꓐꓯ ꓬꓲ ꓖꓳ ꓡꓱ ꓙꓬ ꓫꓸ ꓗꓴ ꓬꓲ ꓐꓷ꓿ ꓪꓴ-ꓢ ꓠꓲ ꓖꓶ ꓣꓳ ꓔꓯ ꓪꓴꓸ ꓡꓰ ꓐꓱ ꓫꓬ ꓠꓯ ꓠꓴ ꓪꓽ ꓐꓱ ꓶ ꓟ ꓙꓬ ꓫꓸ ꓔ ꓠꓲ ꓥ ꓕꓱ ꓡꓱ ꓬꓰ ꓦꓳ ꓫꓬ ꓡꓰ ꓠꓴ ꓪꓽ ꓦꓯꓸ ꓟ ꓥ ꓕꓲ ꓚꓱꓹ ꓖꓰ ꓡ ꓠꓲ ꓕꓱ ꓜꓲ ꓘꓴ ꓟ ꓕꓱ ꓡꓱ ꓮ ꓘꓶ ꓚ ꓪ ꓠ ꓕꓱ ꓡꓱ ꓞꓳ ꓦ ꓟꓽ ꓙꓬ ꓖꓴ ꓟ ꓟꓽ ꓒꓲꓼ ꓬꓲ ꓠꓽ ꓮ ꓚꓲ ꓐꓲ ꓢ ꓢꓲ ꓠꓴ ꓪꓽ ꓔꓯ ꓙꓬ ꓖꓴ ꓟꓸ ꓪꓽ ꓦ ꓥꓳ ꓡꓯ ꓐꓱ ꓫꓵ꓿ ꓖꓳ ꓡꓱ ꓠꓬꓲ ꓮ ꓟꓶ ꓜꓶꓻ ꓦꓬꓼ ꓠꓬꓲ ꓗꓪ ꓮ ꓘꓶ ꓢꓯꓼ ꓐꓽ ꓟ ꓣꓳ ꓮꓽ ꓙꓵ ꓔꓯ ꓢꓯꓼ ꓐꓽ ꓓꓴ ꓙꓳ ꓟꓬꓱꓽ ꓗꓳ ꓓꓵ ꓙꓳ ꓗꓪ ꓖꓶ ꓕꓱ ꓡꓱ ꓔ ꓟ ꓠꓯ ꓠꓲ ꓞꓳ ꓕꓲ ꓦꓲ ꓟ ꓔꓯ ꓐꓬ ꓡꓰ ꓠꓹ ꓟ ꓐꓱ ꓮꓽ ꓟꓬꓹ ꓫꓵ ꓔꓳꓹ ꓜꓳꓽ ꓐꓷ ꓛꓳ ꓒꓯꓹ ꓐꓴ꓿ ꓕꓲ ꓦꓲ ꓡ ꓞꓳ ꓕꓶꓻ ꓠꓹ ꓟ ꓐꓱ ꓟ ꓠꓯ ꓠꓲ ꓪꓴ-ꓢ ꓔꓯ ꓣꓳ ꓕꓶꓻ ꓡꓰ ꓟ ꓡꓰ ꓐꓰ ꓕꓲ ꓦꓲ ꓡ ꓞꓳ ꓞꓳ ꓤ ꓞꓳ ꓞꓳ ꓤ ꓔꓯ ꓖꓶ ꓬꓲ ꓙꓵꓽ ꓗ ꓬꓲ ꓡꓲꓽ ꓟ ꓬꓲ ꓒꓲꓼ ꓟ ꓙꓳ꓿ ꓬꓲ ꓪꓴꓸ ꓕꓲ ꓘꓶꓽ ꓮꓽ ꓢꓳ ꓪꓴ-ꓢ ꓔꓯ ꓬꓲ ꓪꓴꓸ ꓕꓲ ꓫꓵꓽ ꓟ ꓙꓻ ꓡꓯꓽ ꓘꓳ ꓠꓹ ꓟ ꓫꓸ ꓪ ꓕꓱ ꓠꓹ ꓟ ꓐꓱ ꓶ ꓥꓳ ꓡꓰ꓿ ꓠꓬꓲ ꓘꓶꓽ ꓕꓲ ꓘꓶꓽ ꓠꓯ ꓠꓲ ꓬꓲ ꓡꓲꓽ ꓬꓲ ꓚꓱꓹ ꓟ ꓠꓴ ꓡꓰ ꓥ ꓡꓰ ꓕꓲ ꓚꓱꓹ ꓗꓪ ꓖꓬ ꓕꓯ ꓠꓯ ꓠꓲ ꓟꓲꓽ ꓟ ꓬꓰ ꓠꓹ ꓐꓱ ꓫꓵꓽ꓿ ꓮ ꓕꓯ ꓣꓳ ꓕꓲ ꓦꓲ ꓡ ꓞꓳ ꓗꓪ ꓥ ꓟꓲ ꓢꓯꓼ ꓙꓳ ꓝꓲ ꓐꓯ ꓕꓯ ꓠꓲ ꓮ ꓡꓲ ꓬꓰ ꓠꓹ ꓔ꓿ ꓬꓲ ꓪꓴꓸ ꓕꓲ ꓘꓶꓽ ꓠꓬ ꓫꓸ ꓪ ꓕꓱ ꓮꓽ ꓧꓳ ꓠꓹ ꓔ꓿ ꓧꓪꓽ ꓒꓴ ꓟꓬ ꓟ ꓔ ꓘꓶꓻ ꓡꓶꓽ ꓓꓴ ꓟ ꓮꓸ ꓫꓵ ꓡꓰ ꓟꓽ ꓡꓳꓼ꓾ ꓥ ꓡꓰ ꓟꓳꓻ ꓓꓴ ꓠꓬꓲꓽ ꓗꓸ ꓕꓲ ꓪꓰ ꓢ ꓟ ꓠꓴ ꓡꓰ ꓪꓴꓸ ꓡꓰ ꓥ ꓡꓰ ꓪꓴꓸ ꓡꓰ ꓔꓯ ꓡꓯꓽ ꓧꓪ ꓓꓴ ꓟ ꓠꓬꓽ ꓜꓲ ꓕꓽ ꓠꓽ ꓠꓲ ꓦꓲ ꓢꓲ ꓒꓽ ꓟ ꓡꓰ ꓟꓲꓽ ꓬꓰ꓾ ꓦꓲ ꓢꓲ ꓟ ꓟ ꓡꓰ ꓟꓲꓽ ꓬꓰ꓿ ꓤ ꓠꓱ ꓕꓱ ꓠꓽ ꓠꓲ ꓙꓳ ꓮꓸ ꓠꓽ ꓤ ꓤ ꓡꓰ ꓢꓲ ꓦꓲ ꓘꓴꓻ ꓡ ꓠꓽ ꓕ ꓚꓬ ꓟꓶꓽ ꓘꓶꓽ ꓛꓲ ꓡ ꓐꓯ ꓠꓲ ꓤ ꓠꓱ ꓕꓽ ꓕꓯ ꓡꓲ ꓫꓸ ꓪ ꓕꓱ ꓮꓽ ꓧꓳ ꓓꓴ ꓟꓽ ꓙꓳ꓿ ꓦꓲ ꓢꓲ ꓒꓽ ꓦꓲ ꓢꓲ ꓟ ꓡꓰ ꓫꓸ ꓪ ꓕꓱ ꓮꓽ ꓧꓳ ꓓꓴ ꓟꓽ ꓙꓳ꓿ ꓕꓲ ꓘꓳꓼ ꓗꓸ ꓠꓯꓸ ꓕꓲ ꓘꓳꓼ ꓗꓷ ꓡꓰ ꓕꓽ ꓤ ꓠꓱ ꓟ ꓪꓴꓽ ꓡꓳ꓿ ꓦ ꓠꓽ ꓠꓲ ꓥ ꓤ ꓥ ꓠꓱ ꓕꓱ ꓥ ꓔꓯ ꓕꓲ ꓘꓶꓸ ꓡꓰ ꓟꓽ ꓠ ꓠꓹ ꓡ ꓐꓳ ꓐꓱ ꓫꓵ꓿ ꓕꓲ ꓠꓶ ꓕꓽ ꓚꓳ ꓡꓰ ꓠꓴ ꓟꓽ ꓕꓱ ꓕꓽ ꓮ ꓡꓲ ꓠ ꓠꓹ ꓡ꓿ ꓖꓪ ꓬꓲ ꓒꓽ ꓟ ꓡꓲ ꓐꓯ ꓟꓽ ꓠ ꓖꓯ ꓠꓴ ꓕꓱ ꓧꓪ ꓓꓴ ꓟ ꓡꓰ ꓫꓸ ꓪ ꓙ ꓧꓪ ꓓꓴ ꓟ ꓜꓽ ꓟ ꓕꓲ ꓓꓶꓽ ꓠ ꓫꓵꓸ ꓡꓰ ꓜꓽ ꓓꓴ ꓟ ꓡꓰ ꓮ ꓠꓬꓲ ꓧꓪ ꓬꓰ ꓪ ꓐꓯ꓿ ꓮꓸ ꓫꓵ ꓕꓲ ꓓꓶꓽ ꓦꓲ ꓘꓴ ꓡꓰ ꓕꓲ ꓓꓶꓽ ꓟꓽ ꓜꓽ ꓓꓴ ꓟ ꓥ ꓟꓲꓽ ꓬꓰ ꓓꓴ ꓟ ꓟꓶꓽ ꓘꓶꓽ ꓛꓳ ꓙꓬ ꓚꓳ ꓬꓰ ꓬꓲ ꓟꓲꓽ ꓬꓰ ꓓꓴ ꓟ ꓠꓯꓼ ꓠꓯꓼ ꓫꓵꓽ ꓙꓬ ꓚꓳ ꓬꓰ ꓕꓽ ꓕꓲ ꓡꓰ ꓫꓸ ꓧꓳ ꓬꓰ ꓓꓴ ꓟ ꓡꓰ ꓤ ꓠꓱ ꓕꓱ ꓡꓰ ꓐꓯ ꓓ꓿ ꓤ ꓠꓱ ꓕꓱ ꓬꓲ ꓢꓴ ꓬꓲ ꓡꓰ ꓫꓸ ꓪ ꓕꓱ ꓧꓳ ꓙꓳ ꓠꓬ ꓙꓳ ꓟ ꓟ ꓚ ꓕꓲ ꓠꓬꓲ ꓟ ꓦꓲ ꓙꓰ ꓡꓰ ꓕꓱ ꓧꓪ ꓥꓳ ꓡꓯ ꓐꓱ ꓫꓵ꓿ ꓪ ꓐꓯ ꓠꓴ ꓕꓲ ꓦꓲ ꓢꓯꓼ ꓙꓳ ꓡ ꓠꓹ ꓟ ꓐꓱ ꓶ ꓡꓰ ꓕꓽ ꓥ ꓠꓴ ꓕꓲ ꓦꓲ ꓠꓽ ꓢꓯꓼ ꓙꓳ ꓟ ꓥ ꓢꓯꓸ ꓔꓬ ꓓꓴ ꓟ ꓡꓰ ꓢꓯꓼ ꓙꓳ ꓠꓽ ꓕꓽ ꓐꓯ ꓐꓱ ꓫꓵ꓿ ꓕꓲ ꓔꓱꓹ ꓐꓯ ꓐꓯ ꓘꓶꓸ ꓫꓸ ꓠꓬꓲ ꓤ꓿ ꓖꓳ ꓡꓯ ꓟꓲ ꓪꓴꓸ ꓗꓪ ꓓꓰ ꓘꓶꓻ ꓡꓶꓽ ꓫꓵꓽ ꓟ ꓥ꓿ ꓕꓲ ꓟꓲ ꓠꓯ ꓡꓱꓸꓼ ꓗꓪ ꓫꓵꓽ ꓪꓴꓻ ꓕꓲ ꓕꓲ ꓟ ꓟ ꓔꓳꓹ ꓜꓳꓽ ꓐꓱ ꓫꓵꓽ꓿ ꓮ ꓡꓲ ꓟ ꓖꓶ ꓠꓲꓹ ꓫꓵ ꓢꓲ ꓟꓽ ꓬꓰ꓿ ꓪꓴꓸ ꓡꓰ ꓖꓶ ꓧꓪꓸ ꓛꓲ ꓠꓽ ꓔ ꓐꓱ ꓫꓵꓽ꓿ ꓫꓸ ꓪ ꓟ ꓕꓱ ꓧꓳ ꓓꓴ ꓟ ꓮꓽ ꓘꓶꓸ ꓬꓳ ꓚꓬ ꓐꓷ ꓪꓴ-ꓢ ꓖꓶ ꓮ ꓓꓯ ꓐꓰ ꓬꓲ ꓪꓽ ꓔꓯ ꓕꓱ ꓥ꓿ ꓠꓬꓲ ꓘꓶꓻ ꓕꓲ ꓘꓶꓻ ꓠꓽ ꓠꓲ ꓦ ꓡꓱ ꓐꓳ ꓠꓲꓹ ꓪꓴ-ꓢ ꓠꓲ ꓐꓯ ꓓꓴ ꓟ ꓢꓲ ꓐꓬꓱꓽ ꓫꓸ ꓟꓽ ꓓ ꓐꓯ ꓓꓴ ꓟ ꓮꓸ ꓫꓵ ꓓꓴ ꓐꓯ꓿ ꓠꓴ ꓢꓲ ꓐꓬꓱꓽ ꓕꓲ ꓟ ꓫꓬꓹ ꓪ ꓗꓷ ꓕꓯ ꓦꓯꓸ ꓑ ꓠꓬꓲ ꓢꓶꓽ ꓟ ꓗꓪ ꓓꓰꓽ ꓖꓰ꓿ ꓦꓯꓸ ꓑ ꓠꓯ ꓪꓴꓸ ꓟ ꓔꓯ ꓪꓴꓸ ꓓꓵ ꓕꓱꓼ ꓗꓹ꓾ ꓪꓴꓸ ꓟ ꓔꓯ ꓢꓲ ꓪꓰ ꓪꓴꓽ ꓢꓴ ꓗꓪ ꓔꓲ ꓪꓴꓽ ꓗꓹ꓾ ꓫꓸ ꓓ ꓟ ꓗꓪ ꓛꓳ ꓪꓴꓽ ꓗꓹ꓿ ꓪꓴꓸ ꓟ ꓠꓯ ꓮꓸ ꓫꓵ ꓬꓰ ꓡ ꓪ꓿ ꓠꓴ ꓡꓯꓼ ꓒꓯꓹ ꓠꓲꓹ ꓢꓲ ꓫꓬꓹ ꓦ ꓓꓴ ꓟ ꓠꓴ ꓔꓯ ꓚꓰꓼ ꓢꓴ ꓟꓲ ꓠꓯ ꓚꓰꓼ ꓢꓴ ꓟꓴꓽ ꓗꓪ ꓚꓰꓼ ꓢꓴ ꓟ ꓔꓯ ꓠꓴ ꓠꓬ ꓢꓲ ꓡꓲ ꓟꓽ ꓛꓳ꓿ ꓕꓱ ꓐꓱ ꓫꓵꓽ ꓪꓴ-ꓢ ꓠꓲ ꓐꓯ ꓓꓴ ꓟ ꓥ ꓪꓯ꓿ ꓣꓳ ꓥ ꓐꓯ ꓣꓳ ꓡꓰ ꓮ ꓡꓲ ꓐꓯ ꓠꓬꓲ ꓔ ꓐꓯ ꓠꓲꓹ ꓫꓵ ꓓꓴ ꓟ ꓠꓲ ꓪꓴ-ꓢ ꓠꓲ ꓐꓯ ꓦ ꓓꓴ ꓟ ꓠꓲ ꓬꓲ ꓮ ꓡꓲ ꓟ ꓥ ꓓꓴ ꓟ ꓕꓽ ꓟꓲ ꓝꓲ ꓐꓱ ꓫꓬꓼ ꓐꓷˍ꓿ ꓬꓲ ꓔꓯ ꓒꓵꓽ ꓐꓯ ꓖꓶ ꓠꓲ ꓮꓽ ꓚꓲ ꓐꓲ ꓒꓵꓽ ꓐꓱ ꓫꓵꓽ ꓥ ꓓꓻ ꓠꓲ ꓥ ꓐꓯ ꓢꓲ ꓠꓲ ꓔꓴ ꓗꓪ ꓫꓵꓽ ꓫꓵꓽ ꓫꓬꓹ ꓥ ꓠꓬ ꓥ ꓦꓲ ꓫꓬꓹ ꓥ ꓠꓬ ꓥ ꓗꓽ ꓑ ꓠꓲ ꓙꓳ ꓥ ꓠꓬ ꓥ ꓢꓲ ꓠꓲ ꓙꓳ꓿ ꓠꓴ ꓔꓯ ꓪꓴꓸ ꓡꓰ ꓬꓲ ꓝꓲ ꓠꓹ ꓟ ꓐꓱ ꓢꓯꓼ ꓟꓬ ꓖꓶ ꓢꓴ ꓟ ꓡꓰ ꓟ ꓥ ꓐꓱ ꓫꓵꓽ ꓠꓯ꓿ ꓮ ꓕꓽ ꓟ ꓔꓯ ꓣꓷꓠꓸ ꓟꓽ ꓗꓴꓸ ꓥꓳ ꓐꓯ ꓠꓲ ꓪꓴ-ꓢ ꓡꓱ ꓐꓱ ꓡꓯ ꓥꓪ ꓔꓯ ꓬꓲ ꓟꓽ ꓗꓴꓸ ꓢꓴ ꓟ ꓔꓯ ꓟꓽ ꓓ ꓐꓱ ꓫꓵ꓿ ꓮ ꓟꓶ ꓪꓴ-ꓢ ꓠꓲ ꓐꓯ ꓔ ꓟ ꓪꓴ-ꓢ ꓕꓳ ꓪ ꓮ ꓟꓬꓹ ꓖ ꓙꓳ ꓠꓬꓲ ꓗꓷ ꓕꓲ ꓘꓶꓽ ꓠꓯ ꓦ ꓡꓱ ꓐꓳ ꓠꓲ ꓮ ꓓꓯ ꓐꓰ ꓬꓲ ꓪꓽ ꓖꓶ ꓪꓴ-ꓢ ꓔꓯ ꓦ ꓡꓱ ꓐꓳ ꓟ ꓦ ꓡꓱ ꓐꓳ ꓟꓽ ꓡꓳ ꓟꓽ ꓥ꓿ ꓦ ꓡꓱ ꓐꓳ ꓟꓽ ꓡꓳ ꓕꓯ ꓠꓲ ꓠꓲ ꓐꓱ ꓫꓬ ꓠꓲ ꓪꓴꓸ ꓟ ꓘꓳ ꓣꓴ ꓓꓴ ꓥ ꓐꓯ ꓢꓲ ꓠꓲ ꓕ-ꓣꓷ-ꓢ ꓪꓴꓸ ꓟ ꓟꓽ ꓡꓳ ꓟꓽ ꓡꓳ ꓟꓽ ꓗꓪ ꓚꓳ ꓙꓰ ꓬꓲ ꓠ ꓐꓷ꓿ ꓝꓮꓲ ꓮꓽ ꓢꓳ ꓣꓳ ꓐꓯ ꓥꓳ ꓮ ꓟꓶ ꓜꓲ ꓦꓬꓼ ꓠꓬꓲ ꓗꓪ ꓕꓲ ꓦꓲ ꓡ ꓞꓳ ꓟ ꓔꓯ ꓔꓳꓹ ꓜꓳꓽ ꓟ ꓦꓲ ꓢꓲ ꓒꓽ ꓠꓲ ꓐꓯ ꓓꓴ ꓟ ꓦꓲ ꓢꓲ ꓟ ꓟ ꓙꓵꓽ ꓠꓯꓼ ꓦ ꓡꓱ ꓐꓳ ꓠꓯꓼ ꓮ ꓐ ꓠꓲ ꓐꓯ ꓓꓴ ꓟ ꓬꓲ ꓜꓽ ꓟ ꓡꓰ ꓙꓵꓽ ꓠꓯꓼ ꓥ ꓜꓽ ꓠꓴ ꓫꓵꓽ ꓞꓲ ꓧꓶ ꓪ ꓬꓰ ꓐꓯ ꓠꓴ ꓔꓯ ꓥ ꓠꓲ ꓮꓲ-ꓢꓲ-ꓘꓰ-ꓟ ꓪꓴꓻ ꓖꓪ ꓠꓲ ꓫꓵꓽ ꓞꓲ ꓧꓶ ꓙ ꓣꓳ ꓮ ꓐꓳ ꓦꓰꓼ ꓞꓲ ꓧꓶ ꓦ ꓪꓴꓸ ꓐꓯ ꓮ ꓜ ꓮ ꓜ ꓐꓯ ꓪꓴꓽ ꓧꓶ ꓕꓲ ꓠꓽ ꓡꓳ ꓡꓰ ꓮꓲ-ꓢꓲ-ꓘꓰ-ꓟ ꓟꓽ ꓡ ꓕꓽ ꓮ ꓐ ꓠꓽ ꓗꓶꓸ ꓔ ꓐꓷ ꓐꓱ ꓫꓵ꓿ ꓮ ꓐ ꓠꓲ ꓬꓲ ꓟꓸ ꓦ ꓕꓯ ꓬꓲ ꓖꓶ ꓬꓲ ꓛꓳꓽ ꓒꓯꓹ ꓔꓯ ꓮ ꓡꓲ ꓬꓰ ꓡ ꓐꓱ ꓫꓵ ꓠꓯ ꓪꓴꓸ ꓔ ꓕꓲ ꓦꓲ ꓘꓴꓽ ꓗꓪ ꓦ ꓡꓱ ꓐꓳ ꓠꓲꓹ ꓟ ꓮ ꓜ ꓮ ꓜ ꓮ ꓜ ꓪꓴꓸ ꓡꓰ ꓢꓲ ꓖꓰ ꓠꓲ ꓜꓽ ꓪ ꓡꓰ ꓟꓽ ꓙꓳ ꓬꓳ꓿ ꓦꓲ ꓠꓽ ꓙꓳ ꓬꓲ ꓘꓴꓽ ꓠꓽ ꓬꓲ ꓖꓳ ꓪꓴꓸ ꓡꓰ ꓗꓷ ꓡꓰ ꓠ ꓥ꓿ ꓕ-ꓣꓷ-ꓢ ꓦ ꓡꓱ ꓐꓳ ꓠꓲꓹ ꓕꓲ ꓣꓳ ꓛꓳ ꓕꓲ ꓣꓳ ꓕꓽ ꓟꓲ ꓡꓰ ꓝꓲ꓿ ꓬꓲ ꓪꓴꓸ ꓠꓬ ꓪꓴ-ꓢ ꓠꓻ ꓐ ꓠꓬꓲ ꓠꓬ ꓣꓳ ꓕꓲ ꓦꓲ ꓢꓴ ꓢ ꓘꓶꓽ ꓕꓲ ꓘꓶꓽ ꓒꓵꓽ ꓗꓴꓸ ꓠꓽ ꓔ ꓪꓴ-ꓢ ꓪꓴ-ꓢ ꓐꓯ ꓮꓸ ꓫꓵ ꓐꓯ ꓡꓰ ꓐꓯ ꓟꓽ ꓥ ꓟ ꓟꓴꓽ ꓗꓪ ꓟꓲ ꓠꓯ ꓚꓰꓼ ꓢꓴ ꓢꓲ ꓒꓽ ꓪꓴ-ꓢ ꓦꓯꓸ ꓑ ꓐꓯ ꓠꓴ ꓪꓽ ꓕꓲ ꓦꓲ ꓢꓴ ꓦꓲ ꓢꓲ ꓒꓽ ꓟ ꓦꓲ ꓢꓲ ꓟ ꓟ ꓠꓴ ꓪꓽ ꓟꓸ ꓒ ꓟ ꓠꓴ ꓪꓽ ꓒꓳꓹ ꓬꓯꓼ ꓐ ꓟ ꓙꓵꓽ ꓪ ꓟꓯꓻ ꓢꓴ ꓔꓯ ꓣꓳ ꓒꓵꓽ ꓟꓽ ꓗꓴꓸ ꓔ ꓐꓱ ꓫꓬꓼ ꓠꓯ ꓟꓳꓻ ꓓꓴ ꓟ ꓔꓯ ꓒꓵꓽ ꓟꓽ ꓗꓴꓸ ꓐꓯ ꓪꓴ-ꓢ ꓔꓯ ꓖꓶ ꓒꓵꓽ ꓟꓽ ꓗꓴꓸ ꓡ ꓡꓰ ꓟꓽ ꓢꓷ꓿ ꓟꓽ ꓢꓷ ꓟꓽ ꓥ ꓒꓵꓽ ꓟꓽ ꓗꓴꓸ ꓡ꓿ ꓪꓴꓸ ꓡꓰ ꓠꓲ ꓒꓵꓽ ꓟ ꓕꓲ ꓧꓪꓹ ꓧꓪ ꓤ ꓟꓶ ꓤ ꓪ ꓕꓲ ꓖꓶ ꓠ ꓠꓹ ꓓꓰ ꓖꓶ ꓥꓳ꓿ ꓢꓳ ꓑ ꓤ ꓐꓯ ꓬꓲ ꓟꓹ ꓟ ꓪꓴꓸ ꓡꓰ ꓔ ꓥꓳ ꓢꓯ ꓐꓱ ꓫꓵ ꓐꓯ ꓟ ꓠꓹ ꓖꓶ ꓠꓴ ꓦꓲ ꓢꓲ ꓟ ꓐꓴ ꓔꓯ ꓢꓴ ꓟꓶ ꓕꓯ ꓪꓴꓸ ꓡꓰ ꓕꓽ ꓕꓱ ꓟꓵ ꓐꓱ ꓫꓵ ꓠꓴ ꓡꓰ ꓟꓽ ꓒꓵꓽ ꓕꓽ ꓢꓴ ꓠꓽ ꓡꓰ ꓢꓲ ꓬꓲ ꓔꓯ ꓒꓵꓽ ꓡ ꓓꓴ ꓥ꓿ ꓟꓽ ꓐꓯ ꓦꓲ ꓢꓲ ꓟ ꓟ ꓠꓲ ꓕꓱ ꓪ ꓥ ꓠꓴ ꓮ ꓒꓴ ꓒ ꓠꓽ ꓡꓲ ꓟꓽ ꓠ ꓟꓽ ꓫꓵ ꓗꓪ ꓙꓱ ꓠꓹ ꓟꓽ ꓚꓰꓼ ꓪ ꓐꓯ ꓕꓱ ꓡꓯꓽ ꓧꓪ ꓠꓲ ꓢꓴ ꓟꓶ ꓕꓯ ꓗꓪ ꓢꓲ ꓬꓲ ꓔꓯ ꓣꓳ ꓒꓵꓽ ꓠ ꓔ ꓓꓴ ꓟ ꓠꓲ ꓟꓽ ꓒꓵꓽ ꓘꓶꓽ ꓟꓽ ꓢꓲ ꓢꓴ ꓟꓶ ꓕꓯ ꓕꓱ ꓦ ꓣꓳ ꓫꓵ ꓕꓱ ꓟ ꓔꓯ ꓥ ꓘꓶꓸ ꓟꓽ ꓐꓯ꓿ ꓬꓲ ꓬꓲ ꓢꓲ ꓟ ꓠꓴ ꓪꓽ ꓢꓷꓸ ꓔ ꓥꓳ ꓐꓯ ꓠꓲꓹ ꓫꓵ ꓟꓯ ꓠꓲꓹ ꓟ ꓚꓰꓼ ꓗꓪ ꓛꓳ ꓠꓲ ꓒꓵꓽ ꓟꓽ ꓒꓵꓽ ꓠꓬꓲ ꓘꓶꓻ ꓕꓲ ꓘꓶꓽ ꓒꓵꓽ ꓥꓳ ꓐꓯ ꓣꓳ ꓒꓵꓽ ꓪ ꓡꓰ ꓬꓲ ꓢꓲ ꓢꓶꓽ ꓟ ꓓꓳ ꓡ ꓝꓲ꓿ ꓢ ꓘꓶꓻ ꓕꓲ ꓘꓶꓽ ꓡꓲ ꓘꓶꓻ ꓕꓲ ꓘꓶꓽ ꓛꓲ ꓠꓵ ꓠꓲꓹ ꓟꓳꓸ ꓖꓶ ꓡꓯꓽ ꓘꓪ ꓟ ꓟꓴꓽ ꓖꓪ ꓖꓪ ꓢꓲ ꓠꓲ I love you ꓐꓯ ꓐꓯ ꓓꓴ ꓕꓲ ꓫꓵꓽ ꓟ ꓔꓯ ꓟꓽ ꓐꓯ ꓥꓳ ꓡꓰ꓿ ꓥ ꓠꓲꓹ ꓙꓽ ꓟ ꓐꓯ ꓳ ꓟ ꓔꓯ ꓟꓽ ꓐꓯ꓿ ꓳ ꓟ ꓖꓶ ꓙꓳˍ ꓠꓯ ꓳ ꓡꓱ ꓖꓶ ꓐꓯ ꓠꓲꓹ ꓫꓵˍ ꓓꓴ ꓟ ꓠꓲ ꓢꓲ ꓒꓽ ꓬꓰ-ꓢꓴ ꓠꓲ ꓣꓳ ꓔꓯ ꓠꓲꓹ ꓠꓵ ꓢꓲ ꓠꓲ ꓥ ꓫꓵꓻ ꓖꓶ ꓫꓵ ꓕꓲ ꓜꓴꓽ ꓟ ꓔꓯ ꓥ ꓚꓬꓴ ꓓꓴ ꓥ ꓡꓳꓸ ꓙ ꓓꓴ ꓥ ꓐꓯ ꓓꓴ ꓟ ꓠꓲꓹ ꓟ ꓟ ꓳ ꓟ ꓠꓲ ꓠꓵ ꓠꓲꓹ ꓚꓵ ꓥ ꓐꓯ ꓫꓵ꓿ ꓬꓰ-ꓢꓴ ꓠꓲ ꓥ ꓟꓲ ꓣꓳ ꓔꓯ ꓠꓵ ꓠꓲꓹ ꓟꓳꓸ ꓖꓶ ꓡ ꓟ ꓡꓰ ꓐꓰ ꓕꓲ ꓦꓲ ꓘꓴꓽ ꓗꓪ ꓥ ꓟꓲ ꓕꓲ ꓣꓳ ꓡꓰ ꓕꓲ ꓣꓳ ꓫꓵꓽ ꓔꓯ ꓡꓰ ꓠꓽ ꓟꓽ ꓐꓯˍ ꓟꓳ꓿ ꓳ ꓟ ꓔꓯ ꓟꓽ ꓐꓯˍ꓿ ꓮ ꓟꓶ ꓐꓯ ꓠꓲꓹ ꓫꓵˍ ꓓꓴ ꓟ ꓮ ꓡꓲ ꓕꓲ ꓣꓳ ꓟ ꓔꓯ ꓒꓵꓽ ꓠꓬꓹ ꓐꓯ ꓫꓵ꓿ ꓬꓲ ꓟꓹ ꓟ ꓠꓽ ꓠꓲ ꓮ ꓠꓬꓲ ꓦꓲ ꓟꓶ ꓖꓶ ꓬꓲ ꓤ ꓟ ꓤ ꓟ ꓟꓽ ꓙꓳˍ ꓕꓽ ꓬꓲ ꓫꓸ ꓠꓬꓲ ꓤ ꓠꓲ ꓗꓪ ꓲ-ꓔꓲ-ꓬꓳ-ꓑꓲ-ꓬ ꓠꓴ ꓪꓽ ꓖꓶ ꓟꓳꓻ ꓥꓳ ꓡꓯ ꓗꓷ꓿ ꓠꓬꓲ ꓠꓹ ꓐꓯ ꓣꓳ ꓟꓵ ꓚꓬꓹ ꓟꓲꓽ ꓟ ꓡꓰ ꓪꓴꓸ ꓟ ꓕꓯꓽ ꓢ ꓠꓽ ꓠꓬꓲ ꓠꓹ ꓙꓲˍ ꓢ ꓟ ꓬꓲ ꓪꓵꓼ ꓔꓳ ꓖꓼ ꓡ ꓬꓲ ꓠꓬ ꓢꓯꓼ ꓕꓲ ꓪꓴꓽ ꓫꓸ ꓠꓬꓲ ꓤ ꓠꓲ ꓚꓱꓺ ꓫꓬ ꓮ ꓕꓯ ꓬꓲ ꓟꓹ ꓟ ꓔꓯ ꓤ ꓟ ꓔꓲ ꓖꓴ ꓐꓯ ꓬꓲ ꓟꓹ ꓟ ꓟꓽ ꓤ ꓮ ꓡꓲ ꓟ ꓔꓯ ꓧꓶꓸ ꓕꓲ ꓖꓴ ꓬꓲ ꓤ ꓠꓱ ꓟ ꓔꓯ ꓧꓶꓸ ꓕꓲ ꓖꓴ ꓣꓳ ꓥ ꓟꓲ ꓕꓲ ꓣꓳ ꓛꓳꓽ ꓕꓲ ꓣꓳ ꓠꓵ ꓠꓲꓹ ꓟꓳꓸ ꓖꓶ ꓡꓯꓽ ꓘꓪ ꓟꓯ ꓥ ꓕꓯꓽ ꓢꓲ ꓗꓪ ꓖꓳ ꓕꓲ ꓣꓳ ꓟ ꓐꓯ ꓓꓴ ꓟ ꓐꓯ ꓗꓴ ꓠꓴ ꓔ ꓐꓯ ꓡꓰ ꓟ ꓪꓴ-ꓢ ꓕꓳ ꓶ ꓠꓯ ꓮꓽ ꓘꓶꓸ ꓟꓸ ꓔ ꓥꓳ꓿ ꓖꓳ ꓡꓯ ꓟꓲ ꓪꓴꓸ ꓔꓴ ꓓꓴ ꓟ ꓗꓪ ꓚꓳ ꓪꓴꓸ ꓔꓴ ꓡꓯ ꓐꓯ ꓣꓳ ꓕꓲ ꓦꓲ ꓘꓴꓽ ꓗꓪ ꓚꓳ ꓪꓴꓸ ꓔꓴ ꓕꓽ ꓟꓽ ꓙꓬ꓿ ꓠꓬꓲ ꓘꓶꓻ ꓕꓲ ꓘꓶꓽ ꓣꓳ ꓪꓴꓸ ꓔꓴ ꓗꓷ ꓐꓯ ꓣꓳ ꓤ ꓣꓳ ꓠꓱ ꓐꓴ ꓗꓷ ꓕꓲ ꓟ ꓢꓳ ꓟꓶ ꓡ ꓗꓴ ꓠꓯ꓿ ꓮ ꓕꓽ ꓗꓳ ꓐꓳ ꓕꓲ ꓜꓶꓻ ꓗꓸ ꓠꓯꓸ ꓕꓲ ꓜꓶꓻ ꓟ ꓠꓽ ꓠꓲ ꓪꓴ-ꓢ ꓠꓵ ꓠꓲꓹ ꓐꓰ ꓒꓵꓽ ꓡꓯꓽ ꓘꓪ ꓟ ꓐꓰ ꓠꓵ ꓠꓲꓹ ꓟꓳꓸ ꓖꓶ ꓡꓯꓽ ꓘꓪ ꓟ ꓠꓬ ꓡꓯꓼ ꓫꓵ ꓙꓳ ꓡ ꓓꓴ ꓥꓳ꓿ ꓬꓲ ꓟꓶ ꓕꓲ ꓘꓶꓽ ꓑꓳꓸ ꓗꓸ ꓕꓯ ꓥꓳ ꓕꓲ ꓘꓶꓽ ꓐꓯ ꓠꓬ ꓐꓱ ꓕꓴꓽ ꓙ ꓐꓯ ꓓꓴ ꓟ ꓤ ꓠꓱ ꓟ ꓔꓯ ꓙꓳ ꓘꓳ ꓜꓲꓻ ꓕꓽ ꓫꓱꓹ ꓬꓲ ꓞꓲꓼ ꓐꓯ ꓕꓽ ꓮ ꓡꓲ ꓕꓸ ꓠꓲ ꓕꓱ ꓡꓱ ꓕꓴꓽ ꓙꓳ ꓐꓯ ꓘꓳ ꓜꓲꓻ ꓪꓴꓸ ꓓꓵ ꓠꓬꓲ ꓚꓳ ꓤ ꓠꓱ ꓟ ꓡꓱꓸ ꓡ ꓐꓯ ꓪꓴꓸ ꓓꓵ ꓲ ꓠꓲ ꓛꓲ ꓒꓯꓹ ꓲ ꓠꓲ ꓖꓼ ꓠꓲ ꓖꓳ ꓤ ꓘꓱ ꓲ ꓠꓲ ꓛꓲ ꓒꓯꓹ ꓙꓬ ꓠꓲ ꓣꓳ ꓟꓽ ꓢꓷꓸ ꓗꓷ ꓕꓽ ꓮꓸ ꓫꓵ ꓗꓷ ꓕꓽ ꓗ ꓡꓲ ꓝꓲ ꓡꓱꓸ ꓫꓬ ꓠꓯ꓿ ꓮ ꓕꓽ ꓣꓳ ꓕꓲ ꓦꓲ ꓘꓴꓽ ꓗꓪ ꓕꓱ ꓡꓱ ꓥ ꓕꓽ ꓠꓲ ꓠꓲ ꓣꓳ ꓘꓴ ꓜꓲ ꓞꓳ ꓘꓴꓽ ꓗꓪ ꓥ ꓟꓲ ꓟꓳ ꓣꓳ ꓕꓲ ꓘꓴ ꓜꓲ ꓞꓳ ꓗꓪ ꓠꓯ ꓮ ꓡꓲ ꓟ ꓖꓶ ꓜꓳꓽ ꓓꓰ ꓡꓰ ꓐꓯ ꓫꓵꓽ ꓠꓲ ꓐꓯ ꓟꓽ ꓑꓶꓸ꓿ ꓮ ꓡꓲ ꓖꓶ ꓓꓻ ꓟꓽ ꓓ ꓖꓶ ꓣꓳ ꓕꓲ ꓕꓲ ꓜꓶ ꓕꓱ ꓡꓱ ꓥ ꓕꓽ ꓣꓳ ꓕꓲ ꓦꓲ ꓢꓴ ꓕꓱ ꓡꓱ ꓢꓪꓽ ꓢꓲ ꓠꓲ ꓫꓸ ꓪ ꓕꓱ ꓡꓱ ꓬꓰ ꓟꓴ ꓡꓯꓽ ꓘꓳ ꓟꓲꓽ ꓬꓰ ꓡꓰ ꓔ ꓙ ꓡꓯꓽ ꓘꓳ ꓥ꓿ ꓕꓲ ꓦꓲ ꓘꓴꓽ ꓗꓪ ꓥ ꓕꓽ ꓗꓷ ꓠꓲ ꓦꓲ ꓢꓲ ꓒꓽ ꓦꓲ ꓢꓲ ꓟ ꓐꓴ ꓥ ꓟꓲ ꓤ ꓠꓱ ꓐꓴ ꓥ ꓟꓲ ꓤ ꓠꓱ ꓖꓶ ꓬꓲ ꓒꓽ ꓬꓲ ꓟ ꓔꓯ ꓬꓰ ꓟꓴ ꓗꓴꓸ ꓟꓳ ꓥ ꓕꓱ ꓡꓱ ꓐꓯ ꓐꓯ ꓦꓲ ꓮꓽ ꓐꓽ ꓔꓯ ꓐꓯ ꓡ ꓥ꓿ ꓮꓽ ꓐꓽ ꓕꓲ ꓘꓶꓽ ꓟ ꓕꓱ ꓥꓳꓽ ꓬꓰ ꓐꓯ ꓗꓪ ꓤ ꓠꓱ ꓔꓯ ꓜꓯꓼ ꓡ ꓥ꓿ ꓣꓳ ꓪꓴꓸ ꓡꓰ ꓬꓰ ꓟꓴ ꓠ ꓔ ꓐꓯ ꓫꓵꓽ ꓠꓲ ꓧꓪꓸ ꓛꓲ ꓡꓯꓼ ꓔꓯ ꓡꓯ ꓥꓪ ꓐꓯ ꓓꓴ ꓟ ꓗꓳ ꓑꓳ ꓖꓰ ꓢꓲ ꓢꓲ ꓠꓲ ꓣꓳ ꓐꓯ ꓓꓴ ꓟ ꓐꓯ ꓢꓳ ꓡꓯ꓿ ꓪꓴ-ꓢ ꓖꓶ ꓪꓴꓸ ꓡꓰ ꓬꓰ ꓦꓳ ꓫꓵꓽ ꓠꓯ ꓬꓲ-ꓢꓷ-ꓡꓰ ꓐꓴ ꓔꓯ ꓡꓰ ꓐꓯ ꓠꓴ ꓪꓽ ꓔꓯ ꓥ ꓠꓲ ꓘꓴ ꓦꓳ ꓫꓵꓽ ꓥ꓿ ꓠꓴ ꓔꓯ ꓠꓴ ꓥ ꓞꓳ ꓤ ꓛꓱꓼ ꓣꓳ ꓫꓵꓽ ꓟ ꓥ꓿ ꓥ ꓠꓲ ꓠꓴ ꓪꓽ ꓔꓯ ꓟꓯꓻ ꓦ ꓢꓲ ꓠꓲ ꓠꓲꓹ ꓟꓲ ꓖꓳ ꓑꓳ ꓠꓬ ꓥ ꓞꓳ ꓤ ꓥ ꓕꓲ ꓦꓲ ꓢꓴ ꓕꓱ ꓡꓱ ꓢꓳ ꓥ ꓐꓱ ꓫꓵꓽ꓿ ꓮ ꓕꓯ ꓬꓲ ꓖ ꓟꓽ ꓙꓳ ꓬꓰ ꓕꓯ ꓪꓴ-ꓢ ꓠꓲ ꓠꓱꓸ ꓐꓯ ꓛꓴꓽ ꓙꓳ ꓢꓴ ꓔꓯ ꓚꓵ ꓣꓳ ꓡꓰ ꓟꓶꓽ ꓬꓲ ꓝꓲ ꓟ ꓠꓬꓲ ꓧꓪ ꓖꓳ ꓡꓯ ꓟꓲ ꓬꓰ ꓟꓴ ꓓꓴ ꓟ ꓔꓯ ꓗꓽ ꓙ ꓓꓴ ꓟ ꓔꓯ ꓐꓬ ꓡꓰ ꓝꓲ ꓟ ꓠꓬꓲ ꓬꓲ-ꓢꓷ-ꓡꓰ ꓬꓲ ꓚꓲ ꓛꓬ ꓪꓴ-ꓢ ꓔꓯ ꓟꓽ ꓕꓲ ꓡꓰ ꓟ ꓗꓪ ꓚꓳ ꓠꓲ ꓗꓹ ꓘꓶꓻ ꓒꓲꓼ ꓟ ꓟꓽ ꓥ ꓕꓲ ꓟ ꓒꓴ ꓦ ꓬꓲ ꓪ꓿ ꓘꓳ ꓙꓲꓽ ꓟ ꓔꓯ ꓬꓲ ꓠꓬ ꓕꓴ ꓬꓲ-ꓢꓷ-ꓡꓰ ꓟꓶꓽ ꓦ ꓜꓯꓼ ꓔꓯ ꓬꓲ ꓪꓽ ꓔꓯ ꓖꓶ ꓜꓯꓼ ꓬꓲ ꓪ ꓕꓱ ꓝꓴꓲ ꓐꓯ ꓟ ꓠꓬ ꓕꓳ ꓟ ꓔꓯ ꓐꓯ ꓫꓵ ꓛꓬ ꓬꓰ ꓟ ꓐꓯ ꓕꓽ ꓪꓴ ꓟ ꓔꓯ ꓐꓯ ꓥꓴ꓿ ꓪꓴ-ꓢ ꓕꓳ ꓶ ꓗꓪ ꓕꓱ ꓡꓱ ꓐꓯ ꓕꓲ ꓕꓯ-ꓢ-ꓡꓳ-ꓠꓲ-ꓬ ꓕꓳ ꓶ 5 ꓕꓱ 22 ꓝꓲ ꓗꓪ ꓣꓳ ꓪꓴ-ꓢ ꓕꓲ ꓒꓳꓹ ꓗꓪ ꓥ ꓡꓰ ꓥ꓾ ꓣꓳ ꓢꓴ ꓣꓳ ꓥ ꓡꓰ ꓥ꓾ ꓥꓶˍ ꓟ ꓮ ꓡꓲ ꓕꓲ ꓫꓵꓽ ꓔꓯ ꓐꓰˍ ꓟꓲ ꓧꓹ ꓙꓰ ꓬꓲ ꓒꓬꓱꓽ ꓖꓶ ꓕꓽ ꓶꓻ ꓝꓲ ꓙꓳ꓿ ꓐꓯ ꓠꓲꓹ ꓫꓵˍ ꓓꓴ ꓟ ꓠꓲ ꓢꓳ ꓐꓱ ꓶ ꓙꓽ ꓟꓶ ꓙ ꓐꓯ ꓓꓴ ꓕꓲ ꓘꓶꓽ ꓟ ꓠꓯ ꓖꓯ ꓥ ꓟꓽ ꓙꓵꓻ ꓫꓬꓹ ꓫꓵ ꓟꓲ ꓬꓰ ꓪꓴꓸ ꓡꓯ ꓟꓲ ꓢꓴ ꓮ ꓡꓲ ꓟꓳꓻ ꓬꓰ ꓐꓯ ꓥꓳ ꓡꓰ꓿ ꓮ ꓕꓯ ꓥꓶˍ ꓟ ꓕꓲ ꓫꓵꓽ ꓔꓯ ꓮ ꓡꓲ ꓫꓵꓽ ꓔꓯ ꓪꓴꓸ ꓗꓪ ꓕꓽ ꓔ ꓬꓲ ꓪꓽ ꓣꓳ ꓕꓲ ꓗꓪ ꓟꓽ ꓥ ꓟꓽ ꓥ ꓬꓰ ꓐꓯ ꓦꓬꓼ ꓚꓵ ꓬꓰ ꓑꓶꓽ ꓔ ꓟ ꓗꓪ ꓥ ꓖꓰ ꓗ ꓙꓰ ꓑꓶꓽ ꓓꓳꓹ ꓟ ꓗꓪ ꓥ ꓖꓰ ꓗ ꓐꓯ ꓠꓴ ꓟꓽ ꓬꓰ ꓐꓯ ꓟꓲ ꓢꓴ ꓠꓲ ꓠꓹ ꓕꓽ ꓠꓴ ꓠꓽ ꓟꓽ ꓛꓵ ꓕꓲ ꓬꓲ ꓚꓰꓼ ꓐꓯ ꓡꓰ ꓕꓲ ꓝꓲꓸ ꓡꓳꓹ ꓕꓽ ꓠꓴ ꓮ ꓡꓲ ꓛꓵ ꓕꓲ ꓬꓰ ꓥꓳ ꓠꓯꓸ ꓠꓳ ꓠꓴ ꓕꓲ ꓟ ꓔꓱꓹ ꓠꓬꓲ ꓦꓲ ꓟꓽ ꓠꓽ ꓐꓯ ꓫꓴ ꓫꓴ ꓗꓪ ꓠꓬ ꓦ ꓐ ꓕꓲ ꓟ ꓥ ꓡꓰ ꓥ ꓕꓲ ꓘꓳꓼ ꓥ ꓡꓰ ꓥ ꓦꓬꓼ ꓠꓴ ꓗꓷ ꓕꓲ ꓘꓶꓽ ꓓꓳ ꓠꓴ ꓠꓶꓽ ꓠ ꓟꓽ ꓔ ꓠꓴ ꓟ ꓪꓰ ꓠꓶꓽ ꓗꓷ ꓥꓳ꓿ ꓮ ꓡꓲ ꓠꓲ ꓬꓰ ꓟꓴ ꓙ ꓡꓯꓽ ꓘꓳ ꓐꓯ ꓓꓴ ꓟ ꓠꓲ ꓪꓴꓸ ꓕꓲ ꓘꓶꓽ ꓟ ꓔꓯ ꓡꓳ ꓪꓴ ꓫꓬ ꓠꓯ꓿ ꓮ ꓡꓲ ꓠꓲ ꓮ ꓡꓲ ꓕꓲ ꓫꓵꓽ ꓔꓯ ꓐꓰ ꓧꓹ ꓙꓰ ꓙꓳ꓿ ꓧꓹ ꓙꓰ ꓐꓯ ꓓꓴ ꓟ ꓠꓲ ꓕꓱ ꓟ ꓠꓽ ꓠꓲ ꓐꓯ ꓢꓲ ꓥꓪ ꓚꓲ ꓛꓬ ꓓꓵꓽ ꓙꓽ ꓟ ꓗꓪ ꓛꓴ ꓥꓪ ꓕꓱ ꓡꓱ ꓬꓰ ꓠꓴ ꓔ ꓐꓯ ꓓꓴ ꓟ ꓧꓪꓸ ꓛꓲꓽ ꓟ ꓗꓪ ꓛꓴ ꓢꓲ ꓧꓹ ꓙꓰ ꓠ꓿ ꓠꓴ ꓟꓽ ꓧꓪꓸ ꓛꓲꓽ ꓐꓯ ꓧꓹ ꓙꓰ ꓠꓹ ꓟ ꓟꓽ ꓢꓷꓸ꓿ ꓤ ꓠꓱ ꓖꓶ ꓬꓲ ꓒꓽ ꓬꓲ ꓟ ꓠꓲ ꓟꓽ ꓟꓸ ꓦ ꓚꓬ ꓐꓯ꓿ ꓮ ꓔꓳꓸ ꓟ ꓔꓯ ꓕꓽ ꓠꓶꓽ ꓥ ꓐꓯ ꓕꓽ꓾ ꓮ ꓔꓳꓸ ꓟ ꓔꓯ ꓕꓽ ꓠꓶꓽ ꓐꓯ ꓧꓪꓸ ꓛꓲꓽ ꓐꓯ ꓢꓲ ꓬꓲ ꓟꓽ ꓠꓶꓽ ꓪꓴꓸ ꓫꓬ ꓠꓯ꓿ ꓟꓽ ꓟꓸ ꓦ ꓚꓬ ꓐꓯ ꓬꓲ ꓪꓴꓸ ꓕꓲ ꓧꓪꓹ ꓟ ꓡꓰ ꓖꓶ ꓮ ꓝꓮꓲ ꓮ ꓡꓲ ꓐꓯ ꓠ ꓗꓹ ꓬꓰ ꓥꓳ ꓡꓯ꓿ ꓪꓴ-ꓢ ꓕꓳ ꓶ ꓗꓪ ꓖꓶ ꓣꓳ ꓔꓯ ꓮꓽ ꓟꓬꓹ ꓫꓵꓽ ꓟꓸ ꓦ ꓥ ꓐꓯ ꓓꓴ ꓟ꓿ ꓪꓴ-ꓢ ꓠꓲ ꓕꓱ ꓡꓱ ꓐꓯ ꓓꓴ ꓟ ꓠꓲ ꓮꓸ ꓫꓵ ꓑꓶꓸ ꓓꓴ ꓐꓯ ꓐꓯ ꓡ꓿ ꓶꓼ ꓤ ꓫꓱꓹ ꓤ ꓟ ꓒ ꓐꓲ ꓠꓴ ꓪꓽ ꓗꓷ ꓖꓴ ꓡꓰ ꓟꓽ ꓙꓳ ꓗꓪ ꓑ ꓛꓲ ꓥꓪ ꓠꓽ ꓖꓶ ꓠꓲꓹ ꓫꓵˍ꓿ ꓠꓴ ꓪꓽ ꓔꓯ ꓮ ꓠꓬꓲ ꓠꓲꓹ ꓠꓵˍ ꓓꓴ ꓟ ꓠꓴ ꓪꓽ ꓟꓽ ꓢꓷꓸ ꓔ꓿ ꓮ ꓟꓶ ꓛꓳꓼ ꓡꓰ ꓠꓴ ꓪꓽ ꓫꓵꓻ ꓧꓪꓽ ꓗꓳ ꓓꓱꓽ ꓟ ꓟꓽ ꓠꓬꓹ ꓬꓰ ꓐꓯ ꓕꓽ ꓟꓴꓽ ꓗꓪ ꓐꓱ ꓶ ꓟ ꓡꓰ ꓥꓪ ꓠꓲ ꓙꓽ ꓖꓶ ꓓꓳ ꓐꓱ ꓫꓵꓽ꓿ ꓳ ꓠꓬꓲ ꓗꓪ ꓛꓲ ꓪꓴ-ꓢ ꓠꓽ ꓣꓳ ꓐꓱ ꓶ ꓙꓽ ꓟꓶˍ ꓐꓱ ꓫꓵꓽ ꓠꓯ꓿ ꓳ ꓔꓯ ꓬꓲ ꓡꓰ ꓙꓽ ꓖꓶ ꓓꓳ ꓐꓯ ꓕꓽ ꓠꓴ ꓪꓽ ꓮ ꓡꓲ ꓕꓲ ꓣꓳ ꓥ ꓟꓲ ꓕꓲ ꓗꓪ ꓡ ꓠꓹ ꓟ ꓐꓱ ꓶ ꓮꓸ ꓫꓵ ꓠꓲ ꓖꓶ ꓕꓽ ꓗꓽ ꓔ ꓪ ꓝꓲ ꓟꓽ ꓬꓰ ꓟꓴ ꓥ ꓠꓴ ꓕꓲ ꓜꓴ ꓟꓳ ꓕꓽ ꓛꓲ ꓕꓲ ꓡꓰ ꓝꓲ ꓥ꓿ ꓬꓲ ꓐꓽ ꓬꓲ ꓐꓽ ꓕꓽ ꓛꓳꓽ ꓥ꓿ ꓮ ꓡꓲ ꓖꓶ ꓕꓲ ꓗꓪ ꓥ ꓠꓲ ꓙꓽ ꓖꓶ ꓦ ꓟ ꓗꓪ ꓙꓲ-ꓢꓴ ꓛꓲ ꓡ ꓝꓲ ꓓꓰꓽ ꓣꓳ ꓫꓵꓽ ꓪꓴ-ꓢ ꓠꓽ ꓪꓴ-ꓢ ꓠꓬꓲ ꓐꓰ ꓓꓳꓸ ꓟꓽ ꓓꓳꓸ ꓠꓲ ꓟꓽ ꓢꓷ꓿ ꓣꓳ ꓞꓳ ꓤ ꓥꓳ ꓐꓯ ꓠꓬꓲ ꓐꓰ ꓓꓳꓸ ꓠ ꓓꓳ ꓓꓰꓽ ꓐꓯ ꓕꓲ ꓫꓵꓽ ꓟꓽ ꓔꓯ ꓐꓱ ꓫꓴ꓿ ꓪꓴ-ꓢ ꓠꓽ ꓣꓳ ꓔꓯ ꓳ ꓠꓬꓲ ꓠꓲ ꓠꓵ ꓐꓱ ꓫꓴ꓿ ꓮꓽ ꓘꓶꓸ ꓬꓰ ꓟꓴ ꓫꓸ ꓔ ꓕꓴ ꓕꓲ ꓟ ꓟ ꓠꓲ ꓟꓬꓱꓽ ꓚꓰꓼ ꓟꓲ ꓚꓰꓼ ꓗꓪ ꓚꓳ ꓠꓲꓹ ꓟꓲ ꓗꓪ ꓑ ꓛꓲ ꓟ ꓢꓲꓽ ꓫꓬ ꓕꓳ ꓶ ꓗꓪ ꓖꓶ 72 ꓧꓪ ꓐꓯ ꓦꓴ ꓫꓵꓽ ꓙꓳ꓿ ꓔꓴ ꓗꓪ ꓐꓯ ꓔ ꓟ ꓠꓲ ꓟꓽ ꓢꓲꓽ ꓟꓽ ꓫꓬ ꓟ ꓔꓯ ꓐꓱ ꓫꓵꓽ ꓥ ꓠꓴ ꓟꓽ ꓛꓬ ꓐꓱ ꓫꓵꓽ꓿ ꓳ ꓡꓱ ꓖꓶ ꓟꓲ ꓠꓯ ꓗꓪ ꓟꓶ ꓣꓳ ꓔꓯ ꓜꓽ ꓠꓸ ꓡꓰ ꓠꓸ꓾ ꓬꓲ ꓙꓱꓽ ꓗꓪ ꓚꓳ ꓠꓸ ꓡꓰ ꓠꓸ꓾ ꓟꓴꓽ ꓖꓪ ꓗꓪ ꓚꓳ ꓠꓸ ꓡꓰ ꓠꓸ꓾ ꓞꓳ ꓤ ꓗꓪ ꓚꓳ ꓠꓸ ꓡꓰ ꓠꓸ꓾ ꓐꓯ ꓞꓲꓼ ꓮ ꓡꓲ ꓖꓪ ꓟ ꓗꓪ ꓚꓳ ꓠꓸ ꓡꓰ ꓠꓸ꓾ ꓙꓬ ꓖꓴ ꓡꓳ ꓚ ꓖꓬ ꓟ ꓗꓪ ꓬꓲ ꓪꓽ ꓙꓵꓻ ꓕꓲ ꓫꓵꓽ ꓫꓵꓽ ꓗꓪ ꓚꓳ ꓠꓸ ꓡꓰ ꓠꓸ꓿ ꓥ ꓠꓴ ꓔꓯ ꓟꓽ ꓛꓬ ꓕꓽ ꓐꓯ ꓐꓱ ꓫꓵꓽ꓿ ꓳ ꓡꓱ ꓒ ꓐꓯ ꓗꓷ ꓕꓯ ꓠꓴ ꓔꓯ ꓠꓯꓼ ꓠꓲ ꓮꓽ ꓢꓳꓸ ꓡꓰ ꓧꓳ ꓖꓲ ꓟ ꓮꓽ ꓘꓶꓸ ꓟ ꓐꓯ ꓗꓷ ꓮꓸ ꓫꓸ ꓠꓬꓲ ꓟ ꓔꓯ ꓮꓽ ꓢꓳꓸ ꓡꓰ ꓥꓳ ꓣꓳ ꓐꓱ ꓫꓵꓽ ꓠꓯ ꓠꓴ ꓔꓯ ꓕꓲ ꓣꓳ ꓐꓱ ꓫꓵꓽ꓿ ꓬꓰ ꓟꓴ ꓣꓳ ꓟꓽ ꓢꓲꓽ ꓟꓽ ꓫꓬ ꓟ ꓔꓯ ꓐꓰ ꓛꓰꓹ ꓙꓰ꓿ ꓞꓳ ꓤ ꓡꓰ ꓬꓰ ꓟ ꓮꓸ ꓫꓵ ꓝꓴꓲ ꓥ ꓟꓲ ꓗꓳ ꓓꓱꓽ ꓠꓱ ꓫꓵ ꓟ ꓗꓪ ꓥ ꓡꓳ꓿ ꓖꓳ ꓡꓱ ꓥ ꓟꓲ ꓟꓽ ꓢꓲꓽ ꓫꓬ ꓟ ꓬꓰ ꓢꓴ ꓠꓽ ꓬꓲ ꓚꓲ ꓛꓬ ꓗꓳ ꓓꓱꓽ ꓔꓯ ꓛꓬ ꓗꓷ ꓟ ꓝꓴꓲ ꓬꓰ ꓡꓳ ꓣꓳ꓿ ꓘꓪ ꓒꓴ ꓟꓵ ꓕꓲ ꓝꓲ ꓟ ꓕꓳ ꓟ ꓗꓷ ꓕꓱ ꓟ ꓬꓲ ꓪꓽ ꓠꓴ ꓥ꓿ ꓘꓳ-ꓪꓲ ꓟ ꓑꓶꓸ ꓓꓴ ꓠꓬ ꓗꓪ ꓗꓪ ꓖꓰ ꓟꓽ ꓠꓸ ꓕꓽ ꓕꓱ ꓟ ꓫꓵꓽ ꓪꓴꓻ ꓟ ꓪꓴꓸ ꓡꓯꓼ ꓙꓲ-ꓢꓴ ꓟꓳꓻ ꓡ ꓐꓷˍ꓿ ꓮ ꓡꓲ ꓗꓪ ꓛꓲ ꓐꓯˍ ꓐꓯ ꓕꓽ ꓬꓰ-ꓢꓴ ꓠꓬ ꓡꓰ ꓐꓯˍ꓾ ꓠꓴ ꓠꓽ ꓥ ꓮꓸ ꓫꓵ ꓟꓽ ꓬꓰˍ ꓐꓯ ꓖꓶ ꓠꓴ ꓠꓬ ꓢꓶꓽ ꓟ ꓗꓪ ꓖꓰ ꓪ꓾ ꓠꓴ ꓠꓲꓹ ꓟ ꓗꓪ ꓡꓰ ꓙꓽ ꓟꓶ ꓗꓷ ꓪ꓿ ꓠꓴ ꓪꓴꓸ ꓡꓰ ꓙꓽ ꓟꓶ ꓗꓪ ꓚꓳꓹ ꓠꓴ ꓮꓽ ꓢꓳꓸ ꓡꓰ ꓛꓬ ꓣꓳ ꓐꓱ ꓫꓵꓽ꓿ ꓠꓲꓹ ꓟ ꓟ ꓪꓴ-ꓢ ꓟꓽ ꓕꓯ ꓗꓪ ꓮ ꓠꓬꓲ ꓒꓵꓽˍ ꓐꓷˍ ꓐꓱ ꓫꓵꓽ ꓛꓳ ꓒꓯꓹ ꓐꓴˍ꓿ ꓣꓳ ꓠꓲꓹ ꓟ ꓟ ꓔꓯ ꓪꓴ-ꓢ ꓠꓲ ꓫꓵꓻ ꓬꓲ ꓤ ꓫꓵꓻ ꓗꓪ ꓛꓲ ꓚꓬꓴ ꓠꓲꓹ ꓫꓵ ꓫꓵꓽ ꓪꓴ-ꓢ ꓔꓯ ꓣꓳ ꓘꓳ ꓣꓴˍ ꓐꓯ꓿ ꓝꓲ ꓓꓴ ꓒꓳ-ꓡꓳ ꓠꓲ ꓕꓱ ꓡꓱ ꓕꓲ ꓘꓳ ꓐꓯ ꓢꓲ ꓥ꓿ ꓠꓴ ꓪꓽ ꓬꓰ ꓟꓴ ꓟ ꓙꓳ꓿ ꓬꓰ ꓟꓴ ꓢꓲ ꓘꓰꓻ ꓠꓴ ꓔ ꓖꓶ ꓘꓰꓻ ꓟ ꓐꓯ ꓙꓳ꓿ ꓪꓴꓸ ꓐꓯ ꓘꓰꓻ ꓠꓴ ꓔ ꓫꓵꓽ ꓣꓳ ꓛꓲ ꓟꓯꓼ ꓘꓴ ꓗꓪ ꓡꓯ ꓮ ꓠꓬꓲ ꓫꓵꓽ ꓙꓳ꓿ ꓮ ꓠꓬꓲ ꓫꓵꓽ ꓔꓯ ꓘꓰꓻ ꓠꓴ ꓔ ꓥ ꓕꓲ ꓘꓶꓽ ꓐꓯ ꓠꓬꓲ ꓥ꓿ ꓬꓲ ꓪꓴꓸ ꓕꓲ ꓫꓵꓽ ꓢꓯꓸ ꓩꓴ ꓕꓲ ꓟ ꓡꓰ ꓬꓰ ꓟꓴ꓿ ꓬꓲ ꓙꓵꓽ ꓟ ꓡꓰ ꓫꓵꓽ ꓙꓳ꓿ ꓬꓲ ꓙꓵꓽ ꓟ ꓬꓲ ꓙꓵꓽ ꓟ ꓡꓰ ꓪꓴ-ꓢ ꓔꓯ ꓓꓴ ꓟ ꓪꓴꓸ ꓔ ꓪꓴꓸ ꓟ ꓠꓲ ꓜꓽ ꓬꓰ ꓔ ꓪꓴ-ꓢ ꓐꓱ ꓔꓯ ꓟ ꓙꓳ ꓣꓳ ꓡꓯ ꓗꓷ꓿ ꓥ ꓟꓽ ꓙꓵꓻ ꓠꓲ ꓐꓯ ꓠꓴ ꓔꓯ ꓢꓯꓸ ꓩꓴ ꓕꓽ ꓜꓱꓽ ꓐꓯ ꓐꓯ ꓧꓪꓸ ꓛꓲꓽ ꓐꓯ ꓬꓰ ꓟꓴ ꓐꓯ ꓞꓳ ꓟꓳꓽ ꓠꓲꓹ ꓟ ꓣꓱꓽ ꓡꓰ ꓐꓯ ꓪꓴ-ꓢ ꓔꓯ ꓧꓪꓸ ꓛꓲꓽ ꓟ ꓠꓲꓹ ꓟ ꓗꓪ ꓚꓳ ꓣꓳ ꓞꓳ ꓙꓳ ꓡꓰ ꓐꓯ ꓳ ꓡꓰ ꓔꓯ ꓢꓲꓽ ꓢꓲ ꓐꓯ ꓥ ꓛꓳ ꓒꓯꓹ ꓐꓴ꓿ ꓒꓲ-ꓡꓲ-ꓒꓲ ꓕꓳ ꓶ 4 ꓕꓱ 8 ꓝꓲꓸ ꓗꓪ ꓕꓱ ꓡꓱ ꓐꓯ꓿ ꓮ ꓡꓲ ꓐꓯ ꓕꓲ ꓟ ꓣꓱꓽ ꓠꓲꓹ ꓟ ꓘꓴ ꓟꓯꓼ ꓦ ꓖꓶ ꓙꓵꓻ ꓡꓰ ꓟꓽ ꓢꓷ ꓦꓲ ꓫꓵꓽ ꓐꓯ ꓦ ꓥ꓿ ꓔꓱꓹ ꓟ ꓮꓸ ꓫꓵ ꓙꓳˍ ꓥ ꓟꓲ꓾ ꓒꓵꓽ ꓠꓯꓹ ꓟ ꓮꓸ ꓫꓵ ꓙꓳˍ ꓥ ꓟꓲ꓾ ꓜꓳꓽ ꓓꓰˍ ꓟ ꓮꓸ ꓫꓵ ꓥ ꓟꓲ꓾ ꓢꓲꓽ ꓫꓬ ꓟ ꓮ ꓡꓲ ꓫꓵ ꓥ ꓟꓲ꓾ ꓘꓳ ꓙꓳ ꓓꓻˍ ꓟ ꓮ ꓡꓲ ꓫꓵ ꓥ ꓟꓲ꓾ ꓙꓲˍ ꓟ ꓟꓲ ꓓꓳꓽ ꓙꓳˍ ꓟ ꓮꓸ ꓫꓵ ꓥ ꓟꓲ꓾ ꓙꓵꓻ ꓓꓰꓺ ꓡꓰˍ ꓟ ꓐꓰ ꓫꓱꓸ ꓖꓶ ꓒꓵꓽˍ ꓟ ꓮꓸ ꓫꓵ ꓙꓳˍ ꓟꓲ꓾ ꓕꓱ ꓡꓱ ꓫꓵꓽ ꓔꓯ ꓓꓵꓽ ꓙꓽ ꓔ ꓣꓳ꓿ ꓮ ꓟꓶ ꓕꓲ ꓧꓪꓹ ꓤ ꓐꓯ ꓠꓲ ꓥ꓿ ꓮꓽ ꓘꓶꓸ ꓬꓲ ꓐꓶ ꓮꓽ ꓘꓶꓸ ꓐꓯ ꓓꓴ ꓟꓽ ꓙꓳ꓿ ꓐꓯ ꓘꓶꓽ ꓟ ꓬꓲ ꓔꓱꓹ ꓔꓱꓹ ꓫꓵꓽ ꓥꓳ꓿ ꓒꓳ-ꓡꓳ ꓠꓲ ꓒꓲ-ꓡꓲ-ꓒꓲ ꓗꓪ ꓔꓬ ꓟ ꓪꓴ-ꓢ ꓦ ꓡꓱ ꓢꓴ ꓐꓴ ꓔꓯ ꓕꓱ ꓡꓱ ꓐꓯ ꓔ ꓥꓳ꓿ 4 ꓕꓱ 8 ꓝꓲ ꓗꓪ ꓦꓲ ꓫꓵꓽ ꓐꓯ ꓔ ꓥ꓿ ꓔꓱꓹ ꓚꓵˍ ꓟ ꓮꓸ ꓫꓵ ꓥ ꓟꓲ꓾ ꓒꓵꓽ ꓠꓯꓹ ꓟ ꓮꓸ ꓫꓵ ꓥ ꓟꓲ꓾ ꓜꓳꓽ ꓓꓰˍ ꓟ ꓮꓸ ꓫꓵ ꓥ ꓟꓲ꓾ ꓢꓲꓽ ꓫꓬ ꓟ ꓮꓸ ꓫꓵ ꓥ ꓟꓲ꓾ ꓘꓳ ꓣꓴ ꓓꓻ ꓫꓵꓽ ꓮ ꓡꓲ ꓫꓵꓽ ꓥ ꓟꓲ꓾ ꓙꓲˍ ꓟ ꓟꓲ ꓓꓳꓽ ꓙꓳˍ ꓟ ꓮꓸ ꓫꓵ ꓥ ꓟꓲ꓾ ꓙꓵꓻ ꓓꓰꓺ ꓡꓰˍ ꓟ ꓐꓰ ꓫꓱꓸ ꓖꓶ ꓒꓵꓽˍ ꓟ ꓮꓸ ꓫꓵ ꓙꓳˍ ꓠꓬ ꓕꓱ ꓡꓱ ꓫꓵꓽ ꓔꓯ ꓢꓲ ꓠꓲ ꓓꓵꓽ ꓙꓽ ꓔ꓿ ꓠꓱꓸ ꓐꓯꓼ ꓕꓯ ꓔꓯ ꓬꓲ ꓙꓵꓻ ꓟ ꓕꓽ ꓖꓴ꓿ ꓪꓴ-ꓢ ꓔꓯ ꓢꓲ ꓠꓲ ꓙꓲˍ ꓟ ꓕꓲ ꓒꓳꓹ ꓗꓪ ꓢꓲ ꓣꓳ ꓬꓲ ꓙꓵꓻ ꓟ ꓣꓳ ꓢꓲ ꓠꓲ ꓖꓳ ꓡꓱ ꓜꓲꓽ ꓓꓴ ꓬꓰ ꓡꓯ ꓙꓳ꓿ ꓖ-ꓡ-ꓕꓲ-ꓣꓳ ꓕꓳ ꓶ ꓗꓪ ꓥ ꓟꓲ ꓬꓲ ꓖꓳ ꓡꓱ ꓐꓯ ꓔ ꓟ 15 ꓫꓵꓽ ꓔꓯ ꓙꓳˍ ꓢꓲ ꓐꓷˍ ꓟ ꓪ ꓔꓯ ꓝꓲ ꓓꓴ ꓒꓳ-ꓡꓳ ꓮ ꓖꓯ ꓗꓪ ꓠꓴ ꓪꓽ ꓜꓴ ꓔꓯ ꓥ ꓡ ꓢꓲ ꓠꓲ ꓮ ꓡ ꓗ ꓗ ꓖꓪ ꓠꓲ ꓐꓱ ꓫꓵ ꓟꓽ ꓐꓯˍ꓿ ꓠꓴ ꓪꓽ ꓖꓶ ꓞꓳ ꓟꓳꓽ ꓥꓳ꓿ ꓪꓴ-ꓢ ꓔꓯ ꓠꓲꓹ ꓠꓵˍ ꓐꓯ ꓠꓲꓹ ꓠꓵˍ ꓐꓯ ꓔꓯ ꓟ ꓬꓲ ꓖꓳ ꓔ ꓗꓷ ꓡꓰ ꓝꓲ ꓟ ꓪꓴ-ꓢ ꓬꓰ ꓟꓴ ꓓꓴ ꓙꓳˍ ꓐꓳ ꓞꓳ ꓒꓯꓹ ꓔꓯ ꓢ-ꓓꓯ ꓠꓽ ꓡꓽ ꓢꓯꓹ ꓡꓰ ꓚꓳ ꓠꓬꓲˍ ꓟ ꓠꓲꓹ ꓟꓲ ꓢ ꓥ ꓟꓲ ꓢ-ꓓꓯ ꓟ ꓡꓽ ꓢꓯꓹ ꓙꓵꓻ ꓠꓽ ꓠꓲ ꓟꓽ ꓘꓳ ꓔ ꓐꓷˍ ꓥꓳ꓿ ꓖꓳ ꓡꓱˍ ꓟꓲ ꓢꓯꓸ ꓩꓴ ꓙꓵꓻ ꓠꓽ ꓘꓳ ꓔ ꓡꓰ ꓟꓽ ꓢꓷ ꓟ ꓐꓯ ꓟꓴ ꓗꓴꓷꓼ ꓗꓷ ꓕꓲ ꓣꓳ ꓖꓳ ꓕꓲ ꓣꓳ ꓟꓽ ꓫꓱ ꓔ꓿ ꓕꓱ ꓡꓱ ꓐꓯˍ ꓖ-ꓡ-ꓕꓲ-ꓬ ꓕꓳ ꓶ 5 ꓕꓱ 19 ꓝꓲ ꓗꓪ ꓕꓱ ꓡꓱ ꓐꓯˍ꓿ ꓖ-ꓡ-ꓕꓲ-ꓬ ꓕꓳ ꓶ 5 ꓕꓱ 19 ꓝꓲ ꓗꓪ ꓕꓱ ꓡꓱ ꓐꓯˍ ꓥ꓿ ꓕꓱ ꓗꓪ ꓟꓽ ꓬꓰ ꓟꓴ ꓐꓯ ꓠꓲ ꓣꓳ ꓔꓯ ꓕꓲ ꓫꓵꓽ ꓘꓶꓻ ꓡꓶꓽ ꓡ ꓙꓳ꓿ ꓟꓴꓽ ꓗꓪ ꓕꓯꓽ ꓢꓲ ꓗꓪ ꓙꓳˍ ꓟ ꓣꓳ ꓡꓯꓼ ꓪ ꓟ ꓒꓲꓼ ꓬꓰ ꓠꓹ ꓙꓳ꓿ ꓡꓯꓼ ꓪ ꓟ ꓟꓽ ꓙꓳˍ ꓐꓯ ꓢꓯꓼ ꓟꓬ ꓖꓶ ꓟꓽ ꓙꓳˍ ꓒ ꓐꓯ ꓔꓬ ꓫꓵꓽ꓿ ꓪꓴꓸ ꓡꓰ ꓠꓲ ꓕꓲ ꓡꓱ ꓫꓵꓽ ꓗꓪ ꓚꓳꓸ ꓠꓯꓹ ꓘꓰꓹ ꓖꓰ ꓥ꓿ ꓪꓴꓸ ꓗꓪ ꓔꓴ ꓔꓴ ꓕꓽ ꓜꓲꓽ ꓠꓬꓲˍ ꓟ ꓕꓲ ꓧꓪꓽ ꓠꓲꓹ ꓡꓶꓽ ꓟꓲꓽ ꓬꓰ ꓢꓴ ꓠꓽ ꓢꓲꓽ ꓢꓲꓽ ꓟꓳꓻ ꓞꓹ ꓢꓲ ꓕꓱ ꓟ ꓥ ꓡꓳ꓿ ꓧꓪꓽ ꓠꓲꓹ ꓡꓶꓽ ꓐꓯ ꓕꓽ ꓟꓲ ꓠꓯ ꓠꓲꓹ ꓟ ꓟ ꓔꓯ ꓐꓯ ꓥꓳ ꓟ ꓥ꓿ ꓟꓽ ꓢꓲꓽ ꓟꓽ ꓫꓬꓻ ꓟ꓾ ꓟꓽ ꓫꓬꓻ ꓟꓽ ꓖꓼ ꓟ꓾ ꓦꓯꓸ ꓠꓲꓹ ꓙꓵꓽˍ ꓟ꓾ ꓠꓲꓽ ꓐꓬꓱꓽ ꓔꓯ ꓪꓴꓸ ꓓꓵ ꓕꓱꓼˍ ꓟ꓾ ꓥ ꓟꓲꓽ ꓬꓰˍ ꓟ ꓡꓯꓼ ꓒꓯꓹ ꓔꓴ ꓗꓪ ꓗꓪ ꓛꓳꓽ ꓬꓰ ꓔꓴ ꓕꓽ ꓬꓰ ꓐꓱ ꓫꓬꓼ ꓟ ꓪꓴꓸ ꓟ ꓥ ꓟꓲꓽ ꓔꓯ ꓐꓱ ꓫꓬꓼ ꓟ ꓪꓴ-ꓢ ꓟꓽ ꓠꓬꓲ ꓠꓲ ꓪꓴꓸ ꓗꓪ ꓧꓪꓽ ꓬꓰ ꓥ ꓐꓱ ꓫꓵꓽ꓿ ꓥ ꓟꓲꓽ ꓬꓰˍ ꓟ꓾ ꓠꓲꓹ ꓜꓳ ꓡꓯꓽ ꓘꓳˍ ꓟ꓾ ꓢꓯꓼ ꓡꓯꓽ ꓘꓳˍ ꓟ꓾ ꓟꓬ ꓦꓯꓸ ꓡꓯꓽ ꓘꓳˍ ꓟ꓾ ꓠꓲꓹ ꓟ ꓦꓶˍ ꓟ꓾ ꓐꓱ ꓡꓯꓽ ꓘꓳˍ ꓟ꓾ ꓠꓴ ꓧꓴꓲ ꓥ ꓧꓴꓲ ꓕꓽ ꓐꓱ ꓮꓽ ꓧꓳ ꓙꓳ꓿ ꓬꓲ ꓗꓪ ꓗꓪ ꓡꓰˍ ꓟ꓾ ꓬꓲ ꓧꓹ ꓧꓹ ꓙꓰˍ ꓟ꓾ ꓟꓬꓽ ꓠꓯꓸˍ ꓟ꓾ ꓙꓲ ꓒꓶꓽ ꓬꓰˍ ꓟ꓾ ꓡꓶ ꓗꓪ ꓡꓶꓽˍ ꓟ ꓐꓰ ꓕꓱ ꓡꓱ ꓫꓵꓽ ꓮꓽ ꓙꓵ ꓔꓯ ꓐꓯˍ ꓥꓳ ꓙꓳ꓿ ꓮ ꓟꓶˍ ꓟꓲ ꓠꓴ ꓪꓽ ꓔꓯ ꓢꓲꓽ ꓢꓲ ꓡꓰ ꓐꓯ ꓖꓶˍ ꓢꓰꓽ ꓡꓳ꓿ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓟꓽ ꓟꓶ꓿ ꓮꓸ ꓫꓵ ꓑꓶꓸ ꓓꓴ ꓪꓴ-ꓢ ꓟꓽ ꓠꓲꓹ ꓒꓴ ꓫꓵꓽ ꓥ ꓟ ꓑꓶꓸ ꓓꓴ ꓖꓳ ꓟ ꓠꓷꓼ ꓡꓰ ꓐꓯ ꓪꓴ-ꓢ ꓚ ꓖꓰ ꓟꓽ ꓠ ꓥꓳ ꓡꓰ꓿ ꓗꓳ-ꓡꓳ-ꓫꓵ ꓕꓳ ꓶ 3 ꓕꓱ 5 ꓝꓲꓸ ꓗꓪ ꓕꓱ ꓡꓱ ꓐꓯˍ꓿ ꓕꓱ ꓟ ꓖꓶ ꓠꓲ ꓣꓳ ꓔꓯ ꓬꓲꓼ ꓐꓯ ꓢꓲ ꓠꓲ ꓙꓵꓽ ꓪ ꓙꓳ ꓫꓵꓽ ꓕꓲ ꓘꓶꓽ ꓗꓪ ꓚꓬꓴ ꓕꓱˍ ꓟꓽ ꓥ꓿ ꓠ ꓠꓹ ꓟ ꓙꓵꓽ ꓪ ꓟ ꓡꓰ ꓘꓴꓻ ꓙꓳˍ ꓢꓲ ꓪꓴ-ꓢ ꓠꓲ ꓖꓴ ꓔꓳꓸ ꓫꓵꓽ ꓙꓵꓽ ꓪ꓿ ꓪꓴꓸ ꓡꓰ ꓖꓶ ꓣꓳ ꓣꓱꓽ ꓟꓽ ꓗꓴꓸ ꓐꓯ ꓣꓳ ꓔꓯ ꓔꓲ ꓜꓯꓼ ꓡ ꓠꓲ꓿ ꓖꓳ ꓡꓱ ꓠꓬꓲ ꓟꓲ ꓠꓯ ꓗꓪ ꓟ ꓠꓴ ꓪꓽ ꓡꓯꓼ ꓗꓸ ꓥꓳꓺˍ ꓟ ꓔꓯ ꓫꓵꓽ ꓝꓲ ꓕꓱ ꓟꓬ ꓠꓬ ꓟꓽ ꓢꓲꓽ ꓟꓽ ꓫꓬ ꓟ ꓟꓽ ꓫꓬ ꓟꓽ ꓖꓼˍ ꓟ ꓦꓯꓸ ꓠꓲꓹ ꓙꓵꓽˍ ꓟ ꓟꓽ ꓙꓲˍ ꓟ ꓔꓯ ꓠꓲꓹ ꓫꓵˍ ꓟ ꓐꓰ ꓠꓲꓹ ꓦꓯꓸ ꓟ ꓥ ꓡꓳ꓿ ꓠꓲꓹ ꓦꓯꓸ ꓟ ꓠꓬ ꓠꓲꓽ ꓐꓬꓱꓽ ꓔꓯ ꓪꓴꓸ ꓓꓵ ꓕꓱꓼˍ ꓟ ꓐꓰ ꓕꓲ ꓡꓰ ꓥ ꓡꓳ꓿ ꓠꓬ ꓦꓯꓸ ꓟ ꓮꓽ ꓢꓳ ꓓꓳ ꓙꓰ ꓕꓳ ꓶ ꓗꓪ ꓡꓰ ꓐꓯˍ ꓪꓴ-ꓢ ꓠꓲ ꓢꓲ ꓐꓬꓱꓽ ꓠ ꓫꓬꓹ ꓟꓽ ꓓ ꓪꓴꓸ ꓓꓵ ꓕꓱꓼ ꓟꓽ ꓓ ꓐꓯˍ ꓡꓰ ꓥ ꓥ ꓠꓴ ꓢꓲ ꓐꓬꓱꓽ ꓟꓽ ꓫꓬꓹ ꓔ ꓐꓯˍ꓿ ꓪꓴꓸ ꓡꓰ ꓗꓷ ꓕꓲ ꓘꓶꓽ ꓠꓹ ꓠꓬꓲ ꓠꓲ ꓧꓪꓽ ꓒꓴ ꓟꓯꓻ ꓤ ꓠꓱ ꓕꓲ ꓣꓳ ꓐꓹ ꓒ ꓤ ꓠꓱ ꓟ ꓕꓲ ꓐꓯˍ ꓙꓳ꓿ ꓮ ꓒꓳ ꓣꓳ ꓢꓲ ꓐꓬꓱꓽ ꓔꓯ ꓪꓴꓸ ꓓꓵ ꓟꓽ ꓕꓱ ꓫꓵꓽ ꓠꓲ ꓮꓸ ꓫꓵ ꓟꓽ ꓛꓲ ꓟꓳ ꓐꓯˍ ꓙꓳ꓿ ꓪꓴꓸ ꓕꓽ ꓟꓲꓽ ꓬꓰ ꓖꓴ ꓗꓪ ꓟꓽ ꓦ ꓡꓱ ꓢꓴ ꓕꓲ ꓣꓳ ꓠꓬꓹ ꓐꓴ ꓢꓲ ꓠꓲ ꓫꓸ ꓪ ꓕꓲ ꓫꓵꓽ ꓫꓵꓽ ꓕꓱ ꓟ ꓗꓪ ꓚꓳ ꓕꓲ ꓕꓶˍ ꓬꓲ ꓒꓽ ꓟ ꓧꓪꓸ ꓛꓲ ꓣꓳ ꓙꓳ꓿ ꓣꓳ ꓕꓲ ꓗꓪ ꓖꓶ ꓠꓲ ꓙꓳ ꓬꓲ ꓗꓴ ꓟ ꓗꓪ ꓮꓸ ꓫꓵ ꓕꓲ ꓟ ꓔꓶ ꓔ ꓡꓰ ꓗꓴ ꓡꓰ ꓡꓯꓼ ꓕꓲ ꓟ ꓮꓸ ꓫꓵ ꓕꓲ ꓟ ꓔꓶ ꓔ ꓮꓸ ꓫꓵ ꓐꓬꓱꓽ ꓤ ꓓꓳˍ꓿ ꓳ ꓟ ꓟꓶꓽ ꓕꓲ ꓠꓬꓹ ꓢꓲ ꓠꓲ ꓫꓸ ꓓ ꓠꓽ ꓟꓽ ꓛꓴˍ꓿ ꓳ ꓡꓱ ꓖꓶ ꓠꓽ ꓡꓰ ꓮ ꓠꓬꓹ ꓙꓲ ꓮ ꓠꓬꓹ ꓙꓲ ꓗꓪ ꓳ ꓡꓱ ꓠꓬꓹ ꓢꓲ ꓛꓳꓽ ꓠꓬꓹ ꓐꓱ ꓫꓵ ꓟꓽ ꓦ ꓡꓱ ꓢꓴ ꓡꓰ ꓪꓽ ꓠꓲ ꓤ ꓟꓶ ꓕꓯ ꓠꓽ ꓬꓲ ꓙꓲ ꓳ ꓠꓬꓲ ꓟꓽ ꓖꓴˍ ꓚꓬ ꓟ ꓠꓴ ꓛꓳ ꓠꓬꓲ ꓟ ꓙꓳ꓿ ꓥꓪ ꓧꓶ ꓞꓲ ꓧꓶ ꓪꓴꓸ ꓓꓵ ꓕꓱ ꓠꓲ ꓑꓴ ꓠ ꓝꓲ ꓖꓶ ꓠꓲ ꓬꓲ ꓓꓳ ꓬꓰ ꓙꓳ꓿ ꓣꓳ ꓠꓽ ꓣꓳ ꓗꓹ ꓛꓲ ꓛꓲ ꓠꓬ ꓢꓲ ꓠꓽ ꓡꓰ ꓠꓬ ꓙꓲ ꓗꓪ ꓪꓴꓸ ꓓꓵ ꓕꓱ ꓠꓬ ꓐꓱ ꓫꓵ꓿ ꓙꓲ ꓟ ꓔꓯ ꓟꓽ ꓐꓯ ꓥ ꓟꓽ ꓙꓲ ꓟ ꓔꓯ ꓢꓲ ꓬꓰ ꓟꓳ ꓐꓱ ꓫꓵ꓿ ꓮ ꓟꓶ ꓕꓲ ꓧꓪ ꓐꓯ ꓠꓲ ꓙꓲ ꓓꓴ ꓟ ꓔꓯ ꓟꓽ ꓐꓯ ꓠꓬ ꓙꓲ ꓫꓬ ꓘꓶ ꓙꓳ꓿ ꓢꓯꓸ ꓫꓵꓽ ꓢꓯꓸ ꓙꓰ ꓗꓪ ꓮ-ꓩꓵ-ꓣꓲ-ꓗ ꓟꓬꓱꓽ ꓗꓪ ꓥ ꓙꓳ ꓕꓲ ꓮ ꓘꓶ ꓛꓳ ꓗ ꓙ ꓣꓳ ꓒꓴ ꓮ ꓠꓬ ꓐꓶ ꓡꓱ ꓫꓵꓽ ꓗꓪ ꓛꓲ ꓟꓽ ꓓ ꓓ ꓠꓯ ꓪꓴ-ꓢ ꓠꓲ ꓚꓰꓼ ꓮ ꓠꓴ ꓟ ꓕꓲ ꓡꓰ ꓐꓷ ꓡꓯ꓿ ꓮ ꓘꓶ ꓙ ꓟꓲ ꓠꓯ ꓫꓵꓽ ꓪꓴ ꓖꓶ ꓟꓽ ꓢꓷꓸ ꓟꓽ ꓓ ꓪ ꓫꓵꓽ ꓙꓳ꓿ ꓳ ꓡꓱ ꓖꓶ ꓳ ꓡꓱ ꓠꓽ ꓳ ꓡꓱ ꓠꓽ ꓬꓲ ꓟꓽ ꓗꓴꓸ ꓔ ꓕꓲ ꓠꓬꓲ ꓟꓽ ꓙꓳ ꓗꓪ ꓓꓰꓽ ꓕꓲ ꓛꓳ ꓗ ꓬꓰ ꓢꓲ ꓮ ꓒꓴ ꓮ ꓐꓯ ꓖꓶ ꓦ ꓐꓯ ꓟꓽ ꓗꓴꓸ ꓬꓰ ꓔꓴ ꓕꓲ ꓫꓵꓽ ꓟ ꓳ ꓡꓱ ꓜꓳꓽ ꓣꓳ ꓫꓬ ꓠꓯ ꓥꓳ ꓡꓰ ꓥꓳ ꓡꓱ ꓠꓬꓲ ꓬꓲ ꓢꓲ ꓐꓬꓱꓽ ꓟ ꓔꓯ ꓪꓴꓸ ꓓꓵ ꓕꓱꓼ ꓟ ꓐꓰ ꓕꓲ ꓡꓰ ꓗ ꓬꓰ ꓓꓴ ꓟ ꓠꓯ ꓠꓱꓸ ꓐꓯꓼ ꓖꓶ ꓫꓵꓽ ꓙꓳ꓿ ꓕꓲ ꓐꓰ ꓟ ꓔꓯ ꓡꓰ ꓟꓽ ꓐꓯ ꓥ꓿ ꓕꓱ ꓟ ꓠꓬ ꓟꓽ ꓢꓲꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽ ꓟ ꓟꓽ ꓙꓲ ꓟ ꓔꓯ ꓠꓲꓹ ꓫꓵ ꓟ ꓐꓰ ꓠꓲꓹ ꓦꓯꓸ ꓟ ꓕꓱ ꓡꓱ ꓫꓵꓽ ꓥ ꓪ꓿ ꓮ ꓕꓽ ꓠꓲꓹ ꓦꓯꓸ ꓓꓴ ꓟ ꓠꓯꓼ ꓠꓲ ꓮꓽ ꓢꓳ ꓠꓲꓽ ꓐꓬꓱꓽ ꓢꓲ ꓐꓬꓱꓽ ꓔꓯ ꓪꓴꓸ ꓓꓵ ꓞꓱꓼ ꓟ ꓕꓲ ꓡꓰ ꓠꓲꓹ ꓟ ꓟ ꓖꓰ ꓬꓰ ꓟ ꓕꓼ ꓬꓲ ꓟ ꓐꓯ ꓫꓵ꓿ 1 ꓘꓳ-ꓡꓲ-ꓕꓴ ꓕꓳ 7 ꓕꓱ 2 ꓝꓲꓸ ꓗꓪ ꓕꓱ ꓡꓱ ꓐꓯ꓿ ꓮꓽ ꓘꓶꓸ ꓬꓻ ꓟꓳ ꓣꓳ꓿ ꓖꓳ ꓡꓱ ꓥ ꓟꓲ ꓟꓲ ꓠꓯ ꓗꓪ ꓟꓽ ꓢꓲꓽ ꓟꓽ ꓫꓬ ꓟ ꓮꓽ ꓟꓬꓹ ꓙꓳˍ ꓟ ꓪꓴꓸ ꓠꓬꓲ ꓪꓴꓸ ꓠꓶꓸ ꓓꓵꓽ ꓙ ꓚꓱꓹ ꓟ ꓔꓯ ꓖꓶ ꓪꓴꓸ ꓟ ꓗꓪ ꓔꓲ ꓕꓱ ꓬꓰ ꓐꓱ ꓫꓵꓽ꓿ ꓢꓳ ꓑ ꓤ ꓮ ꓡꓲ ꓕꓲ ꓣꓳˍ ꓟꓲ ꓚꓲ ꓛꓬ ꓤ ꓟꓶ ꓙꓳ ꓢꓲ ꓤ ꓟꓶ ꓮ ꓡꓲ ꓕꓲ ꓣꓳˍ ꓟꓲ ꓚꓲ ꓛꓬ ꓤ ꓖꓴ ꓙꓳ ꓠꓯꓹ ꓡꓳ꓿ ꓣꓳ ꓔꓯ ꓮ ꓟꓶ ꓦꓬꓼ ꓠꓬꓲ ꓗꓪ ꓲ-ꓖ-ꓡꓯ꓾ ꓮ-ꓟꓯ-ꓣꓲ-ꓗ꓾ ꓮꓴ-ꓢꓴ-ꓔꓷ-ꓡꓲ-ꓬ ꓠꓴ ꓪꓽ ꓟꓽ ꓢꓷꓸ ꓫꓵꓽ ꓕꓲ ꓘꓴꓷꓼ ꓡꓰ ꓟꓽ ꓙꓳ ꓮ ꓟꓶ ꓮꓽ ꓙꓵ ꓢꓴ ꓢꓷꓸˍ ꓥꓳ꓿ ꓕꓲ ꓦꓲ ꓡ ꓞꓳ ꓟ ꓡꓯꓼ ꓒꓯꓹ ꓝꓸ ꓙꓳ ꓐꓯ ꓕꓽ ꓦ ꓐ ꓞꓲ ꓟ ꓬꓲ ꓘꓴꓽ ꓧꓹ ꓡꓯꓽ ꓘꓳ ꓓꓴ ꓟ ꓠꓬꓲꓽ ꓓꓴ ꓟ ꓮ ꓠꓬꓲ ꓑꓷ ꓢꓯꓼ ꓥ꓿ ꓮ ꓠꓬꓲ ꓑꓷ ꓢꓯꓼ ꓥ꓿ ꓪꓴꓸ ꓟ ꓕꓯꓽ ꓢ ꓡꓯꓼ ꓒꓯꓹ ꓟꓽ ꓝꓸ ꓝꓸ ꓙꓳ ꓢꓲꓽ ꓒ ꓟ ꓤ ꓚ ꓡꓰ ꓕꓳ ꓶ ꓟꓽ ꓐꓳ ꓐꓳ ꓡꓰ ꓕꓲ ꓓꓶꓽ ꓠꓬꓹ ꓗ ꓖꓰ ꓡꓯꓼ ꓐꓯ ꓓꓴ ꓟ ꓡꓰ ꓮ ꓠꓬꓲ ꓥ ꓐꓱ ꓫꓵꓽ꓿ ꓪꓴꓸ ꓕꓯ ꓠꓲꓹ ꓟ ꓥꓳ ꓡꓯꓽ ꓘꓳ ꓓꓴ ꓟ ꓟꓽ ꓙꓳ ꓕꓯ ꓟꓽ ꓜꓰꓽ ꓐꓯ ꓢꓯꓼ꓿ ꓪꓴ-ꓢ ꓠꓲ ꓐꓯ ꓠꓴ ꓪꓽ ꓔꓯ ꓪꓴꓸ ꓡꓰ ꓬꓰ ꓐꓯ ꓢꓲ ꓟꓽ ꓚꓰꓼ ꓦ ꓡꓰ꓿ ꓥ ꓪꓴ-ꓢ ꓕꓲ ꓣꓳ ꓠꓬꓹ ꓥ꓾ ꓥ ꓖꓶ ꓥ ꓟꓯꓸ ꓡꓰ ꓟ ꓙꓳˍ ꓟ ꓡꓰ ꓐꓰ ꓠꓴ ꓪꓽ ꓔꓯ ꓗꓷ ꓞꓳ ꓤ ꓕꓱ ꓡꓰ ꓚꓰꓼ ꓦ ꓥ꓿ ꓬꓲ ꓡꓲꓽ ꓙꓳˍ ꓥ꓿ ꓕꓱ ꓡꓱ ꓬꓰˍ ꓥꓳ ꓐꓯ ꓟꓴꓽ ꓗꓪ ꓗꓴꓷꓼ ꓗꓪ ꓪꓰ ꓫꓳ ꓑꓯꓼ ꓗꓪ ꓕꓲ ꓓꓶꓽ ꓙ ꓤ ꓡꓯ ꓐꓱ ꓫꓵꓽ꓿ ꓟꓽ ꓥ ꓥꓳ ꓐꓯ ꓪꓴꓸ ꓗꓪ ꓛꓲ ꓪ ꓟꓽ ꓓ ꓐꓱ ꓫꓵꓽ꓿ ꓳ ꓘꓰ꓿ ꓮ ꓠꓬꓲ ꓗꓪ ꓛꓲ ꓪꓽ ꓦꓲ ꓠꓬꓲ ꓗꓪ ꓙꓬ ꓫꓸ ꓔ ꓢꓲ ꓒꓽ ꓬꓰ-ꓢꓴ ꓫꓵꓽ ꓗꓸ ꓠꓯꓸ ꓗꓪ 70 ꓘꓳꓼ ꓛꓲ 60 ꓘꓳꓼ ꓘꓴꓽ ꓗꓪ ꓮ ꓡꓲ ꓐꓯˍ꓿ ꓟꓳꓸ ꓖꓶ ꓓꓴ ꓕꓳ ꓶ 2 ꓕꓱ 4 ꓝꓲꓸ ꓗꓪ ꓕꓱ ꓡꓱ ꓐꓯˍ꓿ ꓟꓳꓸ ꓖꓶ ꓓꓴ ꓕꓳ ꓶ 2 ꓕꓱ 4 ꓝꓲꓸ ꓕꓱ ꓟ ꓠꓴ ꓪꓽ ꓗꓷ ꓑ ꓙꓽ ꓠꓬꓲꓳ꓿ ꓖꓳ ꓡꓱ ꓥ ꓟꓲ ꓠꓴ ꓠꓬ ꓬꓲ ꓪꓴꓸ ꓕꓯ ꓟ ꓠꓵ ꓠꓲꓹ ꓔꓯ ꓐꓰ ꓧꓹ ꓙꓰꓳ꓿ ꓧꓹ ꓗꓷꓳ ꓐꓰ ꓥꓪ ꓠꓴ ꓪꓽ ꓔꓯ ꓕꓼ ꓓꓴ ꓕꓲ ꓫꓵꓽ ꓙꓳˍ ꓡꓳ ꓙꓳ꓿ ꓬꓲ ꓪꓴꓸ ꓟ ꓠꓵ ꓠꓲꓹ ꓠꓽ ꓪꓴ-ꓢ ꓔꓯ ꓒ ꓪꓴꓸ ꓦ ꓡꓱ ꓡ ꓓꓴ ꓟ ꓔꓯ ꓣꓳ ꓕꓱ ꓡꓱ ꓐꓯ ꓦ ꓢꓲꓽ ꓡꓯ ꓕꓲ ꓑ ꓠꓱꓸ ꓐꓯ ꓖꓶ ꓙꓳˍ ꓥꓳ꓿ ꓠꓬꓲ ꓗꓷ ꓕꓲ ꓘꓶꓽ ꓣꓳ ꓕꓲ ꓦꓲ ꓡ ꓞꓳ ꓧꓪ ꓗꓷ ꓕꓯ ꓮ ꓡꓲ ꓟ ꓥ ꓬꓲ ꓪꓴꓸ ꓕꓲ ꓣꓳ ꓟ ꓡꓳꓹ ꓬꓰˍ ꓟ ꓦꓬꓼ ꓠꓬꓲ ꓗꓪ ꓠꓽ ꓠꓵ ꓠꓲꓹ ꓟ ꓙꓬ ꓬꓰ ꓬꓲ ꓛꓲ ꓛꓲ ꓮꓽ ꓗ ꓬꓰˍ ꓥ ꓡꓱ ꓡꓱ ꓟꓽ ꓔ ꓐꓱ ꓫꓵꓽ꓿ ꓟꓲ ꓠꓯ ꓗꓪ ꓠꓬ ꓢ-ꓓꓯ ꓔꓬ ꓮ ꓟꓶ ꓬꓲ ꓟꓶ ꓕꓲ ꓘꓶꓽ ꓟ ꓥꓳ ꓥ ꓕꓱ ꓬꓲ ꓙꓲ ꓖꓴ ꓛꓲ ꓡꓳ꓿ ꓢ-ꓓꓯ ꓠꓬ ꓮꓽ ꓘꓶꓸ ꓚꓴꓽ ꓬꓰ ꓙꓳˍ꓿ ꓪꓴ-ꓢ ꓔꓯ ꓔꓳꓹ ꓢꓴ ꓥ ꓟ ꓑꓶꓸ ꓓꓴ ꓪꓴ-ꓢ ꓔꓯ ꓠꓲꓹ ꓟ ꓟ ꓟꓽ ꓓ ꓗꓸ ꓜꓯꓼ ꓠ ꓔ ꓓꓴ ꓟ ꓮ ꓡꓲ ꓕꓲ ꓟ ꓟ ꓥ ꓢꓲ ꓐꓴ ꓢꓲ ꓬꓲ ꓢꓪꓽ ꓠꓬꓲˍ ꓙꓳ꓿ ꓕꓱ ꓟ ꓕꓳ ꓶ ꓕꓲ ꓟ ꓐꓳ ꓦ ꓟ ꓗꓪ ꓚꓳ ꓥꓪ ꓖꓳ ꓡꓱ ꓙꓽ ꓟꓶ ꓫꓵ ꓡ꓿ Screwtape Letters ꓐꓯ ꓓꓴ ꓟ ꓟꓸ ꓒ ꓪꓴꓸ ꓕꓲ ꓪꓽ ꓟ ꓬꓲ ꓞꓳ ꓐꓳ ꓒ ꓟ ꓮꓽ ꓘꓶꓸ ꓐꓳ ꓗꓴꓸ ꓫꓵꓽ ꓕꓲ ꓪꓽ ꓥ꓿ ꓮ ꓡꓲ ꓐꓯˍ ꓐꓯ ꓕꓯ ꓠꓲ ꓟꓽ ꓓ ꓟ ꓠꓯꓼ ꓠꓲ ꓪꓴ-ꓢ ꓔꓯ ꓠꓻ ꓝꓲ ꓐꓯ ꓐꓯ ꓪꓴ-ꓢ ꓟꓽ ꓓ ꓠꓲꓹ ꓠꓵ ꓓꓴ ꓟ ꓫꓵꓽ ꓙꓳ꓿ ꓟꓲ ꓠꓯ ꓞꓳ ꓤ ꓟꓽ ꓔꓲ ꓐꓴ ꓙꓳ꓿ ꓮ ꓡꓲ ꓔ ꓠꓲ ꓠꓲꓹ ꓠꓵ ꓙꓳ ꓐꓯ ꓐꓯ ꓕꓽ ꓬꓲ ꓛꓲ ꓛꓬ ꓛꓱꓽ ꓔꓯ ꓛꓳ ꓢꓲ ꓚꓰꓼ ꓥꓳ ꓫꓵꓽ ꓙꓳ꓿ ꓪꓴꓸ ꓐꓯ ꓫꓴꓹ ꓬꓲꓼ ꓡ ꓠꓹ ꓟ ꓐꓱ ꓶ ꓠꓯꓼ ꓠꓲ ꓪꓴ-ꓢ ꓮꓽ ꓘꓶꓸ ꓠꓲꓹ ꓒꓴ ꓠꓬꓹ ꓕꓽ ꓫꓴꓹ ꓬꓲꓼ ꓡ ꓟꓽ ꓠ ꓠꓹ ꓮ ꓠꓬ ꓫꓵꓽ ꓬꓰ ꓗꓹ ꓡꓯ ꓐꓯ ꓐꓯ ꓢꓲ ꓠꓲꓽ ꓜꓽ ꓜꓽ ꓪꓴꓸ ꓞꓳ ꓡꓰ ꓖꓪꓽ ꓙꓱ ꓡꓯꓽ ꓧꓪ ꓙꓳ꓿ ꓪ ꓕꓽ ꓔꓴ ꓗꓪ ꓕꓽ ꓬꓰ ꓐꓯ ꓓꓴ ꓕꓱ꓾ ꓠꓲꓹ ꓦꓯꓸ ꓐꓯ ꓓꓴ ꓕꓱ꓾ ꓠꓬ ꓢꓶꓽ ꓠ ꓐꓯ ꓓꓴ ꓕꓱ꓾ ꓠꓲꓽ ꓐꓬꓱꓽ ꓢꓲ ꓐꓬꓱꓽ ꓐꓯ ꓓꓴ ꓕꓱ꓾ ꓦ ꓚꓳ ꓕꓱ ꓕꓯ ꓠꓴ ꓟ ꓬꓰ ꓥ ꓥ ꓕꓱ ꓟ ꓬꓰ ꓠꓲ ꓥ ꓐꓯ ꓢꓲ ꓠꓲ ꓟꓲꓽ ꓟ ꓐꓯ ꓪꓴ ꓢꓲ ꓠꓲ ꓠꓲꓽ ꓜꓽ ꓜꓽ ꓪꓴ ꓕꓱ ꓪꓴꓸ ꓡꓰ ꓬꓰ ꓥ ꓙꓳ꓿ ꓬꓲ ꓠꓲ ꓢꓲ ꓔꓳ ꓣꓲ ꓐꓳ ꓦꓴ ꓫꓬ ꓡꓯ꓿ ꓪ ꓕꓽ ꓪ ꓟ ꓔꓯ ꓛꓳ ꓠꓬ ꓐꓯ ꓮ ꓠꓯ ꓠꓴ ꓜꓳ ꓥ ꓛꓲ ꓐꓳ ꓕꓲ ꓕꓳ ꓕꓲ ꓪꓴ ꓕꓲ ꓪꓴ ꓗꓴ ꓓꓵꓽ ꓡ ꓢꓲ ꓟꓳꓸ ꓡꓳ ꓫꓬ ꓟꓽ ꓬꓰ ꓟ ꓣꓳ ꓠꓲꓹ ꓟ ꓟ ꓔꓯ ꓥ ꓘꓶꓽ ꓠꓴ ꓟ ꓠꓴ ꓐꓯ ꓘꓶꓽ ꓠꓴ ꓟ ꓖꓶ ꓥ꓿ ꓥꓳ ꓡꓰ ꓔ ꓫꓵ ꓟ ꓠꓴ ꓐꓯ ꓔ ꓫꓵ ꓟ ꓖꓶ꓾ ꓒꓴ ꓟ ꓠꓴ ꓐꓯ ꓒꓴ ꓟ ꓖꓶ꓿ ꓪꓴꓸ ꓡꓰ ꓔꓯ ꓢꓲ ꓠꓲꓹ ꓟ ꓟ ꓖꓰ ꓣꓳ ꓫꓵ ꓦꓯꓸ ꓑꓸ ꓠꓯꓼ ꓠꓲ ꓬꓲ ꓪꓴꓸ ꓟ ꓠꓴ ꓠꓲꓹ ꓠꓽ ꓡꓰ ꓘꓴ ꓖꓰ ꓪ꓿ ꓪꓴꓸ ꓟ ꓟꓶꓽ ꓣꓳ ꓐꓯ ꓕꓯ ꓪꓰ ꓫꓳ ꓑꓯꓽ ꓓꓽ ꓟ ꓗꓪ ꓣꓳ ꓔꓯ ꓘꓳ ꓣꓴ ꓟ ꓬꓲ ꓗꓹ ꓘꓶꓽ ꓟ ꓟꓽ ꓒꓴ ꓖꓳ ꓡ ꓥ ꓢꓷ꓿ ꓥꓳ ꓡꓳꓸ ꓓꓴ ꓙꓳ꓿ ꓕꓲ ꓠꓬꓲ ꓙꓳ ꓕꓽ ꓡ ꓞꓳ ꓠꓬꓲ ꓪꓽ ꓠꓬꓲ ꓙꓳ꓿ ꓬꓰ-ꓢꓴ ꓟꓸ ꓟꓲ ꓟ ꓮ ꓠꓬꓲ ꓪꓽ ꓠꓬꓲ ꓐꓯ ꓠꓬꓲ ꓪꓽ꓿ ꓕꓲ ꓪꓽ ꓟ ꓠꓲ ꓘꓳ ꓬꓯꓼ ꓟꓲ ꓓꓳꓽ ꓙꓳ ꓢꓴ꓿ ꓕꓲ ꓪꓽ ꓟ ꓠꓯꓼ ꓠꓲ ꓘꓳ ꓚꓳ ꓞꓳ ꓫꓸ ꓧꓪ ꓒꓴ ꓥꓳ ꓗꓪ ꓒ-ꓐ-ꓡꓲ-ꓗꓷ ꓐꓯ꓿ ꓪ ꓕꓯ ꓪꓽ ꓘꓴ ꓦꓬꓻ ꓖꓰ ꓕꓽ ꓒꓴ ꓬꓯꓼ ꓟ ꓐꓯ ꓞꓲ ꓟ ꓖꓶ ꓖꓪ ꓠꓯꓸ ꓕꓯ ꓞꓳ ꓠꓲ ꓙꓬ ꓗꓳ ꓠꓯꓹ ꓪꓽ ꓦꓬꓼ ꓠꓬꓲ ꓗꓪ ꓫꓵꓽ ꓖꓪ ꓠꓬ ꓖꓳ ꓫꓵꓽ ꓖꓪ ꓢꓲ ꓮ ꓠꓯ ꓪꓴ-ꓢ ꓥ ꓔꓯ ꓠꓽ ꓠꓴ ꓕꓱ ꓡꓱ ꓶ ꓛꓳ ꓝꓲ ꓢꓲ ꓥ ꓒꓴ ꓫꓵꓻ ꓗꓷ ꓜꓲꓽ ꓖꓴ ꓟꓽ ꓓ ꓟꓲ ꓓꓳꓽ ꓗꓷ ꓕꓱ ꓡꓱ ꓙꓳ ꓑꓮꓲ ꓕꓲ ꓟ ꓬꓰ ꓗꓷ ꓥ ꓔꓯ ꓠꓽ ꓠꓬꓲ ꓟꓶ ꓕꓯ ꓙꓳ ꓙꓳ ꓠꓽ ꓠꓽ ꓕꓱ ꓡꓱ ꓮꓽ ꓘꓶꓸ ꓒꓵꓽ ꓡ ꓟ ꓕꓱ ꓡꓱ ꓫꓵꓽ ꓛꓲ ꓪꓰ ꓕꓱ ꓡꓱ ꓫꓵꓽ ꓢꓯꓼ ꓟꓬ ꓖꓶ ꓡ ꓠꓬ ꓮꓽ ꓘꓶꓸ ꓫꓸ ꓟꓳ ꓟꓽ ꓪꓴ-ꓢ ꓐꓯ ꓗꓹ ꓠꓬ ꓙꓳ꓿ ꓮ ꓕꓯ ꓬꓲ ꓠꓯ ꓪꓴ-ꓢ ꓔꓯ ꓫꓸ ꓟꓳ ꓐꓱ ꓫꓬ ꓠꓯ ꓪꓴꓸ ꓡꓯ ꓟꓲ ꓬꓲ ꓕꓲ ꓒꓳꓹ ꓗꓪ ꓛꓳ ꓐꓱ ꓫꓵꓽ꓾ ꓪꓴ-ꓢ ꓕꓲ ꓒꓳꓹ ꓗꓪ ꓛꓳ ꓟꓽ ꓐꓯ꓿ ꓔ ꓢ ꓕꓲ ꓣꓳ ꓟ ꓠꓲ ꓐꓯ ꓞꓲ ꓫꓬ ꓡ ꓡ ꓮ ꓫꓵ ꓟꓽ ꓙꓳ꓿ ꓬꓲ ꓦꓲ ꓙꓲ ꓙꓲ ꓟꓽ ꓙꓳ ꓠꓲ ꓛꓲ ꓒꓯꓹ ꓤ ꓡꓰ ꓙꓲ ꓙꓲ ꓟꓽ ꓞꓲ ꓞꓲ ꓙꓰ ꓚꓪ ꓡꓰ ꓢꓯꓼ ꓗꓷ꓿ ꓕꓲ ꓘꓶꓻ ꓕꓲ ꓘꓴꓻ ꓙꓳ ꓐꓳ꓿ ꓪꓴ-ꓢꓺꓳ ꓥꓪ ꓝꓴꓲ ꓙꓳ ꓢꓴ ꓕꓲ ꓣꓳ ꓟ ꓔꓯ ꓖꓽ ꓖꓶ ꓠꓯ ꓫꓱꓸ ꓤ ꓠꓯ ꓕꓲ ꓘꓶꓸ ꓕꓲ ꓘꓴꓸ ꓙꓳ꓿ ꓮ ꓕꓽ ꓬꓰ-ꓢꓴ ꓠꓲ ꓮ ꓡꓲ ꓐꓯˍ꓾ ꓕꓲ ꓠꓬꓲ ꓟ ꓟ ꓪꓽ ꓘꓴˍ ꓕꓯ ꓪꓴ-ꓢ ꓟꓶ ꓕꓯ ꓮ ꓡꓲ ꓕꓲ ꓟ ꓟ ꓛꓲꓳ ꓐꓯˍ꓿ ꓥꓪ ꓠꓬ ꓪꓴ-ꓢ ꓟꓶ ꓕꓯ ꓗꓪ ꓠꓬꓲ ꓡꓯꓼ ꓟꓽ ꓛꓵˍ꓾ ꓪꓴ-ꓢ ꓠꓴ ꓬꓰ ꓙ ꓡꓯ ꓐꓯˍ ꓟ ꓠꓲꓹ ꓟ ꓙ ꓣꓳˍ ꓟ ꓠꓲꓹ ꓟ ꓠꓬ ꓮ ꓘꓶꓸ ꓒꓵꓽˍ ꓙꓳ ꓛꓳ ꓒꓯꓹ ꓐꓴ꓿ ꓥꓪ ꓓꓻ ꓥ ꓥꓪ ꓢꓷꓸ ꓥ ꓥ ꓔꓯ ꓟꓽ ꓛꓵ ꓕꓽ ꓐꓯ꓿ ꓪꓴꓸ ꓡꓰ ꓐꓯ ꓐꓯ ꓖꓳ ꓢꓲ ꓕꓲ ꓣꓳ ꓟ ꓕꓲ ꓡꓰ ꓗꓹ ꓬꓲ ꓡ ꓥ ꓛꓳ ꓒꓯꓹ ꓐꓴ꓿ ꓕꓱ ꓟ ꓠꓲ ꓐꓯ ꓫꓴ ꓟ ꓥ ꓪꓴ-ꓢ ꓕꓳ ꓶ ꓐꓯˍ ꓥ꓿ ꓠꓴ ꓪꓽ ꓗꓷ ꓡꓯꓼ ꓫꓴ ꓪꓴ-ꓢ ꓕꓳ ꓶ ꓟ ꓕꓱ ꓡꓱ ꓵ ꓢꓲ ꓠꓲ ꓛꓳꓽ ꓓꓴ ꓬꓰ ꓡꓯ꓿ ꓠꓲꓹ ꓟꓲ ꓣꓳ ꓓꓵꓽ ꓙ ꓠꓬꓲ ꓕꓯ ꓠꓲ ꓕꓲ ꓣꓳ ꓟ ꓥ ꓗꓷ ꓕꓲ ꓣꓳ ꓕꓲ ꓫꓵꓽ ꓠꓽ ꓠꓲ ꓟꓳ ꓕꓱ ꓟꓬ ꓫꓵꓽ ꓗꓪ ꓠꓬ ꓥ ꓖꓳ ꓟ ꓟꓽ ꓬꓰ ꓐꓯ ꓗꓷ ꓕꓱ ꓟ ꓮꓽ ꓔꓲ ꓢꓯꓼ ꓕꓵꓼ ꓓ ꓔꓲ ꓗꓪ ꓢꓯꓼ ꓐꓽ ꓐꓯ ꓐꓯ ꓟ ꓮꓽ ꓔꓲ ꓕꓲ ꓧꓪꓸ ꓛꓲ ꓡ ꓕꓯ ꓠꓽ ꓠꓲ ꓖꓳ ꓕꓲ ꓘꓶꓽ ꓟ ꓪꓴ-ꓢ ꓔꓯ ꓫꓸ ꓟꓳ ꓐꓯ ꓢꓲ ꓠꓲ ꓢꓯꓼ ꓕꓵꓼ ꓬꓰ ꓡꓯ꓿ ꓠꓬꓲ ꓘꓶꓽ ꓕꓲ ꓘꓶꓽ ꓪꓴ-ꓢ ꓔꓯ ꓠꓬ ꓮꓽ ꓓꓽ ꓕꓲ ꓠꓶ ꓠꓻ ꓐꓽ ꓕꓲ ꓗꓪ ꓗꓷ ꓔ ꓡꓯ꓿ ꓠꓬꓲ ꓕꓲ ꓦꓲ ꓢꓴ ꓔꓯ ꓠꓻ ꓐꓽ ꓕꓲ ꓗꓪ ꓗꓷ ꓔ ꓡꓯ꓿ ꓢ ꓣꓳ ꓘꓴ ꓜꓲ ꓞꓳ ꓢꓲ ꓒꓽ ꓠꓯꓸꓼ ꓗꓪ ꓕꓲ ꓦꓲ ꓢꓴ ꓔꓯ ꓕꓲ ꓡꓰ ꓗꓷ ꓔ ꓡꓯ꓿ ꓪꓴ-ꓢ ꓬꓰ ꓔ ꓟ ꓔꓯ ꓠꓬ ꓮꓽ ꓘꓶꓸ ꓒꓵꓽ ꓓꓴ ꓬꓰ ꓡꓯ꓿ ꓟꓽ ꓧꓹ ꓟ ꓗꓪ ꓐꓰ ꓠꓬ ꓘꓰꓹ ꓖꓰ ꓙꓳ꓿ ꓮ ꓪꓴꓸ ꓟ ꓕꓲ ꓗꓷ ꓢꓲ ꓕꓲ ꓡꓰ ꓕꓲ ꓢ ꓬꓲꓼ ꓖꓴ ꓕꓽ ꓧꓪ ꓙꓳ꓿ ꓠꓴ ꓔꓯ ꓛꓲ ꓒꓯꓹ ꓠꓬꓲ ꓐꓽ ꓖꓶ ꓦ ꓡꓯ꓿ ꓛꓲ ꓒꓯꓹ ꓔꓷꓹ ꓬꓰ ꓟꓽ꓿ ꓠꓴ ꓔꓯ ꓠꓬ ꓢꓶꓽ ꓟꓲ ꓠ ꓠꓹ ꓫꓬ ꓦ ꓡꓯ꓿ ꓟꓳꓻ ꓠꓹ ꓟꓽ ꓔ ꓟ ꓠꓬ ꓠꓬ ꓢꓶꓽ ꓟꓲ ꓩꓴ ꓮꓽ ꓐꓱ ꓫꓵ꓿ ꓥꓳ ꓡꓰ ꓢ ꓬꓲꓼ ꓓꓴ ꓟ ꓦꓯꓸ ꓠꓽ ꓪꓴꓸ ꓫꓵꓽ ꓔꓯ ꓧꓪ ꓐꓯ ꓢꓲ ꓕꓽ ꓬꓰ ꓐꓽ ꓟꓽ ꓢꓷꓸ ꓗꓪ ꓛꓬꓻ ꓟ ꓔꓯ ꓪꓴ-ꓢ ꓬꓰ ꓖꓶ ꓡ ꓥ꓿ ꓢꓷꓸ ꓔ ꓗꓷ ꓢꓷꓸ ꓔ ꓟ ꓔꓯ ꓠꓲ ꓠꓲ ꓢ ꓬꓲꓼ ꓖꓴ ꓟꓽ ꓙꓳ ꓡ꓿ ꓮ ꓟꓶ ꓜꓲ ꓦꓬꓼ ꓠꓬꓲ ꓗꓪ ꓮꓽ ꓟꓯꓹ ꓫꓵꓽ ꓘꓶꓻ ꓡꓶꓽ ꓠꓬ ꓥ꓿ ꓞꓳ ꓕꓲ ꓦꓲ ꓔꓶ ꓞꓹ ꓟ ꓗꓪ ꓚꓳ ꓗꓴꓷꓼ ꓒꓬꓱꓼ ꓡ ꓥ꓿ ꓞꓳ ꓕꓲ ꓦꓲ ꓠꓬ ꓗꓴꓷꓼ ꓐꓱ ꓶ ꓦꓲ ꓗꓴ ꓥ ꓛꓲ ꓓꓽ ꓟ ꓥ ꓐꓯ ꓙꓳ꓿ ꓙꓽ ꓟꓶ ꓠꓬꓲ ꓢꓲ ꓕꓲ ꓦꓲ ꓡ ꓞꓳ ꓟꓽ ꓙꓳ ꓚꓰꓼ ꓐꓯ ꓗꓴꓷꓼ ꓕꓲ ꓟ ꓟ ꓕꓶꓻ ꓡꓰ ꓙꓳ ꓠꓯꓸ ꓟꓽ ꓠꓸ꓿ ꓣꓳ ꓞꓳ ꓘꓹ ꓘꓴꓽ ꓗꓷ ꓠꓲ ꓮꓽ ꓙꓵ ꓢꓴ ꓟꓽ ꓥ ꓐꓯ ꓗꓷ ꓠꓲ ꓪꓴꓸ ꓡꓰ ꓕꓶꓻ ꓕꓶꓻ ꓠꓬꓹ ꓔ ꓢꓲ ꓠꓲ ꓞꓳ ꓘꓹ ꓒꓬꓱꓼ ꓡ ꓥ꓿ ꓪꓴꓸ ꓟ ꓡꓯꓼ ꓫꓵ ꓐꓬ ꓬꓰ ꓖꓴ ꓠꓴ ꓠꓲꓹ ꓟ ꓟ ꓗꓪ ꓖꓰ ꓠꓴ ꓟꓲꓽ ꓟ ꓔꓴ ꓗꓪ ꓕꓶꓻ ꓕꓶꓻ ꓟꓽ ꓬꓰ ꓔꓴ ꓗꓪ ꓦ ꓡꓱ ꓐꓳ ꓠꓲꓹ ꓟ ꓙꓬ ꓬꓰ ꓐꓯ ꓕꓯ ꓠꓲ ꓪꓴꓸ ꓗꓪ ꓚꓳ ꓡꓰ ꓢꓳ-ꓢ-ꓬ-ꓕꓲ ꓐꓯ ꓓꓴ ꓟ ꓟꓳ ꓜꓳꓽ ꓓꓴ ꓗꓪ ꓐꓬ ꓡꓰ ꓪꓴꓸ ꓔꓴ ꓥ ꓙꓳ꓿ ꓪꓴꓸ ꓡꓰ ꓠꓬꓲ ꓪꓴ-ꓢ ꓐꓯ ꓔꓬ ꓥꓪ ꓔꓯ ꓓꓴꓽ ꓙꓽ ꓔ ꓡꓯ꓿ ꓥꓪ ꓕꓲ ꓣꓳ ꓟ ꓔꓯ ꓡꓰ ꓪꓴꓸ ꓓꓵ ꓕꓱ ꓡꓯ꓿ ꓕꓱ ꓡꓱ ꓬꓰ ꓥꓳ ꓐꓯ ꓠꓴ ꓪꓽ ꓔꓯ ꓶꓼ ꓤ ꓫꓱꓸ ꓤ ꓮꓽ ꓟꓬꓹ ꓖꓶ ꓓꓴ ꓥ꓿ ꓟꓲ ꓠꓯ ꓗꓪ ꓔꓬ ꓕꓯ ꓥ ꓟꓲ ꓡꓯꓼ ꓫꓴ ꓖꓳ ꓡꓱ ꓟꓶˍ ꓥꓳ ꓥ꓿ ꓔꓬ ꓢ ꓟ ꓦꓲ ꓙꓲ ꓪꓴ-ꓢ ꓖꓶ ꓙ ꓟꓳˍ ꓟꓴꓽ ꓗꓪ ꓗꓪ ꓥ ꓟꓲ ꓣꓳ ꓗꓳ ꓓꓵꓽ ꓕꓱ ꓟ ꓡꓳꓹ ꓬꓲ ꓕꓯ ꓠꓽ ꓠꓲ ꓙꓲ ꓫꓸ ꓟꓽ ꓛꓲ ꓪꓴ-ꓢ ꓠꓲ ꓡꓳꓸ ꓙ ꓥ꓿ ꓠꓴ ꓮ ꓡꓲ ꓟ ꓥ꓿ I am the child of God. ꓥꓪ ꓠꓽ ꓪꓴ-ꓢ ꓤ ꓥ꓿ ꓳ ꓡꓱ ꓖꓶ ꓠꓲ ꓔ ꓠꓴ ꓬꓲ ꓤ ꓟ ꓡꓰ ꓕꓽ ꓐꓯ꓿ ꓮ ꓔꓳ ꓢꓲꓽ ꓢꓲ ꓟ ꓔꓯ ꓕꓲ ꓫꓵꓸ ꓙ ꓣꓳ ꓙꓳ ꓕꓲ ꓘꓴꓸ ꓔꓬ ꓠꓯ ꓣꓳ ꓒ ꓕꓲ ꓪ ꓫꓵꓸ ꓙ ꓬꓲ ꓢꓲ ꓠꓲ ꓖꓳ ꓢꓯꓸ ꓟꓯꓼ ꓟ ꓠꓲ ꓕꓱ ꓡꓱ ꓗꓹ ꓦ꓿ ꓠꓴ ꓮ ꓔꓳ ꓢꓲꓽ ꓢꓲ ꓟ ꓔꓯ ꓙ ꓣꓳ ꓡꓯ ꓮ ꓔ ꓠꓲ ꓟꓽ ꓠ ꓡꓯ꓿ ꓥ ꓮꓽ ꓐ ꓡꓰ ꓟ ꓥ ꓡꓰ ꓟ ꓠꓴ ꓢꓷꓸ ꓔ ꓡꓯ ꓙꓳ꓿ ꓟꓯꓼ ꓧꓪ ꓒ ꓟ ꓙꓳ ꓙꓳ ꓙꓲ-ꓠꓴ ꓒ ꓟ ꓐꓯ ꓢꓲ ꓠꓲ ꓮ ꓡꓲ ꓐꓯ ꓟꓽ ꓠ ꓢꓴ ꓡꓰ ꓖꓰ ꓝꓲ ꓠꓯ꓿ ꓖꓳ ꓡꓱ ꓟꓲ ꓪꓴ-ꓢ ꓟꓽ ꓕꓯ ꓗꓪ ꓠꓲ ꓠꓲ ꓣꓳ ꓖꓶ ꓠꓲ ꓮꓽ ꓔꓳ ꓔꓳ ꓢꓸ ꓬꓲꓼ ꓐꓴ ꓧꓪ ꓟꓽ ꓠ꓿ ꓥ ꓠꓽ ꓕꓲ ꓫꓵꓽ ꓥ ꓖꓳ ꓫꓵꓽ ꓥ ꓐꓯ ꓟꓲ ꓠꓴ ꓬꓰ ꓗꓷ ꓟ ꓟꓲꓽ ꓬꓰ ꓠꓴ ꓚꓲ ꓚꓲ ꓛꓬ ꓔꓲ ꓬꓲ ꓟꓶ ꓠꓽ ꓠꓲ ꓕꓱ ꓡꓱ ꓢꓯꓸ ꓕꓳ ꓠ ꓗꓹ ꓡ ꓥ ꓛꓳ ꓒꓯꓹ ꓐꓴ꓿ ꓮ ꓟꓶ ꓦꓬꓼ ꓙꓳ ꓢꓲ ꓕꓯ ꓡꓰ ꓠꓬꓲ ꓙꓳ ꓢꓲ ꓕꓯ ꓡꓰ ꓐꓯ ꓫꓵ ꓕꓱ ꓡꓱ ꓢꓯꓼ ꓕꓵꓼ ꓡꓯ ꓬꓲꓼ ꓤ ꓠꓬꓲ ꓤ ꓐꓴ꓿ ꓟꓴꓽ ꓗꓪ ꓗꓴꓷꓼ ꓗꓪ ꓙꓲˍ ꓟ ꓟꓴ ꓕꓲ ꓛꓳꓺꓼ ꓐꓰ ꓟꓴꓽ ꓗꓪ ꓗꓪ ꓖꓰ ꓡꓯ ꓐꓯˍ ꓟ ꓟꓴꓽ ꓖꓳ ꓟ ꓔꓯ ꓓꓵꓽ ꓙꓽ ꓢꓲ ꓠꓬꓲ ꓟꓸ ꓟꓲ ꓠꓬ ꓕꓲ ꓗꓪ ꓠꓽ ꓔ ꓢꓲ ꓥꓳ꓿